ꓥ ꓧꓪ ꓧꓪ꓿ I want to bring first greetings from Mae Sot. We've been there about 6 months, and right now we're working with families, and the subject that we've been talking about lately is the subject of marriage and relationships. And so today I want to share something about Christ's work in us and our restoring relationship. ꓗꓳ ꓡ ꓟ ꓦ ꓐ ꓛꓳꓼ ꓟ ꓠꓬ ꓥꓪ ꓠꓴꓽ ꓔꓲ ꓬꓰ-ꓢꓴ ꓟꓯꓸ ꓢꓳ ꓗꓪ ꓔꓬ ꓢꓲ ꓟꓸ ꓒ ꓡꓳꓸ ꓠꓴꓽ ꓢꓲ ꓪꓴꓻ ꓐꓰ ꓔꓽ ꓧꓳꓽ ꓟꓲꓽ ꓬꓰˍ ꓟ ꓞꓳ ꓦꓲ ꓔ ꓔꓲ ꓟꓲꓽ ꓬꓰˍ ꓟ ꓦꓲ ꓕꓴꓽ ꓗꓪ ꓔꓲꓸˍ ꓟ ꓐꓰ ꓧꓳꓹ ꓡꓯꓽ ꓘꓳˍ ꓟ ꓟꓲꓽ ꓕꓱ ꓟ ꓔꓯ ꓢꓲ ꓗꓪ ꓟꓲꓽ ꓠꓬ ꓘꓶꓸ ꓪꓽ ꓖꓶ ꓣꓱꓽ ꓬꓯꓼ ꓟ ꓑꓶꓸ ꓓꓴ ꓠꓲ ꓳꓸ ꓟ ꓔꓯ ꓟꓳꓸ ꓟꓲꓽ ꓠꓬꓲ ꓕꓱ ꓡꓰ ꓟꓸ ꓪˍ ꓟ ꓕꓲ ꓡꓳꓸ ꓓꓳ ꓡ ꓥ꓿ ꓮꓽ ꓙꓵ ꓢꓴ ꓔꓯ ꓥ ꓟꓲ ꓟꓯꓸ ꓢꓳ ꓢꓴ ꓠꓲ ꓒꓵꓽ ꓗ ꓬꓲ ꓩꓴ ꓡ ꓟ ꓟꓲ ꓠꓴ ꓪꓽ ꓔꓯ ꓧꓪꓸ ꓧꓪ ꓕꓲ ꓡꓰ ꓐꓯ ꓩꓴ ꓡ ꓥꓳ꓿ The title of the message is What Jesus Came to Give to Us, What Do We Have to Give to Him? ꓠꓬꓲ ꓟꓲ ꓟꓸ ꓟꓲ ꓕꓲ ꓟꓳꓼ ꓠꓬ ꓬꓰ-ꓢꓴ ꓣꓳ ꓔꓯ ꓖꓶ ꓡ ꓟ ꓮꓸ ꓫꓵ ꓥ ꓢꓲ ꓖꓳ ꓟ ꓚꓬꓹ ꓢꓲ ꓠꓬꓲ ꓘꓶꓽ ꓕꓲ ꓘꓶꓽ ꓠꓬ ꓣꓳ ꓡꓰ ꓝꓮꓲ ꓕꓲ ꓪꓽ ꓬꓲ ꓔꓯ ꓮꓸ ꓫꓵ ꓖꓶ ꓓꓴ ꓙꓳˍ ꓡ ꓐꓯˍ ꓟ ꓕꓱ ꓕꓲ ꓘꓶꓽ ꓠ ꓠꓬꓲ ꓓꓴ ꓥꓳ꓿ In Matthew chapter 1, verse 18, chapter 1, verse 21, ꓟ-ꓕꓲ-ꓕꓳ 1 ꓕꓱ 21 ꓝꓲꓸ ꓗꓪ we see the angel came to Joseph and said, "Do not worry. Your wife is to bear a son, and you shall call his name Jesus, for he will save his people from their sins." ꓟꓴꓽ ꓗꓪ ꓝꓲ ꓓꓴ ꓡꓰ ꓟ-ꓡꓲ ꓔꓯˍ ꓟꓲ ꓬꓳ-ꓢꓷ ꓔꓯˍ ꓟꓲ ꓤ ꓕꓲ ꓣꓳ ꓦꓵꓻ ꓡ ꓥꓳ ꓐꓯ ꓖꓶ ꓡ ꓕꓯ ꓬꓳ-ꓢꓷ ꓔꓯ ꓐꓯ ꓖꓶ ꓟ ꓠꓬ ꓠꓴ ꓕꓽ ꓙꓽ ꓫꓸ ꓓꓵꓽ ꓙ ꓪꓴꓽ ꓧꓶ ꓚꓱꓹ ꓟꓽ ꓥ꓿ ꓠꓴ ꓤ ꓦꓵꓻ ꓡ ꓟ ꓕꓱ ꓕꓲ ꓣꓳ ꓠꓬ ꓟꓲ ꓠꓯ ꓞꓳ ꓤ ꓐꓴ ꓔꓯ ꓝꓮꓲ ꓬꓲ-ꓢꓷ-ꓡꓰ ꓑ ꓫꓬꓼ ꓐꓴ ꓔꓯ ꓝꓴꓲ ꓗꓪ ꓐꓰ ꓚꓬꓴ ꓠꓹ ꓟ ꓡꓻ ꓟ ꓥꓳ꓿ ꓠꓴ ꓕꓽ ꓓꓵꓽ ꓙ ꓪꓴꓽ ꓧꓶ ꓕꓽ ꓓꓵꓽ ꓙ ꓟꓬꓽ ꓐꓰ ꓕꓱ ꓡꓱ ꓬꓲ ꓔꓯ ꓠꓲꓹ ꓟ ꓗꓴꓸ ꓖꓶˍ ꓟ ꓐꓯ ꓘꓶ ꓥꓳ꓿ So as we take a look at Jesus and why he has come, he has come with a very specific purpose to forgive us and to restore our relationship with our Heavenly Father. ꓬꓰ-ꓢꓴ ꓡꓻ ꓟ ꓬꓲ ꓔꓶ ꓙꓱꓼ ꓠꓬ ꓬꓲ ꓓꓽ ꓟ ꓬꓲ ꓧꓶꓹ ꓚ ꓕꓲ ꓘꓶꓽ ꓗꓪ ꓐꓯ ꓐ ꓡ ꓟ ꓠꓬ ꓝꓴꓲ ꓠꓯꓸꓼ ꓗꓪ ꓕꓲ ꓓꓵꓽ ꓡꓰ ꓟ ꓟꓲ ꓠꓯ ꓡ ꓞꓳ ꓔꓯ ꓚꓬꓴ ꓢꓲ ꓠꓬꓲ ꓚꓰꓼ ꓢꓴ ꓐꓹ ꓐ ꓪꓴ-ꓢ ꓐꓰ ꓕꓱ ꓡꓰ ꓧꓳꓹ ꓡꓯꓽ ꓘꓳ ꓡꓰ ꓐ ꓡ ꓠꓹ ꓟ ꓬꓲ ꓚꓱꓹ ꓫꓬꓹ ꓜꓶꓻ ꓓꓴ ꓡꓳ ꓫꓵꓽ ꓥ ꓪ꓿ So at this time, we are receiving Jesus Christ. And so what might Jesus Christ want of us? ꓗꓴ ꓡꓱ ꓠꓬꓲ ꓣꓳꓽ ꓠꓬ ꓬꓰ-ꓢꓴ ꓔꓯ ꓘꓳ ꓣꓴ ꓟꓶˍ ꓟ ꓕꓲ ꓙꓵꓹ ꓥ ꓪ꓿ ꓮꓽ ꓠꓱ ꓕꓯ ꓟꓲ ꓖꓳ ꓡꓱ ꓥꓳ꓿ ꓬꓰ-ꓢꓴ ꓠꓬ ꓟꓲ ꓠꓯ ꓗꓪ ꓡꓻ ꓕꓯ ꓬꓲ ꓔꓯ ꓘꓳ ꓣꓴˍ ꓟ ꓦꓬꓼ ꓠꓬꓲ ꓥ ꓪ꓿ ꓠꓬꓲꓸ ꓠꓬꓲ ꓣꓳꓽ ꓥ ꓟꓲ ꓬꓲ ꓔꓯ ꓘꓳ ꓣꓴ ꓗꓷ ꓓꓴ ꓟ ꓥ ꓪ꓿ ꓖꓳ ꓡꓱ ꓥ ꓟꓲ ꓘꓳ ꓣꓴ ꓗꓷ ꓠꓲ ꓣꓳꓽ ꓗꓪ ꓐꓰ ꓕꓲ ꓧꓪꓹ ꓬꓲ ꓔꓯ ꓡꓽ ꓖꓳ ꓓꓴ ꓡꓲꓸ ꓖꓳ ꓓꓴ ꓮꓸ ꓫꓵ ꓙꓳˍ꓾ ꓬꓲ ꓔꓯ ꓔꓲ ꓪꓳꓼ ꓓꓴ ꓮꓸ ꓫꓵ ꓙꓳˍ꓿ I want us to move to Matthew chapter 5, 23 to 24. ꓝꓮꓲ ꓡꓯꓼ ꓫꓵ ꓝꓸ ꓢꓲ ꓠꓲ ꓟꓸ ꓟꓲ ꓝꓲꓸ ꓗꓪ ꓟ-ꓕꓲ-ꓔꓳ 5 ꓕꓱ 23 ꓝꓲ 24 ꓝꓲ ꓗꓪ ꓕꓲ ꓝꓲ ꓡꓳꓸ ꓠꓬꓲ ꓠꓲꓹ ꓫꓵˍ ꓥ꓿ ꓕꓱ ꓡꓱ ꓐꓯ ꓖꓳ ꓡꓱ ꓠꓬꓲ ꓔꓲ ꓖꓴ ꓗꓪ ꓠꓴ ꓔꓲ ꓓꓴ ꓔꓲ ꓐꓰ ꓬꓰ ꓔꓬ ꓕꓯ ꓠꓴ ꓬꓲꓼ ꓠꓴ ꓠꓬꓲ ꓕꓲ ꓣꓳ ꓔꓯ ꓠꓴ ꓠꓲꓹ ꓟ ꓫꓸ ꓖꓴ ꓙꓳˍ ꓟ ꓔꓯ ꓓꓵꓽ ꓙ ꓛꓲ ꓡ ꓠꓬ ꓠꓴ ꓔꓲ ꓓꓴ ꓠꓬ ꓔꓲ ꓖꓴ ꓗꓪ ꓗꓷ ꓔ ꓬꓰ ꓢꓲ ꓬꓲ ꓔꓯ ꓧꓶꓸ ꓕꓯ ꓙꓰ ꓢꓲ ꓠꓬꓲ ꓬꓲ ꓐꓰ ꓧꓳꓹ ꓡꓯꓽ ꓘꓳ ꓬꓰ ꓖꓳ ꓗꓸ ꓠꓯꓸ ꓢꓲ ꓡꓰ ꓔꓲ ꓓꓴ ꓔꓲ ꓛꓲˍ ꓡꓳ ꓐꓯˍ꓿ Isn't it interesting? More important than the gift we might want to present to Christ, Christ is saying, pay attention to the relationships that you have. Restore the relationships that may be broken. ꓣꓳ ꓕꓱ ꓟ ꓔꓯ ꓡꓳꓸ ꓠꓬꓲ ꓕꓯ ꓞꓳ ꓤ ꓓꓵꓽ ꓙ ꓚꓱꓹ ꓟꓽ ꓫꓱꓸ ꓡꓯꓽ ꓘꓳ ꓟ ꓖꓶ ꓙꓳ ꓡꓰ ꓥ ꓟꓲ ꓕꓲ ꓠꓬ ꓔꓲ ꓠ ꓔ ꓓꓴ ꓟ ꓔꓲ ꓫꓵꓽ ꓟ ꓥ ꓪ꓿ ꓠꓬꓲ ꓟ ꓕꓲ ꓟ ꓟ ꓠꓲ ꓔꓲ ꓢꓴ ꓟ ꓬꓲ ꓠꓲꓹ ꓟ ꓟ ꓥ ꓪ꓿ ꓟꓸ ꓟꓲ ꓞꓲ ꓕꓱ ꓟ ꓔꓯ ꓡꓳꓸ ꓓꓳ ꓡ ꓕꓯ ꓠꓴ ꓔꓲ ꓓꓴ ꓟ ꓬꓲ ꓔꓲ ꓫꓵꓽ ꓟ ꓠꓽ ꓮꓸ ꓫꓵ ꓥ ꓓꓴ ꓟ ꓠꓽ ꓠꓲ ꓛꓬ ꓦ ꓢꓲ ꓠꓴ ꓬꓲꓼ ꓠꓴ ꓠꓬꓲ ꓔꓯ ꓟꓽ ꓧꓳꓹ ꓡꓯꓽ ꓘꓳ ꓟ ꓙꓳ ꓐꓯ ꓠꓬ ꓖꓳ ꓟ ꓧꓶꓸ ꓕꓯ ꓫꓬꓹ ꓑꓱ ꓐꓯ ꓫꓵ꓿ ꓙ ꓡꓯꓽ ꓘꓳ ꓚꓱꓹ ꓫꓬꓹ ꓑꓱ ꓟ ꓠꓬ ꓔꓲ ꓓꓴ ꓔꓲ ꓫꓵꓽ ꓖꓳ ꓟ ꓢꓲ ꓟꓽ ꓞꓲ ꓣꓳ ꓚꓬ ꓥ ꓮꓽ ꓬꓯꓼ ꓙꓰ ꓔ ꓥ ꓐꓯ ꓕꓯ ꓕꓱ ꓟ ꓠꓬ ꓞꓳ ꓤ ꓓꓵꓽ ꓙ ꓚꓱꓹ ꓐꓰ ꓮ ꓡ ꓕꓱ ꓡꓰ ꓕꓲ ꓟ ꓕꓲ ꓚꓱꓹ ꓖꓰ ꓬꓰ ꓥ ꓟꓶ ꓟ ꓦꓬꓼ ꓠꓬꓲ ꓔꓯ ꓔꓱꓹ ꓠꓬꓲ ꓕꓯ You know, we often want to seek to please God. And God here is saying, look, leave your gift there. That isn't so important. What's more important is your relationship with one another. ꓣꓳ ꓓꓵꓽ ꓙꓽ ꓕꓯ ꓥꓪ ꓠꓬ ꓪꓴ-ꓢ ꓐꓱ ꓶ ꓕꓲ ꓫꓵꓽ ꓮꓽ ꓘꓶꓸ ꓒꓵꓽˍ ꓟ ꓙꓵꓽˍ ꓟ ꓟꓲꓽ ꓕꓲ ꓟ ꓬꓰ ꓠꓲꓹ ꓫꓵˍ ꓥ ꓐꓯ ꓢꓲ ꓠꓴ ꓔꓲ ꓓꓴ ꓕꓲ ꓟ ꓔꓲ ꓡꓳ꓿ ꓣꓳ ꓠꓬ ꓮꓽ ꓘꓶꓸ ꓙꓵꓽˍ ꓟ ꓬꓰ ꓓꓵꓽ ꓙꓽ ꓪꓴꓸ ꓡꓰˍ ꓟꓲ ꓖꓳ ꓣꓳ ꓟ ꓔꓯ ꓠꓲꓹ ꓟ ꓟꓽ ꓢ ꓖꓳ ꓟ ꓔꓯ ꓠꓲꓹ ꓟ ꓗꓷ ꓔꓬ ꓓꓴ ꓟ ꓠꓽ ꓠꓲ ꓟꓽ ꓥ ꓪ ꓡꓰ ꓛꓬ ꓢꓲ ꓠꓲ ꓪꓴ-ꓢ ꓔꓯ ꓟꓳꓸ ꓠꓽ ꓣꓳ ꓮꓽ ꓘꓶꓸ ꓙꓵꓽˍ ꓟ ꓬꓰ ꓠꓲꓹ ꓫꓵˍ ꓣꓳ ꓕꓲ ꓒꓳꓹ ꓗꓪ ꓖꓳ ꓡꓱ ꓓꓵꓽ ꓙꓽ ꓐ ꓡ꓿ ꓖꓳ ꓡꓱ ꓟꓲ ꓪꓴ-ꓢ ꓕꓲ ꓒꓳꓹ ꓗꓪ ꓐꓯˍ ꓟ ꓠꓽ ꓠꓲ ꓠꓴ ꓔꓲ ꓫꓵꓽ ꓟ ꓕꓲ ꓑꓹ ꓛꓬ ꓢꓲꓽ ꓥꓪ ꓔ ꓔꓲ ꓠꓴ ꓕꓱ ꓡꓱ ꓙꓵꓽˍ ꓟ ꓟꓲꓽ ꓬꓰˍ ꓟ ꓖꓶ ꓟꓽ ꓒꓵꓽ ꓠꓬ ꓟꓽ ꓥ꓿ ꓖꓳ ꓡꓱ ꓥ ꓟꓲ ꓠꓴ ꓬꓲꓼ ꓠꓴ ꓠꓬꓲ ꓔ ꓔꓲ ꓟꓽ ꓧꓳꓹ ꓡꓯꓽ ꓘꓳ ꓟ ꓕꓱ ꓟ ꓢ ꓘꓶꓸ ꓬꓯꓼ ꓙꓰ ꓔ ꓥ ꓕꓱ ꓟ ꓠꓴ ꓐꓱ ꓘꓶꓻ ꓡꓶꓽ ꓓꓴ ꓗꓷ ꓡ ꓥ꓿ ꓳ' ꓟ ꓧꓶꓸ ꓕꓯ ꓫꓬꓹ ꓑꓱ ꓢꓲꓽ ꓐꓰ ꓣꓳ ꓔꓯ ꓟꓸ ꓔ ꓟ ꓐꓯ ꓘꓶ ꓕꓱ ꓡꓱ ꓡꓳꓸ ꓓꓳ ꓡ ꓥ꓿ You see this happening where Jesus says, "I have come to seek and to save that which is lost." ꓧꓶꓸ ꓕꓯ ꓕꓽ ꓡꓴꓽ ꓗꓸ ꓕꓳ ꓗꓪ ꓥ ꓟꓲ ꓠꓱꓸ ꓐꓯꓼ ꓗꓪ ꓥ ꓟꓲ ꓐꓯ ꓟ ꓠꓬ ꓥꓪ ꓠꓬ ꓒꓲꓼ ꓬꓰˍ ꓟ ꓔꓯ ꓧꓪ ꓐꓰ ꓡꓻˍ ꓟ ꓥ ꓐꓰ ꓬꓰ-ꓢꓴ ꓡꓰ ꓐꓯˍ ꓟ ꓠꓬꓲ ꓢ ꓗ ꓙꓳˍ ꓥ꓿ You know, we see where the Pharisees get very mad at Jesus because he's with these sinners. And Jesus says, he gives a story about the 99, the 100 sheep, and there's one that's missing. And now he's going to go and get that one. ꓢꓲ ꓒꓽ ꓬꓰ-ꓢꓴ ꓡꓰ ꓞꓳ ꓤ ꓔꓯ ꓟꓸ ꓖꓶ ꓟ ꓦꓬꓼ ꓠꓬꓲ ꓗꓪ ꓒ-ꓡꓲ-ꓢꓲ ꓐꓴ ꓐꓰ ꓙꓵꓽ ꓗ ꓟꓸ ꓒ ꓐꓴ ꓟꓬꓹ ꓣꓳ ꓠꓬ ꓮ ꓕꓯ ꓕꓯ ꓓꓰ ꓖꓴ ꓧꓪ ꓟ ꓠꓬ ꓠꓴ ꓠꓬ ꓝꓴꓲ ꓙꓳ ꓢꓴ ꓔ ꓔꓲ ꓛꓳꓽ ꓒꓯꓹ ꓬꓰ ꓥ꓾ ꓝꓴꓲ ꓙꓳ ꓢꓴ ꓔ ꓔꓲ ꓜꓻ ꓜꓽ ꓥ꓾ ꓬꓲ ꓪꓽ ꓔꓯ ꓠꓴ ꓕꓱ ꓡꓱ ꓕꓲ ꓠꓬꓽ ꓜꓽ ꓥ ꓐꓰ ꓬꓲ ꓔꓯ ꓮ ꓘꓶꓸ ꓓꓰ ꓖꓴ ꓧꓪ ꓕꓯ ꓬꓰ-ꓢꓴ ꓠꓲ ꓐꓯ ꓓꓴ ꓟ ꓠꓽ ꓠꓲ ꓮ ꓣꓳ ꓗꓴꓸ ꓞꓲ ꓗꓴꓸ ꓟ ꓔꓯ ꓐꓬꓱꓽ ꓟꓸ ꓟꓲ ꓟ ꓔꓯ ꓢꓲ ꓠꓲ ꓗꓴꓸ ꓞꓲ ꓗꓴꓸ ꓟ ꓟ ꓠꓬ ꓠꓴ ꓪꓽ ꓥꓳ꓿ ꓥꓪ ꓡꓻ ꓓꓴ ꓟ ꓠꓬ ꓗꓪ ꓒꓲꓼ ꓬꓰ ꓓꓴ ꓟ ꓔꓯ ꓧꓪ ꓠꓲ ꓡꓽꓳ ꓫꓵꓽ ꓥ ꓐꓯˍ ꓟ ꓒꓲꓼ ꓬꓰ ꓕꓲ ꓟ ꓟ ꓔꓯ ꓧꓪ ꓟꓶ ꓠꓹ ꓟ ꓐꓱ ꓬꓲ ꓠꓬ ꓠꓲꓹ ꓟ ꓘꓶꓸ ꓫꓸ ꓠꓬꓹ ꓐꓷ ꓟꓽ ꓧꓪ ꓟꓶ ꓕ ꓑꓳꓸ ꓧꓪ ꓠꓹ ꓟ ꓣꓳ ꓔꓯ ꓒꓲꓼ ꓬꓰ ꓟ ꓡ ꓞꓳ ꓔꓯ ꓧꓪ ꓟꓶ ꓠꓹ ꓟ ꓬꓲ ꓠꓬ ꓠꓲꓹ ꓟ ꓙꓳˍ ꓥ꓿ You know, it's interesting. More important than the one that is righteous with God is the one that isn't righteous with God, that he wants to restore. And that is what he's calling us to at this season. ꓗꓴꓸ ꓞꓲ ꓗꓴꓸ ꓣꓳ ꓟ ꓠꓬ ꓮꓽ ꓙꓵ ꓧꓪꓸ ꓧꓪ ꓓꓻ ꓓ ꓐꓱ ꓘꓴꓽ ꓗꓪ ꓕꓶꓻ ꓕꓶꓻ ꓠꓬꓹ ꓥꓳ꓿ ꓳ ꓡꓱ ꓖꓶ ꓬꓰ-ꓢꓴ ꓡ ꓓꓴ ꓟ ꓪꓴꓸ ꓟ ꓔꓯ ꓠꓽ ꓠꓲ ꓙꓽ ꓫꓸ ꓟꓽ ꓛꓵ ꓪꓴꓸ ꓟ ꓠꓽ ꓠꓲ ꓕꓶꓻ ꓬꓰ ꓪ꓿ ꓖꓳ ꓡꓱ ꓟꓲ ꓟꓽ ꓕꓶꓻ ꓬꓰ ꓢꓲ ꓓꓴ ꓟ ꓖꓪ ꓬꓲ ꓐꓽ ꓗꓪ ꓠꓬꓹ ꓓꓴ ꓟ ꓙꓽ ꓫꓸ ꓖꓴ ꓗꓪ ꓦꓬꓼ ꓠꓬꓲ ꓗꓳꓸ ꓔꓬ ꓟ ꓔꓯ ꓚꓬꓴ ꓠꓹ ꓟ ꓐꓰ ꓧꓪ ꓠꓹ ꓟ ꓡ ꓟ ꓡꓰ ꓐꓰ ꓠꓬꓲꓸ ꓠꓬꓲ ꓣꓳ ꓔꓯ ꓥ ꓟꓲ ꓪꓴꓸ ꓡꓰ ꓫꓵꓽ ꓠꓲꓹ ꓟ ꓙꓳ ꓝꓲ ꓠꓹ ꓟ ꓐꓱ ꓟꓸ ꓠꓬꓲ ꓥ꓿ In Matthew 6, chapter 6, verse 14 and 15. ꓟ-ꓕꓲ-ꓕꓳ 6 ꓕꓱ 14 ꓝꓲꓸ ꓐꓰ 15 ꓝꓲꓸ ꓗꓪ ꓥ ꓟꓲ ꓕꓱ ꓡꓱ ꓐꓯˍ꓾ ꓢꓴ ꓡꓰ ꓛꓬꓻ ꓡ ꓟ ꓔꓯ ꓠꓴ ꓪꓽ ꓖꓽ ꓖꓶˍ ꓠꓬ ꓟꓴꓽ ꓗꓪ ꓕꓯꓽ ꓢꓲ ꓗꓪ ꓟ ꓠꓴ ꓪꓽ ꓐꓹ ꓐ ꓟꓲ ꓠꓴ ꓪꓽ ꓛꓬꓻ ꓗꓷ ꓟ ꓟꓽ ꓖꓽ ꓖꓶ ꓠꓬ ꓐꓱ ꓫꓵꓽ ꓥ꓿ ꓢꓴ ꓡꓰ ꓠꓴ ꓪꓽ ꓛꓬꓻ ꓡ ꓟ ꓔꓯ ꓠꓴ ꓪꓽ ꓖꓽ ꓖꓶˍ ꓠꓬ ꓟꓴꓽ ꓗꓪ ꓕꓯꓽ ꓢꓲ ꓗꓪ ꓟ ꓠꓴ ꓪꓽ ꓐꓹ ꓐ ꓟꓲ ꓠꓴ ꓪꓽ ꓛꓬꓻ ꓗꓷ ꓟ ꓖꓽ ꓖꓶ ꓡ ꓥꓳ꓿ ꓢꓴ ꓡꓰ ꓛꓬꓻ ꓡ ꓟ ꓔꓯ ꓠꓴ ꓪꓽ ꓟꓽ ꓖꓽ ꓖꓶ ꓠꓬ ꓟꓴꓽ ꓗꓪ ꓗꓪ ꓟ ꓠꓴ ꓪꓽ ꓐꓹ ꓐ ꓟꓲ ꓠꓴ ꓪꓽ ꓛꓬꓻ ꓗꓷ ꓟ ꓔꓯ ꓟꓽ ꓖꓽ ꓖꓶ ꓡ꓿ Now, Jesus here is not talking about our eternal salvation with Him or eternal forgiveness. He's talking about our relational forgiveness, that it is very important to God that we are in right relationship with one another. ꓕꓲ ꓞꓲꓼ ꓕꓲ ꓑ ꓟ ꓢꓯꓼ ꓟꓬ ꓟꓶˍ ꓟ ꓗꓪ ꓛꓲ ꓟꓸ ꓟꓲ ꓕꓲ ꓕꓲ ꓞꓲꓸ ꓟ ꓠꓲ ꓐꓯ ꓔꓬ ꓟ ꓠꓬ ꓣꓳ ꓐꓯ ꓞꓷꓹ ꓟꓽ ꓠꓸ ꓢꓲ ꓮ ꓡꓲ ꓐꓯ ꓠꓬ ꓮꓽ ꓟꓬꓹ ꓔꓱꓹ ꓙꓳˍ꓿ ꓖꓳ ꓡꓱ ꓥ ꓟꓲ ꓞꓳ ꓤ ꓛꓳꓽ ꓞꓳ ꓤ ꓕꓱ ꓡꓱ ꓖꓽ ꓖꓶ ꓡꓯꓽ ꓘꓳ ꓓꓴ ꓟ ꓟꓽ ꓙꓳ ꓥꓳ ꓐꓯ ꓠꓽ ꓠꓲ ꓣꓳ ꓧꓪꓽ ꓗꓳꓹ ꓓꓵꓽ ꓗꓪ ꓠꓬꓲˍ ꓟ ꓗꓪ ꓘꓶꓻ ꓡꓶꓽ ꓡ ꓓꓴ ꓙꓳˍ꓿ ꓪꓴ-ꓢ ꓠꓲ ꓥ ꓟꓲ ꓣꓳ ꓔꓯ ꓶꓼ ꓤ ꓫꓱꓹ ꓤ ꓖꓶ ꓠꓹ ꓟ ꓗꓪ ꓗꓽ ꓞꓲꓽ ꓓꓴ ꓙꓳ ꓬꓰˍ ꓟ ꓑꓶꓸ ꓓꓴ ꓠꓲ ꓣꓳ ꓟꓶ ꓟꓽ ꓐ ꓡ ꓟ ꓙꓳˍ꓿ ꓕꓱ ꓟ ꓑꓶꓸ ꓓꓴ ꓠꓲ ꓠꓴ ꓪꓽ ꓢꓴ ꓔꓯ ꓟꓽ ꓖꓽ ꓖꓶ ꓠꓬ ꓪꓴ-ꓢ ꓠꓲ ꓖꓶ ꓠꓴ ꓪꓽ ꓔꓯ ꓟ ꓖꓽ ꓖꓶ ꓡ ꓓꓴ ꓟ ꓖꓶ ꓡ ꓟꓽ ꓠꓳꓸ ꓫꓵꓽ ꓗꓽ ꓞꓲꓽˍ ꓟ ꓕꓱ ꓡꓱ ꓙꓳˍ ꓟ ꓑꓶꓸ ꓓꓴ ꓕꓱ ꓡꓱ ꓕꓽ ꓬꓰ ꓖꓽ ꓖꓶ ꓡꓯꓽ ꓘꓳ ꓬꓲ ꓕꓱ ꓡꓱ ꓟꓸ ꓔ ꓥ꓿ You know, if we are asking God to forgive us, but we are really not willing to forgive another person, have we really understood the forgiveness of God in our life? ꓥꓪ ꓝꓴꓲ ꓔꓯ ꓪꓴ-ꓢ ꓡꓰ ꓖꓽ ꓖꓶ ꓡ ꓝꓲ ꓥꓪ ꓔꓯ ꓥ ꓟꓲ ꓡꓯꓼ ꓟꓽ ꓑꓲ ꓟ ꓗꓪ ꓫꓬꓹ ꓑꓱ ꓖꓶ ꓡ ꓝꓲ ꓠꓴ ꓓꓵꓽ ꓙ ꓥ ꓐꓯ ꓛꓳꓽ ꓒꓯꓹ ꓔꓯ ꓠꓽ ꓠꓲ ꓠꓴ ꓣꓱꓽ ꓛꓰ ꓖꓳ ꓟ ꓟꓳꓸ ꓖꓶ ꓠꓲꓹ ꓟꓽ ꓫꓵ꓿ ꓪꓴꓸ ꓡꓰ ꓖꓶ ꓪꓴ-ꓢ ꓗꓪ ꓚꓳꓸ ꓠꓽ ꓠꓲ ꓟꓶ ꓠꓲꓹ ꓫꓵ꓿ ꓪꓴꓸ ꓡꓰ ꓐꓯ ꓠꓽ ꓠꓲ ꓖꓽ ꓖꓶ ꓡꓯꓽ ꓘꓳˍ ꓟ ꓐꓰ ꓞꓳ ꓤ ꓛꓳꓽ ꓞꓳ ꓤ ꓧꓳꓹ ꓡꓯꓽ ꓘꓳˍ ꓟ ꓕꓱ ꓟ ꓔꓯ ꓣꓳ ꓚꓵ ꓚꓵ ꓙꓽ ꓜꓲꓼˍ ꓥ ꓢꓶ꓿ ꓠꓬꓲ ꓟ ꓠꓽ ꓠꓲ ꓟꓶ ꓠꓲꓹ ꓫꓵ ꓕꓱ ꓟ ꓬꓰ ꓖꓶ ꓠꓲꓹ ꓟꓽ ꓫꓵ꓿ ꓪꓴ-ꓢ ꓕꓱ ꓡꓱ ꓫꓵꓽ ꓠꓲꓹ ꓟ ꓙꓳ ꓢꓴ ꓥ ꓐꓯ ꓓꓴ ꓟ ꓕꓱ ꓟ ꓪꓴ-ꓢ ꓠꓲꓹ ꓟ ꓕꓱ ꓟ ꓔꓯ ꓫꓱꓹ ꓟꓽ ꓟꓶ ꓟ ꓡꓰ ꓐꓰ ꓣꓳ ꓓꓵꓽ ꓙꓽ ꓓꓴ ꓙꓳˍ ꓥ꓿ So in Colossians 3:13, I'll just read it. Paul writes and tells us, "Bear with each other, forgive one another. If any of you has a grievance against someone, forgive as the Lord forgave you. ꓘꓳ-ꓡꓳ-ꓫꓲ ꯊꓳ 3 ꓕꓱ 13 ꓝꓲꓸ ꓗꓪ ꓥ ꓟꓲ ꓕꓱ ꓟ ꓔꓯ ꓝꓸ ꓢꓲ ꓠꓲ ꓘꓳ-ꓡꓳ-ꓫꓲ ꓘꓴ ꓜꓲ ꓞꓳ ꓔꓯ ꓢꓯꓼ ꓖꓶˍ ꓟ ꓐꓰ ꓟꓸ ꓖꓶˍ ꓟ ꓗꓪ ꓒꓳ-ꓡꓳ ꓡꓰ ꓕꓱ ꓡꓱ ꓐꓯˍ꓿ ꓮ ꓡꓲ ꓕꓲ ꓣꓳˍ ꓟꓲ ꓢꓴ ꓔꓯ ꓠꓲꓹ ꓟ ꓫꓸ ꓓꓴ ꓕꓲ ꓫꓵꓽ ꓙꓳˍ ꓠꓬ ꓕꓲ ꓣꓳ ꓛꓳ ꓕꓲ ꓣꓳ ꓜꓲꓽ ꓡꓯꓽ ꓘꓳ ꓢꓲ ꓢꓲ ꓒꓽ ꓡꓰ ꓠꓴ ꓪꓽ ꓔꓯ ꓖꓽ ꓖꓶ ꓗꓷ ꓟ ꓡꓰ ꓐꓰ ꓠꓴ ꓪꓽ ꓟꓲ ꓖꓽ ꓖꓶ ꓡꓯꓽ ꓘꓳ ꓕꓱ ꓡꓱ ꓐꓯˍ꓿ How did Jesus handle it? What did he do at the cross? ꓢꓲ ꓒꓽ ꓬꓰ-ꓢꓴ ꓡꓰ ꓮ ꓡꓲ ꓐꓰ ꓖꓽ ꓖꓶˍ꓾ ꓮ ꓡꓲ ꓬꓰˍ꓾ ꓡꓯꓼ ꓐꓳ ꓓꓴ ꓓꓴ ꓗꓪ ꓕꓯꓼ ꓔꓶꓸˍ ꓕꓯ ꓧꓳ ꓝꓲ ꓟ ꓠꓲ ꓕꓯꓼ ꓠꓻ ꓬꓰˍ ꓕꓯ ꓬꓲ ꓮ ꓡꓲ ꓐꓯˍ꓿ You know, he says, "Father, forgive them, for they don't know what they're doing." ꓡꓴꓽ ꓘꓹ ꓕꓳ ꓶ 23 ꓕꓱ 34 ꓝꓲꓸ ꓗꓪ ꓐꓯ ꓠꓬ ꓐꓹ ꓐꓽꓳ ꓬꓲ ꓪꓽ ꓔꓯ ꓖꓽ ꓖꓶ꓾ ꓬꓲ ꓪꓽ ꓬꓰˍ ꓟ ꓬꓲ ꓪꓽ ꓟꓽ ꓢꓷ ꓟꓽ ꓙꓽ ꓜꓲ꓿ Imagine the situation we would be in if Jesus, hanging on the cross, said something like this, "I resent you guys. I did nothing wrong and you treated me this way." ꓠꓬꓲꓸ ꓠꓬꓲ ꓣꓳ ꓮꓽ ꓙꓵ ꓮ ꓡꓲ ꓮ ꓡꓲ ꓫꓵꓽ ꓦꓬꓼ ꓠꓬꓲ ꓗꓳꓸ ꓪ ꓥ ꓢꓶ ꓐꓯ ꓓꓴ ꓟ ꓓꓵꓽ ꓙꓽ ꓓꓴ ꓥ ꓕꓲ ꓘꓶꓽ ꓕꓱ ꓡꓰ ꓙꓳˍ꓿ ꓔꓯ ꓥꓳꓽ ꓐꓯ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓥꓳ ꓠꓬꓲˍ ꓟ ꓗꓪ ꓬꓲ ꓠꓲ ꓜꓲꓽ ꓟꓽ ꓘꓴ ꓡ ꓢꓲ ꓠꓲ ꓠꓴ ꓕꓲ ꓜꓴ ꓟ ꓟꓸ ꓟꓽ ꓠꓺꓳ ꓫꓵꓽ ꓕꓱ ꓠꓬꓲ ꓠꓲꓹ ꓟ ꓩꓴ ꓫꓵꓽ ꓥꓪ ꓠꓬ ꓠꓴ ꓔꓯ ꓟꓽ ꓖꓽ ꓖꓶ ꓥ ꓫꓸ ꓖꓪ ꓠꓲ ꓥ ꓕꓯ ꓢꓲꓼ ꓠꓴ ꓕꓲ ꓜꓴ ꓟ ꓕꓱ ꓡꓱ ꓫꓵꓽ ꓫꓸ ꓪ ꓘꓶꓽ ꓡꓯꓼ ꓐꓳ ꓔꓶꓸ ꓓꓴ ꓗꓪ ꓕꓱ ꓩꓴ ꓡ ꓚꓰꓼ ꓐꓯ ꓠꓽ ꓠꓬꓲꓸ ꓠꓬꓲ ꓟ ꓣꓳ ꓦꓬꓼ ꓠꓬꓲ ꓗꓪ ꓡꓰꓳ ꓫꓵꓽ ꓣꓳ ꓡꓰ ꓗꓳꓸ ꓪ ꓥ ꓢꓶ꓿ If you were there, how would you feel? ꓦ ꓖꓳ ꓗꓪ ꓠꓴ ꓪꓴꓸ ꓕꓲ ꓠꓬꓲ ꓟ ꓗꓪ ꓬꓰ-ꓢꓴ ꓔꓯ ꓕꓯꓼ ꓔꓶꓸˍ ꓟ ꓦꓬꓼ ꓠꓬꓲ ꓗꓪ ꓖꓳ ꓗꓪ ꓠꓬꓹ ꓢꓲ ꓠꓲ ꓕꓱ ꓡꓱ ꓛꓳꓽ ꓠꓬꓲˍ ꓟ ꓗꓪ ꓬꓰ-ꓢꓴ ꓠꓲ ꓡꓯꓼ ꓐꓳ ꓔꓶꓸ ꓓꓴ ꓗꓪ ꓚꓳꓸ ꓠꓲ ꓕꓱ ꓡꓱ ꓠꓲꓹ ꓟ ꓩꓴ ꓘꓶꓽ ꓡꓰ ꓕꓱ ꓩꓴ ꓡ ꓐꓯ ꓠꓽ ꓮ ꓡꓲ ꓣꓳ ꓮ ꓡꓲ ꓠꓲꓹ ꓟ ꓓꓵꓽ ꓙ ꓡ ꓥ ꓢꓶ꓿ I mean, you just sit there and go, "We're stuck. There's no forgiveness. I'm condemned." ꓥꓪ ꓠꓬ ꓝꓴꓲ ꓠꓯꓸꓼ ꓗꓪ ꓐꓯ ꓞꓷꓹˍ ꓟ ꓝꓴꓲ ꓘꓳ ꓣꓴ ꓟꓶ ꓢꓴ ꓝꓴꓲ ꓪꓽ ꓒꓵꓽ ꓘꓳ ꓣꓴ ꓟꓶ ꓢꓴ ꓕꓲ ꓣꓳ ꓒꓬꓱꓼ ꓡ ꓪ꓿ ꓮ ꓡꓲ ꓐꓯ ꓠꓬ ꓖꓽ ꓖꓶˍ ꓟ ꓟꓽ ꓙꓳ꓿ ꓠꓬꓲ ꓟ ꓠꓬ ꓬꓲ ꓟꓽ ꓖꓽ ꓖꓶ ꓐꓯ ꓪ ꓫꓬꓹ ꓖꓪ ꓠꓲ ꓢꓲ ꓐꓯ ꓪ ꓡꓯ ꓧꓪ꓿ ꓮ ꓡꓲ ꓓꓴ ꓥ꓿ So it's just wonderful that Jesus is pursuing us to forgive us. He is bringing people to himself. He wants the restored relationship. And he's setting this example for us. Do the same. We must do the same. ꓖꓳ ꓡꓱ ꓥ ꓟꓲ ꓬꓰ-ꓢꓴ ꓠꓬ ꓡꓯꓼ ꓐꓳ ꓔꓶꓸ ꓔꓴ ꓗꓪ ꓥꓪ ꓕꓯ ꓬꓲ ꓖꓳ ꓡꓱ ꓟꓽ ꓐꓯ꓾ ꓬꓲ ꓖꓳ ꓡꓱ ꓟꓽ ꓬꓰ꓿ ꓜꓲꓽ ꓢꓲ ꓠꓬꓲ ꓣꓳ ꓝꓴꓲ ꓟꓯꓻ ꓢꓲ ꓠꓬꓲ ꓫꓵꓻ ꓙ ꓗꓷꓳ꓿ ꓖꓳ ꓟ ꓡꓰ ꓟꓽ ꓞꓲ ꓠꓬꓲꓸ ꓟꓲ ꓗꓪ ꓛꓲ ꓟꓲ ꓠꓯ ꓞꓳ ꓤ ꓮ ꓡꓲ ꓗꓪ ꓔꓬ ꓢꓴ ꓔꓯ ꓥ ꓟꓲ ꓖꓼ ꓧꓪ ꓖꓼ ꓧꓪ ꓟꓶ ꓠꓹ ꓟ ꓐꓱꓳ꓾ ꓚꓬꓴ ꓟꓶ ꓠꓹ ꓟ ꓐꓱꓳ꓾ ꓬꓲ ꓢꓲ ꓤ ꓐꓴ ꓔꓯ ꓝꓲ ꓢꓲ ꓠꓬꓲ ꓟꓲꓽ ꓐꓬꓱꓽ ꓘꓶ ꓑꓱꓸ ꓔ ꓓꓴ ꓟ ꓠꓽ ꓠꓲ ꓒꓲꓼ ꓬꓰ ꓟ ꓔꓯ ꓧꓪ ꓟꓶ ꓠꓹ ꓟ ꓠꓲꓹ ꓟ ꓠꓻ ꓙ ꓟ ꓐꓰ ꓚꓬꓴ ꓠꓹ ꓟ ꓠꓲꓹ ꓟ ꓙꓳ ꓟ ꓠꓴ ꓟ ꓔꓯ ꓣꓳ ꓡꓳꓸ ꓡꓳꓸ ꓓꓳ ꓡ ꓕꓯ ꓣꓳ ꓚꓲ ꓛꓬ ꓥ ꓟꓲ ꓣꓱꓽ ꓛꓰ ꓕꓱ ꓡꓱ ꓫꓵꓽ ꓢꓴ ꓐꓱ ꓓꓴꓽ ꓙ ꓗꓴ ꓟ ꓙꓳ ꓠ ꓗꓹ ꓥ꓿ So it doesn't matter who caused what problem. We see with Jesus, he's always the first one to want to step in, initiate, to fix the relationship. He wants us also, doesn't matter what happened, be the first one to initiate and try to restore the relationship. ꓢꓲꓽ ꓫꓬ ꓕꓳ ꓗꓪ ꓬꓲ ꓪꓽ ꓕꓲ ꓫꓵꓽ ꓫꓵꓽ ꓔꓳꓹ ꓜꓳꓽˍ ꓟ ꓤ ꓟꓶ ꓤ ꓝꓴꓲ ꓙꓳ ꓢꓴ ꓐꓴ ꓔꓯ ꓡꓳ ꓓꓰ ꓡꓳ ꓥꓳ ꓙꓳ ꓢ ꓘꓶꓻ ꓣꓳ ꓔꓯ ꓟꓳꓻ ꓟꓽ ꓟꓯꓻ ꓥꓳ ꓙꓳ ꓮꓽ ꓟꓯꓸ ꓫꓵ ꓔꓯ ꓖꓳ ꓔꓯ ꓥꓳ ꓙꓳ꓿ ꓠꓱꓸ ꓐꓯ ꓢꓴ ꓠꓬ ꓮꓽ ꓘꓶꓸ ꓙꓽ ꓘꓶꓽ ꓔꓬ ꓢꓴ ꓔꓯ ꓓꓰ ꓖꓴ ꓘꓪ ꓔꓯ ꓬꓰ-ꓢꓴ ꓠꓬ ꓔꓷꓹ ꓓꓵꓽ ꓬꓲ ꓢꓲ ꓠꓲ ꓧꓳꓹ ꓡꓯꓽ ꓘꓳ ꓚꓱꓹ ꓗꓪ ꓖꓽ ꓖꓶˍ ꓟ ꓚꓱꓹ ꓗꓪ ꓣꓴ ꓜꓲꓼ ꓡꓯꓽ ꓘꓳ ꓡꓰˍ ꓟ ꓠꓲꓹ ꓟ ꓕꓱ ꓟ ꓗꓪ ꓳ ꓡꓱ ꓫꓵꓽ ꓘꓶꓽ ꓘꓹ ꓠꓲꓹ ꓘꓹ ꓟ ꓔꓯ ꓣꓴ ꓢꓲ ꓠꓲ ꓙꓽ ꓣꓳꓽ ꓠꓲꓹ ꓙꓳˍ ꓢꓴ ꓟ ꓔꓯ ꓛꓵꓽ ꓔꓴ ꓕꓲ ꓡꓱ ꓫꓵꓽ ꓠꓲꓹ ꓟ ꓟꓽ ꓠꓽ ꓠ ꓘꓶꓽ ꓫꓵꓽ ꓫꓵꓽ ꓗꓪ ꓕꓱ ꓡꓱ ꓡꓳꓸ ꓓꓳ ꓡ ꓟ ꓐꓰ ꓕꓲ ꓡꓰ ꓣꓳ ꓥ ꓟꓲ ꓪꓴꓸ ꓡꓱ ꓫꓵꓽ ꓠꓲꓹ ꓟ ꓙꓳ ꓠꓽ ꓔ ꓢꓴ ꓕꓱ ꓡꓱ ꓘꓶꓻ ꓡꓶꓽ ꓓꓴ ꓕꓯ ꓡꓯꓽ ꓘꓳ ꓫꓵꓽ ꓟꓳ ꓠꓬ ꓪ ꓜꓲ ꓕꓯ ꓡꓯꓽ ꓘꓳ ꓝꓲ ꓐꓯ ꓢꓲ ꓢꓯꓼ ꓕꓽ ꓖꓶ ꓥ꓿ ꓣꓳ ꓠꓬ ꓧꓳꓹ ꓡꓯꓽ ꓘꓳ ꓡꓰ ꓠꓹ ꓟ ꓬꓲ ꓠꓻ ꓓꓴ ꓟ ꓔꓯ ꓠꓻ ꓫꓬꓹ ꓪꓴꓽ ꓢꓴ ꓕꓱ ꓟ ꓔꓯ ꓖꓶ ꓠꓲꓹ ꓟ ꓗꓴꓸ ꓖꓶ ꓢꓲ ꓠꓲ ꓧꓳꓹ ꓡꓯꓽ ꓘꓳ ꓡꓰ ꓝꓲ ꓠꓹ ꓟ ꓟꓲꓽ ꓬꓰ ꓠꓹ ꓟ ꓟꓲꓽ ꓐꓬꓱꓼ ꓘꓶꓽ ꓙꓳ꓿ So in this season, I want to now spend the time and focus on what does it mean to forgive and how to do it well. ꓪꓴꓸ ꓡꓰ ꓠꓬꓲ ꓣꓳ ꓕꓱ ꓟ ꓘꓶꓽ ꓒꓴ ꓘꓶꓽ ꓟ ꓕꓱ ꓗꓪ ꓓꓶꓽ ꓕꓱ ꓡꓱ ꓛꓬꓻ ꓦ ꓢꓲꓽ ꓢꓲ ꓠꓲ ꓮ ꓟꓶ ꓡꓯꓼ ꓫꓵ ꓝꓸ ꓢꓲ ꓚ ꓟꓸ ꓡꓯꓽ ꓘꓳ ꓠꓲꓹ ꓫꓵ ꓟ ꓐꓱ ꓖꓶ ꓡꓯꓽ ꓘꓳ ꓠꓲꓹ ꓫꓵ ꓟ ꓠꓬ ꓖꓽ ꓖꓶ ꓕꓯ ꓮ ꓡꓲ ꓐꓰ ꓖꓽ ꓖꓶ ꓖꓽ ꓖꓶ ꓕꓯ ꓬꓲ ꓮ ꓡꓲ ꓟꓳꓻ ꓡ ꓖꓽ ꓖꓶ ꓠꓲꓹ ꓙꓳ ꓢꓴ ꓔꓯ ꓣꓳ ꓮ ꓡꓲ ꓡꓳꓸ ꓓꓳ ꓡ ꓓꓴ ꓙꓳ ꓐꓯ ꓟ ꓮꓽ ꓔꓲꓸ ꓜꓲ ꓜꓲ ꓡꓰ ꓓꓴꓽ ꓙꓽ ꓠꓲꓹ ꓫꓵ ꓥ꓿ Now, the first thing I want us to remember here is that we have an enemy, and that is Satan. He does not want anybody to forgive others, receive forgiveness. He doesn't want a restored relationships. ꓣꓳ ꓕꓱ ꓟ ꓔꓯ ꓐꓳ ꓕꓱ ꓕꓯ ꓣꓳ ꓢꓷꓸ ꓖꓶ ꓢꓷꓸ ꓔ ꓥꓳ ꓖꓳ ꓡꓱ ꓖꓶ ꓮ ꓕꓯ ꓟꓲ ꓕꓽ ꓟꓲ ꓡꓰ ꓝꓲ ꓠꓯꓹ ꓟ ꓠꓬ ꓣꓳ ꓔꓯ ꓛꓴꓽ ꓙꓳ ꓢꓴ ꓢ ꓓꓯ ꓕꓲ ꓣꓳ ꓙꓳ꓿ ꓣꓳ ꓔꓯ ꓖꓽ ꓖꓶˍ ꓟ ꓟꓲ ꓕꓽ ꓘꓳ ꓣꓴ ꓟꓶ ꓝꓲ꓾ ꓢꓴ ꓔꓯ ꓟꓲ ꓖꓽ ꓖꓶˍ ꓟ ꓕꓽ ꓖꓶ ꓪ ꓝꓲ꓿ ꓮ ꓕꓯ ꓥ ꓟꓲ ꓕꓱ ꓡꓰ ꓔꓳꓹ ꓡꓯꓽ ꓘꓳˍ ꓟ ꓙꓳ ꓝꓲ ꓐꓯˍ ꓟ ꓣꓳ ꓔꓯ ꓟꓽ ꓠꓽ ꓠ ꓮꓸ ꓔꓳꓸ ꓝꓲ ꓢꓴ ꓠꓬ ꓢ ꓓꓯ ꓕꓲ ꓣꓳ ꓠꓬꓲ ꓥ꓿ ꓞꓳ ꓤ ꓧꓳꓹ ꓡꓯꓽ ꓘꓳ ꓡꓰ ꓕꓲ ꓠꓲꓹ ꓕꓲ ꓪꓽ ꓗꓷ ꓡꓰ ꓠꓬ ꓪꓴ-ꓢ ꓟꓲ ꓓꓳꓽ ꓓꓳ ꓡ ꓟ ꓔꓯ ꓟꓽ ꓠꓵ ꓫꓵꓽ꓿ ꓕꓱ ꓟ ꓔꓯ ꓣꓳ ꓮ ꓕꓯ ꓟꓲ ꓧꓪꓸ ꓛꓲ ꓔ꓿ Let me ask you, where are the demons? ꓮ ꓡꓲ ꓥ ꓕꓲ ꓘꓶꓽ ꓠ ꓠꓬꓲ ꓠꓲ ꓠꓲꓽ ꓜꓴ ꓦ ꓜꓴ ꓕꓶꓻ ꓮ ꓡꓲ ꓘꓴꓸ ꓠꓬꓲ ꓠꓴ ꓮ ꓡꓲ ꓓꓴꓽ ꓙ꓿ ꓠꓲꓽ ꓐꓲ ꓐꓲ ꓪꓴꓽ ꓕꓶꓻ ꓮ ꓡꓲ ꓠꓲꓽ ꓤꓹ ꓤ ꓪꓴꓽ ꓕꓶꓻ ꓮ ꓡꓲ ꓘꓴꓸ ꓙꓱ ꓚꓳ ꓠꓬꓲ꓿ Satan and the demons are right there when there's conflict, when there's unforgiveness, there's resentment in the heart. ꓥꓪ ꓐꓯ ꓖꓶ ꓠꓲ ꓢ-ꓓꓯ ꓮ ꓡꓲ ꓗꓪ ꓠꓬ ꓠꓲꓽ ꓤꓹ ꓤ ꓪꓴꓽ ꓕꓶꓻ ꓬꓲ ꓠꓲꓽ ꓧꓶꓽ ꓡꓶꓽ ꓐꓯ ꓓꓯ ꓪꓴꓽ ꓕꓶꓻ ꓮ ꓡꓲ ꓘꓴꓸ ꓠꓬꓲ ꓥ ꓐꓯ ꓕꓯ ꓟꓽ ꓧꓳꓹ ꓡꓯꓽ ꓘꓳ ꓟ ꓮ ꓡꓲ ꓗꓪ ꓙꓳ ꓠꓬ ꓬꓲ ꓪꓽ ꓗꓪ ꓠꓬ ꓢꓲ ꓠꓲ ꓠꓴ ꓙꓳ ꓟ ꓕꓯ ꓠꓬꓲ ꓪꓴꓽ ꓫꓵ꓿ ꓪ ꓜꓲ ꓦꓶ ꓔꓴ ꓡ ꓝꓲ ꓐꓯ ꓢꓳ ꓘꓴꓸ ꓠꓬꓲ ꓪꓴꓽ ꓫꓵ꓿ ꓠꓴ ꓕꓲ ꓣꓳ ꓔ ꓔꓲ ꓟꓷꓽ ꓠꓷꓹ ꓟꓬꓽ ꓡꓯꓽ ꓘꓳ ꓐꓯ ꓓꓰ ꓪꓴꓸ ꓘꓴꓸ ꓠꓬꓲ ꓪꓴꓽ ꓫꓵ꓿ ꓠꓴ ꓟꓷꓽ ꓠꓷꓹ ꓠꓴ ꓒ ꓔꓬ ꓠꓴ ꓡꓯꓽ ꓢꓰ ꓟ ꓗꓪ ꓔꓴ ꓗꓪ ꓔꓶꓹ ꓥꓪꓽ ꓠꓬ ꓡꓰ ꓟꓽ ꓢꓷ꓿ ꓐꓯ ꓓꓴ ꓟ ꓠꓽ ꓠꓲ ꓣꓳ ꓔꓯ ꓟꓽ ꓠꓽ ꓠꓽ ꓕꓯ ꓡꓯꓽ ꓘꓳ ꓝꓲ ꓠꓹ ꓟ ꓣꓳ ꓔꓯ ꓪ ꓕꓴ ꓢꓴ ꓟ ꓪꓴꓸ ꓘꓴꓸ ꓠꓬꓲ ꓥ꓿ So one of Satan's schemes, probably the biggest scheme he promotes, is unforgiveness in people's hearts. ꓢ-ꓓꓯ ꓟꓲ ꓔ ꓟ ꓟ ꓡꓰ ꓕꓲ ꓟ ꓟ ꓥ ꓐꓯ ꓕꓯ ꓠꓬ ꓟꓽ ꓖꓽ ꓖꓶ ꓡꓯꓽ ꓘꓳ ꓠꓹ ꓟ ꓢꓯꓼ ꓕꓵꓼ ꓥ꓿ ꓞꓳ ꓤ ꓛꓳꓽ ꓞꓳ ꓤ ꓗꓳ ꓡꓳ ꓗꓪ ꓪꓴ-ꓢ ꓤ ꓠꓱ ꓐꓴ ꓗꓳ ꓡꓳ ꓗꓪ ꓕꓽ ꓖꓽ ꓖꓶ ꓡꓯꓽ ꓘꓳ ꓝꓲ ꓕꓲ ꓟ ꓕꓲ ꓛꓱꓽ ꓕꓱ ꓡꓰ ꓖꓰ ꓝꓲ ꓐꓯ ꓟ ꓕꓱ ꓟ ꓬꓲ ꓟꓲꓽ ꓓꓽ ꓟ ꓟ ꓕꓱ ꓟ ꓥꓳ꓿ I mean, you've seen it where somebody gets offended and they didn't get their way. They didn't feel appreciated. And they refused to forgive. ꓗꓷ ꓣꓳ ꓙꓲ ꓟꓳ ꓠꓬ ꓥꓳ ꓞꓳ ꓤ ꓕꓲ ꓣꓳ ꓥ ꓠꓬ ꓫꓸ ꓪ ꓕꓲ ꓘꓶ ꓕꓱ ꓟ ꓗꓪ ꓮ ꓔꓯ ꓕꓱ ꓠꓬꓽ ꓜꓲ ꓣꓳ ꓟꓽ ꓛꓲ ꓫꓬꓹ ꓔ ꓡꓰ ꓢꓴ ꓣꓳ ꓔꓯ ꓡꓰ ꓐꓯ ꓥ ꓐꓯ ꓢꓲ ꓖꓳ ꓟ ꓖꓳ ꓟ ꓕꓲ ꓘꓶ ꓛꓲ ꓫꓬꓹ ꓬꓲ ꓪ ꓓꓵꓽ ꓙ ꓗꓴꓽ ꓓꓳ ꓡ ꓪ ꓥ ꓕꓯ ꓕꓲ ꓡꓰ ꓐꓯ ꓛꓲ ꓐꓯ ꓢꓲ ꓠꓲ ꓳ ꓟ ꓗꓪ ꓣꓳ ꓠꓲꓹ ꓗꓪ ꓟꓽ ꓫꓵ ꓥ ꓠꓬ ꓬꓲ ꓠꓱ ꓕꓲ ꓫꓵ ꓟ ꓬꓰ ꓟꓽ ꓪ ꓡꓰ ꓬꓲ ꓥꓳ ꓡꓳꓸ ꓔ ꓓꓴ ꓟ ꓔꓯ ꓟꓽ ꓟꓶ ꓕꓱ ꓡꓱ ꓗꓷ ꓡꓰ ꓕꓽ ꓠꓲꓹ ꓗꓪ ꓟꓽ ꓫꓵ ꓟ ꓠꓲꓹ ꓟ ꓗꓪ ꓚꓳ ꓕꓱ ꓡꓱ ꓚꓬꓴˍ ꓟ ꓠꓲꓹ ꓟ ꓔꓴ ꓡ ꓕꓯ ꓗꓪ ꓚꓳ ꓠꓽ ꓠꓲ ꓠꓲꓹ ꓜꓳ ꓡꓯꓽ ꓘꓳˍ ꓟ ꓬꓲ ꓫꓵꓸ ꓟ ꓗꓪ ꓡꓳ ꓫꓵ ꓦ ꓠꓽ ꓠꓲ ꓟꓷꓽ ꓠꓷꓹ ꓚꓳ ꓗꓷ ꓓꓳ ꓡ ꓪ꓾ ꓥ ꓔꓯ ꓪꓴꓸ ꓡꓰ ꓬꓰ ꓢꓴ꓾ ꓥ ꓔꓯ ꓪꓴꓸ ꓡꓰ ꓐꓯ ꓢꓴ ꓐꓯ ꓢꓯꓸ ꓓꓰ ꓮꓽ ꓙꓽ ꓙ ꓕꓱ ꓡꓱ ꓫꓵꓽ ꓪꓴ ꓟ ꓟꓬꓽ ꓡ ꓪꓴꓽ ꓡ ꓓꓴ ꓟ ꓣꓳ ꓡꓳꓸ ꓟꓳ ꓚꓳꓹ ꓥ ꓮꓽ ꓙꓵ ꓢꓴ꓿ Does it happen in your family? ꓠꓴ ꓪꓽ ꓕꓲ ꓦꓲ ꓢꓴ ꓗꓪ ꓕꓱ ꓡꓱ ꓔꓳꓹ ꓜꓳꓽ ꓠꓬꓲ꓿ Does it happen in your marriage? ꓦꓲ ꓢꓲ ꓒꓽ ꓦꓲ ꓢꓴ ꓟ ꓗꓳ ꓡꓳ ꓗꓪ ꓙꓳ ꓠꓬꓲ꓿ Does it happen at work? Does it happen in the church? ꓟꓲꓽ ꓬꓰ ꓗꓴ ꓗꓪ ꓘꓴ ꓜꓲ ꓞꓳ ꓗꓳ ꓡꓳ ꓗꓪ ꓕꓱ ꓡꓱ ꓫꓵꓽ ꓟꓽ ꓔꓳꓹ ꓜꓳꓽ ꓠꓬꓲ꓿ Does it happen between leaders? ꓧꓳꓽ ꓢꓴ ꓟꓴ ꓢꓴ ꓟꓸ ꓒ ꓢꓴ ꓟꓸ ꓒ ꓗꓳ ꓡꓳ ꓗꓪ ꓕꓱ ꓡꓱ ꓫꓵꓽ ꓟꓽ ꓙꓳ ꓠꓬꓲ꓿ I tell you, the demons are right there causing the problem. ꓮꓸ ꓚꓵ ꓢꓴ ꓗꓳ ꓡꓳ ꓗꓪ ꓮ ꓡꓲ ꓕꓲ ꓫꓵꓽ ꓗꓳ ꓡꓳ ꓗꓪ ꓥ ꓟꓲ꓾ ꓮ ꓡꓲ ꓕꓲ ꓞꓶꓽ ꓗꓳ ꓡꓳ ꓗꓪ ꓥ ꓟꓲ ꓢ-ꓓꓯ ꓪꓴꓸ ꓗꓪ ꓠꓬꓲ ꓥ꓾ ꓢꓯꓼ ꓕꓵꓼ ꓠꓬꓲ ꓥ꓿ And this is why it is important for us to know how to forgive. We do not want this to stay on us. We want to be set free and to be clean and not to have this problem. ꓟꓽ ꓖꓽ ꓖꓶ ꓟ ꓙꓳˍ ꓕꓯ ꓠꓬ ꓣꓳ ꓔꓯ ꓟꓽ ꓫꓬꓻ ꓟ ꓕꓯ ꓫꓵ ꓠꓷꓼ ꓬꓲ ꓪ ꓡꓰ ꓣꓳ ꓚꓲ ꓛꓬ ꓠꓲꓹ ꓟ ꓗꓪ ꓖꓶ ꓚ ꓠ ꓢꓲ ꓡꓲ ꓟ ꓖꓶ ꓟꓽ ꓙꓳ꓿ ꓖꓳ ꓟ ꓑꓶꓸ ꓓꓴ ꓠꓲ ꓮꓽ ꓘꓶꓸ ꓮ ꓬꓰ ꓙꓲ ꓔ ꓓꓴ ꓟ ꓕꓯ ꓟ ꓫꓵꓽ ꓥ ꓐꓯ ꓕꓯ ꓮ ꓡꓲ ꓐꓲ ꓠꓲꓹ ꓞ ꓖꓽ ꓖꓶ ꓠꓹ ꓟ ꓐꓱ ꓣꓳ ꓮ ꓡꓲ ꓢꓲ ꓢꓯꓼ ꓕꓵꓼ ꓠꓹ ꓔ ꓐꓯˍ ꓟ ꓕꓱ ꓟ ꓔꓯ ꓣꓳ ꓕꓲ ꓣꓳ ꓡꓰ ꓕꓲ ꓣꓳ ꓕꓲ ꓠꓬꓲ ꓡꓰ ꓕꓲ ꓠꓬꓲ ꓕꓱ ꓟ ꓔꓯ ꓠꓲꓹ ꓟ ꓪꓴꓸ ꓓꓵ ꓗꓪ ꓛꓬ ꓠꓹ ꓔ ꓥ꓿ And unforgiveness will not stay small. It will grow and it spreads to others. ꓟꓽ ꓖꓽ ꓖꓶ ꓟ ꓕꓱ ꓟ ꓠꓬ ꓬꓲ ꓪꓴꓸ ꓕꓽ ꓠꓽ ꓠꓲ ꓠꓴ ꓘꓶꓽ ꓫꓸ ꓟ ꓢꓶꓽ ꓪꓴꓻ ꓕꓲ ꓟ ꓙꓳˍ ꓐꓯ ꓖꓶ ꓠꓲ ꓘꓶꓽ ꓫꓸ ꓟ ꓢꓶꓽ ꓪꓴꓻ ꓠꓬ ꓟꓽ ꓠꓬꓲ ꓡ ꓥ ꓐꓯ ꓫꓵ꓿ ꓖꓳ ꓡꓱ ꓠꓲ ꓖꓳ ꓡꓱ ꓒꓴꓽ ꓡ ꓙꓰ ꓔꓲ ꓠꓶ ꓡ ꓪ ꓡꓰ ꓪꓴꓽ ꓡ ꓢꓲ ꓠꓲ ꓦ ꓝꓮꓲ ꓠꓽ ꓠꓲ ꓚꓲ ꓛꓲ ꓠꓲꓹ ꓟ ꓗꓪ ꓡꓰ ꓟꓽ ꓞꓲ ꓕꓲ ꓦꓲ ꓢꓴ ꓔꓯ ꓖꓶ ꓟꓷꓽ ꓠꓷꓹ ꓘꓶꓽ ꓗꓪ ꓚꓳ ꓥ꓿ ꓦ ꓝꓮꓲ ꓛꓳꓽ ꓒꓯꓹ ꓐꓴ ꓔꓯ ꓖꓶ ꓕꓱ ꓡꓱ ꓟꓶ ꓣꓳ ꓫꓵꓽ ꓛꓱ ꓣꓳ ꓫꓵꓽ ꓕꓱ ꓡꓱ ꓪꓴꓽ ꓡ ꓢꓲ ꓠꓲ ꓙꓵꓽ ꓧꓶꓽ ꓕꓲ ꓟ ꓧꓳꓽ ꓔ ꓪ ꓡꓰ ꓗꓷ ꓡ ꓥ꓿ ꓟꓽ ꓖꓽ ꓖꓶ ꓟ ꓠꓽ ꓬꓲ ꓫꓵꓸ ꓕꓱ ꓡꓱ ꓗꓷ ꓡꓰ ꓚꓰꓼ ꓥ꓿ I mean, you know that it works this way. You know, somebody feels hurt, and then they start to talk about it. And then after the talking about it, somebody else gets hurt. ꓕꓲ ꓣꓳ ꓠꓲꓹ ꓗꓪ ꓟꓽ ꓫꓵ ꓟ ꓓꓳ ꓡ ꓕꓯ ꓦꓯꓸ ꓑꓸ ꓠꓽ ꓠꓲ ꓕꓲ ꓟ ꓔꓯ ꓮ ꓐꓶ ꓖꓳ ꓟ ꓥ ꓔꓯ ꓕꓱ ꓡꓱ ꓐꓯ ꓡꓳ ꓟꓽ ꓐꓯ ꓞꓹ ꓚ ꓟꓸ ꓖꓴ꓿ ꓕꓲ ꓟ ꓕꓲ ꓟ ꓬꓲ ꓢꓴ ꓕꓱ ꓗꓪ ꓦꓯꓸ ꓑꓸ ꓠꓽ ꓠꓲ ꓢ ꓣꓳ ꓟ ꓔꓯ ꓕꓱ ꓬꓰ ꓪ꓿ ꓪꓴꓸ ꓗꓪ ꓚꓳ ꓗꓳ ꓑꓳ ꓕꓲ ꓗꓹ ꓕꓯ ꓟꓽ ꓚꓬꓼ ꓢꓴ ꓟ ꓡꓰ ꓗꓪ ꓚꓬꓼ ꓡ ꓪ꓿ ꓮꓸ ꓫꓵ ꓡꓰ ꓗꓴꓸ ꓙꓲ ꓟꓽ ꓙꓳ ꓢꓴ ꓟ ꓡꓰ ꓗꓴꓸ ꓙꓲ ꓙꓳ ꓪ ꓡꓰ ꓔ ꓡ ꓪ꓾ ꓔꓳ ꓡ ꓪ꓾ ꓗꓸ ꓧꓪ ꓡ ꓪ꓿ ꓕꓱ ꓡꓱ ꓪꓴꓽ ꓡꓳ ꓫꓵꓽ꓿ You got bitterness, anger comes out. ꓠꓲꓹ ꓢꓲꓼ ꓟ ꓐꓰ ꓘꓪꓽ ꓟ ꓠꓲꓹ ꓟ ꓚꓬꓴ ꓟ ꓠꓲꓹ ꓟ ꓕꓱ ꓡꓱ ꓮꓽ ꓙꓵ ꓡꓱꓸꓼ ꓪꓴꓸ ꓗꓪ ꓔꓷꓹ ꓓꓵꓽ ꓡ ꓥ꓿ And it spreads around. ꓪꓴꓸ ꓗꓪ ꓚꓳꓸ ꓠꓯ ꓠꓲ ꓘꓴ ꓜꓲ ꓞꓳ ꓗꓪ ꓖꓶ ꓕꓱ ꓡꓱ ꓠꓯ ꓕꓱ ꓡꓱ ꓛꓱꓼ ꓡ꓿ ꓮꓸ ꓫꓵ ꓡꓰ ꓟꓽ ꓚꓰꓼ ꓢꓴ ꓟ ꓡꓰ ꓠꓲ ꓕꓲ ꓣꓳ ꓕꓲ ꓘꓶꓽ ꓐꓯ ꓓꓴ ꓙꓳ ꓡ ꓟ ꓓꓳ ꓡꓳ ꓫꓵꓽ ꓗꓷ ꓡ ꓠꓹ ꓥ꓿ We all have masks on to keep the COVID virus away. This problem, unforgiveness, is worse than COVID. ꓟꓽ ꓖꓽ ꓖꓶ ꓟ ꓠꓬ ꓠꓬꓲꓸ ꓟꓲ ꓣꓳ ꓕꓱ ꓗꓪ ꓘꓳ-ꓪꓲ ꓟ ꓕꓽ ꓚꓵꓸ ꓝꓲ ꓣꓳ ꓠ ꓧꓶ ꓟ ꓦꓯꓹ ꓐꓶꓽ ꓓꓰ ꓟꓯꓻ ꓠꓬꓲ ꓬꓲ ꓟꓽ ꓢꓲ ꓐꓯ ꓕꓱ ꓡꓱ ꓟꓷꓽ ꓠꓷꓹ ꓝꓴꓸ ꓓꓴ ꓝꓴꓸ ꓦ ꓠꓴ ꓟ ꓗꓽ ꓓꓴ ꓓꓵꓽ ꓙ ꓥ꓿ ꓖꓳ ꓡꓱ ꓟꓲ ꓟꓽ ꓖꓽ ꓖꓶ ꓟ ꓕꓱ ꓟ ꓠꓬ ꓬꓲ ꓫꓵꓸ ꓕꓱ ꓟ ꓠꓬ ꓠꓴ ꓮ ꓡꓲ ꓗꓽ ꓬꓲ ꓗꓽ ꓪ ꓟꓽ ꓓ꓿ ꓟꓽ ꓖꓽ ꓖꓶ ꓟ ꓠꓴ ꓟꓶ ꓤ ꓛ ꓦ ꓐꓯ ꓠꓽ ꓠꓲ ꓪꓴꓸ ꓡꓰ ꓪꓴꓸ ꓡꓰ ꓪꓴꓽ ꓡ ꓢꓲ ꓠꓲ ꓢꓴ ꓔꓯ ꓖꓶ ꓚꓵꓸ ꓬꓲ ꓖꓶ ꓚꓵꓸ ꓬꓲ ꓐ ꓡ ꓠꓷꓼ ꓖꓶ ꓠꓷꓼ ꓬꓲ ꓐ ꓡ ꓥ꓿ So Satan loves unforgiveness because it doesn't stay small. It keeps growing. ꓢ-ꓓꓯ ꓠꓬ ꓟꓽ ꓖꓽ ꓖꓶ ꓟ ꓔꓯ ꓬꓲ ꓟꓽ ꓖꓽ ꓖꓶ ꓟ ꓔꓯ ꓮꓽ ꓘꓶꓸ ꓗ ꓛꓲ ꓖꓽ ꓖꓶ ꓟ ꓔꓯ ꓬꓲ ꓟꓽ ꓗ ꓛꓲ ꓮꓸ ꓫꓵ ꓑꓶꓸ ꓓꓴ ꓐꓯ ꓠꓬ ꓘꓴ ꓜꓲ ꓞꓳ ꓗꓳ ꓡꓳ ꓗꓪ ꓐꓬ ꓡꓰ ꓟ ꓬꓲ ꓫꓵꓸ ꓥ ꓟ ꓑꓶꓸ ꓓꓴ ꓠꓲ ꓬꓲ ꓠꓽ ꓕꓱ ꓟ ꓔꓯ ꓮꓽ ꓘꓶꓸ ꓗ ꓛꓲ꓿ But this isn't like in Hebrews chapter 12, verse 14 and 15. ꓦꓲ-ꓐꓱ-ꓣꓴ ꓕꓳ 12 ꓕꓱ 14 ꓝꓲꓸ 15 ꓝꓲ ꓗꓪ ꓐꓯˍ ꓟ ꓡꓰ ꓐꓰ ꓥꓳ꓿ The writer is telling us, do everything you can to make sure there's no offense. 12 ꓕꓱ 14 ꓝꓲꓸ 15 ꓝꓲ ꓗꓪ ꓕꓱ ꓡꓱ ꓐꓯ ꓮꓽ ꓙꓵ ꓢꓴˍ ꓐꓰ ꓧꓳꓹ ꓡꓯꓽ ꓘꓳ ꓢꓲ ꓔꓬ ꓠꓹ ꓟ ꓢꓯꓸ ꓕꓵꓼ ꓢꓯꓸ ꓕꓵꓼ ꓝꓮꓲ ꓠꓬ ꓢꓲꓽ ꓫꓬ ꓢꓴ ꓞꓳ ꓙꓳ ꓙꓲꓽ ꓙꓳˍ ꓟ ꓡꓰ ꓐꓰ ꓞꓳ ꓙꓳ ꓟꓽ ꓥ ꓠꓬ ꓢꓲ ꓒꓽ ꓔꓯ ꓟꓳꓻˍ ꓟꓽ ꓓ꓿ ꓪꓴ-ꓢ ꓣꓱꓽ ꓛꓰ ꓔꓯ ꓘꓳ ꓣꓴ ꓟꓽ ꓟꓶ ꓢꓴ ꓟꓽ ꓙꓳ ꓠꓹ ꓟ ꓤ ꓟꓳ ꓟꓽ ꓥ ꓠꓬ ꓘꓪꓽˍ ꓟ ꓬꓲ ꓚꓰ ꓣꓱꓻ ꓡ ꓢꓲ ꓠꓴ ꓪꓽ ꓔꓯ ꓘꓶꓻ ꓡꓶꓽ ꓡ ꓢꓲ ꓠꓬꓲ ꓮꓽ ꓟꓬꓹ ꓣꓳ ꓔꓯ ꓟꓽ ꓫꓬꓻ ꓗꓷ ꓡꓰ ꓝꓲˍ ꓥꓳ꓿ ꓮꓽ ꓟꓬꓹ ꓣꓳ ꓔꓯ ꓐꓯˍ ꓥ꓿ I mean, it's like the weeds that come up, they come up and they go everywhere. And then it becomes a mess. It affects everything. ꓟꓽ ꓖꓽ ꓖꓶ ꓟ ꓙꓳˍ ꓟ ꓐꓯ ꓕꓯ ꓠꓬ ꓬꓲ ꓚꓰ ꓕꓱ ꓟ ꓣꓱꓻ ꓡ ꓕꓽ ꓠꓽ ꓠꓲ ꓖꓳ ꓡꓱ ꓔꓲ ꓖꓳ ꓡꓱ ꓠꓵꓽ ꓡ꓿ ꓮ ꓔꓲ ꓔꓲ ꓖꓽ ꓖꓶˍ ꓪ ꓡꓰ ꓬꓲ ꓚꓰ ꓟ ꓞꓲꓼ ꓢꓲ ꓡꓳ ꓩꓴ ꓥ ꓟꓲ ꓬꓲ ꓚꓰ ꓟ ꓗꓪ ꓙꓳˍ ꓟ ꓐ ꓠꓽ ꓳ ꓡꓱ ꓔꓲ ꓦꓯꓸ ꓑ ꓫꓬꓹ ꓔꓯ ꓪ ꓠꓬꓲ ꓖꓳ ꓡꓱ ꓔꓲ ꓔꓶ ꓓꓳ ꓡ꓿ ꓬꓲ ꓚꓰ ꓗꓪ ꓙꓳ ꓕꓲ ꓕꓪ ꓚꓵꓹ ꓓꓳ ꓩꓴ ꓠ ꓔ ꓥ꓿ Now, how do you handle forgiveness? Or how do you handle a conflict that happens? ꓪ ꓐꓯ ꓠꓴ ꓠꓴ ꓡꓰ ꓟꓽ ꓧꓳꓹ ꓡꓯꓽ ꓘꓳ ꓟ ꓙꓳ ꓡ ꓕꓽ ꓮ ꓡꓲ ꓮ ꓡꓲ ꓫꓵꓽ ꓬꓲ ꓚꓱꓹ ꓙ ꓖꓴ ꓫꓱꓽ ꓢꓲ ꓠꓲ ꓫꓬꓻ ꓡꓰ ꓠꓹ ꓟ ꓐꓱ ꓶ ꓢꓯꓼ ꓕꓵꓼˍ ꓥ꓿ ꓠꓴ ꓚꓲ ꓛꓬ ꓜꓶꓻ ꓗꓪ ꓓꓵꓽ ꓙ ꓠꓬꓲ ꓢꓴ ꓔꓯ ꓖꓽ ꓖꓶ ꓡꓯꓽ ꓘꓳ ꓠ ꓔ ꓕꓽ ꓖꓽ ꓖꓶ ꓚꓱꓹ ꓟ ꓢꓴ ꓡꓰ ꓧꓶꓸ ꓕꓯ ꓪꓴꓸ ꓔꓴ ꓝꓲ ꓠꓴ ꓠꓲ ꓪꓴꓸ ꓔꓴ ꓮ ꓡꓲ ꓬꓰ ꓕꓳ ꓟ ꓬꓲ ꓚꓱꓹ ꓟ ꓓꓴ ꓙ ꓠꓬꓲ ꓡꓯ꓿ Have you noticed how often people just move away, leave the person? They go stay away from the person. ꓞꓳ ꓤ ꓟꓽ ꓧꓳꓹ ꓡꓯꓽ ꓘꓳ ꓡ ꓟ ꓙꓳ ꓕꓯ ꓠꓻ ꓐꓽ ꓕꓲ ꓪꓴꓸ ꓮ ꓡꓲ ꓗꓷ ꓡꓰ ꓟ ꓣꓳ ꓡꓳꓸ ꓓꓳ ꓡ ꓟ ꓙꓳ ꓐꓯ ꓕꓽ ꓕꓱ ꓟ ꓕꓲ ꓗꓷ ꓟꓽ ꓥ ꓠꓯꓸ ꓐꓯ ꓖꓶ ꓙꓳ꓿ ꓮꓽ ꓘꓶꓸ ꓟꓽ ꓙ ꓧꓳꓽ ꓳ ꓣꓳ ꓟ ꓔ ꓕꓲ ꓕꓲ ꓡꓰ ꓗꓷ ꓡꓯꓽ ꓘꓳ ꓡꓰ ꓢꓲ ꓠꓲ ꓗꓳꓸ ꓘꓹ ꓚꓵꓸ ꓬꓰ ꓠꓬꓲꓸ ꓘꓹ ꓖꓰ ꓞꓳ ꓤ ꓟ ꓖꓶ ꓕꓱ ꓡꓰ ꓶꓼ ꓤ ꓡꓯꓼ ꓫꓵ ꓗꓷ ꓡꓯꓽ ꓘꓳ ꓠꓹ ꓟ ꓢꓲ ꓠꓲ ꓬꓲ ꓚꓱꓹ ꓓꓳ ꓡ꓿ You know, the thinking is maybe, oh, well, if we separate, time will heal and we'll be okay again. ꓣꓳ ꓕꓱ ꓡꓱ ꓶꓼ ꓤ ꓗꓷ ꓡꓯꓽ ꓘꓳ ꓕꓯ ꓦꓯꓸ ꓑ ꓙ ꓙ ꓟꓲ ꓖꓶ ꓟꓲ ꓡꓰ ꓢꓲ ꓓꓻ ꓬꓲ ꓔꓱꓹ ꓓꓻ ꓡ ꓥ ꓝꓴꓲ ꓕꓲ ꓟꓽ ꓟ ꓠꓲꓹ ꓟ ꓟꓽ ꓢ ꓡꓯꓽ ꓘꓳ ꓓꓴ ꓟ ꓓꓻ ꓡ ꓥ ꓶꓼ ꓤ ꓠꓬꓹ ꓕꓽ ꓠꓽ ꓡꓯꓼ ꓫꓵ ꓕꓱ ꓡꓱ ꓟꓽ ꓕꓯꓼ ꓧꓳꓹ ꓫꓵ ꓠꓲ ꓐꓯ ꓢꓲ ꓠꓲ ꓖ ꓠꓽ ꓟꓽ ꓖꓽ ꓖꓶ ꓡꓯꓽ ꓘꓳ ꓶꓼ ꓤ ꓠꓬꓹ ꓟ ꓗꓪ ꓚꓳꓹ ꓓꓰ ꓪꓴꓸ ꓡꓰ ꓛꓲ ꓫꓬꓹ ꓫꓵ ꓠꓲꓹ ꓟ ꓖꓶ ꓙꓳ꓿ This, however, is one of the biggest lies that Satan tells, that time will heal the relationship. ꓢ-ꓓꓯ ꓠꓲ ꓟꓽ ꓓ ꓪꓴꓽ ꓟ ꓗꓶꓸ ꓘꓶꓽ ꓠꓬ ꓕꓲ ꓟꓽ ꓟ ꓥꓳ꓿ ꓶꓼ ꓤ ꓠꓬꓹ ꓕꓽ ꓬꓲ ꓔꓱꓹ ꓬꓲ ꓓꓻ ꓡ ꓥ ꓟꓽ ꓛꓲ꓾ ꓟꓽ ꓖꓽ ꓖꓶ ꓖꓶ ꓟꓽ ꓛꓲ꓾ ꓖꓽ ꓖꓶ ꓟ ꓖꓶ ꓖꓽ ꓖꓶ ꓡꓯ ꓖꓶ ꓐꓯ ꓟꓽ ꓛꓲ ꓟ ꓢꓴ ꓠꓲ ꓖꓶ ꓖꓶ ꓟꓽ ꓛꓲ꓾ ꓢꓴ ꓕꓯ ꓛꓳ ꓖꓶ ꓘꓳ ꓣꓴ ꓟꓽ ꓛꓲ꓾ ꓟꓲ ꓔꓯ ꓟꓲ ꓠꓬꓹ ꓕꓽ ꓪꓴꓸ ꓡꓰ ꓓꓻ ꓡ ꓥ ꓕꓲ ꓘꓶꓽ ꓟ ꓠꓬ ꓢ-ꓓꓯ ꓗꓶꓸ ꓘꓶꓽ ꓪꓴꓽ ꓓꓰ ꓬꓰ ꓕꓲ ꓟꓽ ꓟ ꓔꓲ ꓐꓯ ꓠꓽ ꓔ ꓡꓰ ꓟꓽ ꓢꓷ꓿ It doesn't heal. ꓟꓽ ꓓ ꓬꓰ꓿ The problem is still there. ꓖꓪ ꓔꓲ ꓙꓳ ꓢꓲ ꓥ꓿ We just moved away. ꓖꓳ ꓡꓱ ꓟꓲ ꓶꓼ ꓤ ꓚꓲ ꓕꓽ ꓠꓽ ꓠꓲ ꓟꓲ ꓔꓯ ꓟꓲ ꓪꓴꓸ ꓡꓰ ꓣꓳ ꓡ ꓠꓬꓲ ꓪꓴꓽ ꓫꓵ ꓪꓴꓸ ꓡꓰ ꓔꓲ ꓚꓰ ꓟ ꓙꓳ ꓠꓬꓲ ꓪꓴꓽ ꓫꓵ꓿ Next year when we meet, the problem is still there. ꓠꓯꓸ ꓜꓲꓼ ꓧꓪ ꓕꓽ ꓖꓶ ꓠꓲ ꓳꓸ ꓟ ꓔꓲ ꓔꓲ ꓓꓵꓽ ꓙ ꓛꓲ ꓡ ꓟꓽ ꓓꓵꓽ ꓙ ꓛꓲ ꓡ ꓕꓽ ꓐꓯ ꓙꓳ ꓥꓳ꓿ But this is often what people think. ꓖꓳ ꓡꓱ ꓟꓲ ꓢ-ꓓꓯ ꓗꓶꓸ ꓘꓶꓽ ꓕꓲ ꓟ ꓔꓯ and we're okay. ꓕꓲ ꓟ ꓔꓯ ꓣꓳ ꓘꓳ ꓣꓴ ꓗꓷ ꓐꓯ ꓠꓽ ꓠꓲ ꓮ ꓫꓬꓻ ꓣꓳ ꓓꓵꓽ ꓙ ꓠꓬꓲ ꓪꓴꓽ ꓫꓵ ꓚꓽ ꓚꓽ ꓠꓽ ꓟꓽ ꓫꓬꓻ ꓬꓰ ꓟ ꓗꓪ ꓗꓶꓸ ꓘꓶꓽ ꓠꓬꓲ ꓕꓱ ꓟ ꓥꓳ꓿ ꓣꓳ ꓖꓳ ꓟ ꓔꓯ ꓕꓽ ꓘꓳ ꓣꓴ ꓪꓴꓸ ꓡꓰ ꓕꓽ ꓗꓷ ꓡꓰ ꓝꓲ꓿ Of course, wherever there are two people relating, there's always going to be some disagreement. It's okay to disagree. ꓞꓳ ꓤ ꓕꓲ ꓓꓶꓽ ꓠꓬꓹ ꓕ ꓑꓳꓸ ꓠꓽ ꓠꓲ ꓐꓯ ꓧꓳꓽ ꓟ ꓖꓶ ꓙꓳ ꓥꓳ ꓟꓽ ꓧꓳꓹ ꓡꓯꓽ ꓘꓳ ꓟ ꓖꓶ ꓙꓳ ꓡ ꓥꓳ꓿ ꓠꓴ ꓓꓵꓽ ꓙ ꓚꓱꓹ ꓥꓪ ꓓꓵꓽ ꓙ ꓚꓱꓹ ꓳꓸ ꓟ ꓠꓬ ꓕꓽ ꓟꓽ ꓓ ꓔꓲ ꓥꓳ꓿ Where does the problem come? The problem comes when from within the heart there is now desires of the flesh, you know, envy, strife, hatred, resentment. ꓳ' ꓟ ꓠꓬ ꓕꓲ ꓠꓬꓲ ꓐꓱ ꓕꓲ ꓠꓬꓲ ꓕꓱ ꓡꓱ ꓔꓳꓹ ꓜꓳꓽ ꓓꓴ ꓟ ꓕꓱ ꓡꓱ ꓥꓳ꓿ ꓖꓳ ꓡꓱ ꓥ ꓟꓲ ꓣꓳ ꓚ ꓕꓱ ꓡꓱ ꓫꓸ ꓪ ꓘꓶꓽ ꓟ ꓛꓲ ꓡ ꓕꓽ ꓣꓳ ꓠꓲꓹ ꓟ ꓟ ꓗꓪ ꓫꓸ ꓛꓲ ꓔ ꓢꓲ ꓠꓲ ꓳ' ꓗꓪ ꓬꓲ ꓚꓰ ꓟ ꓣꓳ ꓡꓰ ꓝꓲ ꓥꓳ ꓟꓯꓸ ꓠꓽ ꓠꓲ ꓫꓸ ꓠꓯ ꓖꓳ ꓟ ꓔꓯ ꓜꓽ ꓚ ꓪ ꓠꓬꓲ ꓕꓲ ꓘꓶꓽ ꓡ ꓜꓽ ꓚ ꓕꓽ ꓬꓲ ꓚꓰ ꓟ ꓕꓱ ꓟ ꓪꓴꓽ ꓡ ꓟ ꓗꓪ ꓚꓳ ꓠꓲ ꓠꓽ ꓬꓲ ꓟ ꓠꓽ ꓪꓴꓽ ꓫꓵꓽ ꓕꓲ ꓟ ꓓꓯꓽ ꓢꓲ ꓕꓲ ꓟ ꓜꓶꓻ ꓪꓴꓽ ꓡ ꓟ ꓗꓷ ꓡꓰ ꓕꓯ ꓠꓬ ꓦꓲ ꓕꓲ ꓢꓶꓽ ꓫꓬꓹ ꓜꓶꓻ ꓟ ꓡꓰ ꓐꓰ ꓠꓲꓹ ꓟ ꓠꓯꓸ ꓗꓪ ꓠꓲꓹ ꓟ ꓗꓷ ꓓꓴ ꓟ ꓠꓲꓹ ꓟ ꓟꓽ ꓢ ꓓꓴ ꓟ ꓠꓲꓹ ꓟ ꓟꓬ ꓜꓲꓽ ꓔꓳꓹˍ ꓟ ꓐꓰ ꓠꓲꓹ ꓟ ꓟꓽ ꓢ ꓟ ꓕꓱ ꓡꓱ ꓫꓵꓽ ꓬꓲ ꓫꓵꓹ ꓙꓰ ꓙꓳ ꓡ ꓓꓴ ꓟ ꓕꓱ ꓡꓱ ꓗꓷ ꓡꓰ ꓥ꓿ And there is conflict, and with the conflict results in a separation or distancing, often emotional, just emotionally. Emotionally, I don't like that person much. ꓮ ꓕꓯ ꓪꓽ ꓜꓴꓽ ꓚꓵꓸ ꓠꓲ ꓠꓴ ꓦꓲ ꓥ ꓦꓲ ꓪꓴꓽ ꓤ ꓚꓵꓸ ꓬꓰ ꓟ ꓟꓽ ꓙꓳ ꓥ ꓟꓲ ꓠꓲꓹ ꓟ ꓟ ꓚꓵꓸ ꓣꓳ ꓫꓵꓽ ꓫꓸ ꓪ ꓘꓶꓸ ꓟꓽ ꓕꓱ ꓧꓳ ꓟꓳꓻ ꓡ ꓖꓶ ꓦꓯꓼ ꓡꓳ ꓖꓶ ꓟꓽ ꓐꓯ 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 ꓖꓶ ꓟꓽ ꓐꓯ ꓥꓪ ꓫꓸ ꓪ ꓖꓶ ꓟꓽ ꓕꓱ ꓧꓳ ꓟꓽ ꓙ ꓧꓳ ꓠꓽ ꓬꓰ ꓓꓳ ꓕꓲ ꓫꓵꓽ ꓟ ꓓꓳ ꓡ ꓠꓹ ꓓꓴ ꓟ ꓕꓱ ꓡꓱ ꓗꓷ ꓡꓰ ꓠꓹ ꓥ꓿ ꓕꓱ ꓟ ꓠꓽ ꓠꓲ ꓠꓲꓹ ꓟ ꓕꓲ ꓑꓳ ꓗꓪ ꓗꓸ ꓠꓻ ꓓꓴ ꓟ ꓔꓯ ꓠꓻ ꓫꓬꓹ ꓟꓽ ꓖꓴ ꓬꓰ ꓢꓲ ꓪꓴꓸ ꓡꓰ ꓠꓲ ꓶꓼ ꓤ ꓠꓬꓹ ꓗꓹ ꓢꓲ ꓡꓯ ꓟꓳꓸ ꓠꓽ ꓟꓳꓻ ꓧꓪ ꓐꓯ ꓖꓶ ꓠꓲ ꓫꓸ ꓪ ꓟꓽ ꓕꓱ ꓧꓳ ꓟꓽ ꓙ ꓧꓳ ꓟꓽ ꓖ ꓖꓶ ꓡꓯ ꓘꓳ ꓟ ꓠꓬ ꓕꓱ ꓡꓱ ꓗꓷ ꓡꓰ ꓥ꓿ You know, in marriage, in marriage we might say, "Oh, we just drifted apart. I just don't love him anymore." ꓦꓲ ꓢꓲ ꓒꓽ ꓦꓲ ꓢꓲ ꓟ ꓐꓴ ꓗꓳ ꓡꓳ ꓗꓪ ꓡꓰ ꓗꓷ ꓡꓰ ꓠꓹ ꓥ ꓐꓯ ꓕꓽ ꓥꓪ ꓠꓴꓽ ꓠꓬꓲꓽ ꓣꓳ ꓟ ꓠꓬ ꓬꓲ ꓠꓽ ꓬꓲ ꓕꓲ ꓗꓬ ꓕꓱ ꓡꓰ ꓧꓹ ꓬꓲ ꓥꓪ ꓠꓽ ꓥ ꓕꓲ ꓗꓬ ꓕꓱ ꓡꓰ ꓧꓹ ꓬꓲ ꓤ ꓟꓶ ꓠꓽ ꓬꓲ ꓥꓪ ꓠꓴꓽ ꓢꓴ ꓟꓽ ꓠꓲꓹ ꓠꓵ ꓡꓯꓽ ꓘꓳ ꓬꓰ ꓪ ꓟꓶ ꓠꓽ ꓐꓯ ꓢꓲ ꓕꓱ ꓡꓰ ꓧꓹ ꓬꓰ ꓫꓵꓽ ꓕꓱ ꓡꓰ ꓗꓷ ꓡꓯꓽ ꓘꓳ ꓬꓰ ꓟ ꓙꓳ ꓠꓹ ꓥ ꓐꓯ ꓘꓶꓽ ꓑꓶꓸ ꓓꓴ ꓠꓲ ꓫꓸ ꓪ ꓕꓱ ꓟ ꓗꓪ ꓟꓽ ꓖꓽ ꓖꓶ ꓡꓯꓽ ꓘꓳ ꓟ ꓠꓲꓹ ꓞ ꓟꓽ ꓫꓬꓹ ꓑꓱ ꓟ ꓑꓶꓸ ꓓꓴ ꓕꓱ ꓡꓱ ꓗꓷ ꓡꓰ ꓠꓹ ꓥ꓿ You know, in the church, it might be, "Oh, God is leading us somewhere else." ꓕꓲ ꓪꓽ ꓪ ꓘꓴ ꓜꓲ ꓞꓳ ꓗꓳ ꓡꓳ ꓗꓪ ꓠꓽ ꓮ ꓡꓲ ꓗꓷ ꓡꓰ ꓐꓯ ꓕꓯ ꓕꓲ ꓦꓲ ꓟ ꓪꓽ ꓜꓲ ꓚꓵ ꓓꓴ ꓥ ꓙꓰ ꓐꓯ ꓕꓽ ꓪꓴ-ꓢ ꓠꓬ ꓥꓪ ꓠꓴꓽ ꓔꓯ ꓗꓳꓸ ꓗꓪ ꓠꓬꓲ ꓠꓹ ꓟ ꓪꓴ-ꓢ ꓠꓲ ꓧꓳꓽ ꓛꓲ ꓐꓯ ꓢꓲ ꓠꓲ ꓖꓪ ꓪꓴ-ꓢ ꓠꓲ ꓧꓳꓽ ꓡꓰ ꓧꓳꓽ ꓫꓵꓽ ꓠꓲꓹ ꓟ ꓟꓽ ꓢ ꓡꓯꓽ ꓘꓳ ꓟ ꓑꓶꓸ ꓓꓴ ꓬꓲ ꓔꓯ ꓖꓼ ꓓꓳ ꓩ ꓟ ꓬꓲ ꓔꓱꓹ ꓗꓪ ꓘꓰꓻ ꓣꓳ ꓫꓵꓽ ꓢꓲ ꓪꓴꓸ ꓡꓰ ꓟꓲ ꓪꓴ-ꓢ ꓔꓯ ꓢꓲ ꓡꓲ ꓗꓷ ꓪ ꓟ ꓪꓴ-ꓢ ꓠꓲ ꓥꓪ ꓠꓴꓽ ꓔꓯ ꓖꓪ ꓧꓳꓽ ꓥ ꓕꓱ ꓡꓱ ꓖꓶ ꓐꓯ ꓓꓳ ꓡ ꓟ ꓙꓳ ꓫꓵꓽ ꓘꓴ ꓜꓲ ꓞꓳ ꓟꓸ ꓒ ꓖꓶ ꓚꓵ ꓬꓰ ꓟ ꓕꓱ ꓡꓱ ꓫꓵꓽ ꓙꓳ ꓠꓬꓲ ꓥ ꓪꓴ-ꓢ ꓠꓲ ꓥꓪ ꓠꓴꓽ ꓔꓯ ꓖꓪ ꓧꓳꓽ ꓓꓵꓽ ꓬꓰ ꓛꓲ ꓥ ꓐꓯ ꓫꓵꓽ꓿ So conflict leads to separation. ꓪꓴꓸ ꓡꓰ ꓠꓲ ꓟꓽ ꓧꓳꓹ ꓡꓯꓽ ꓘꓳ ꓟ ꓗꓪ ꓙꓳ ꓕꓱ ꓡꓱ ꓧꓹ ꓡꓯꓽ ꓘꓳ ꓬꓰˍ ꓟ ꓙꓳ ꓡ ꓠꓹ ꓥ꓿ Separation in the heart, in the emotions. ꓠꓲꓹ ꓟ ꓗꓪ ꓓꓵꓽ ꓙ ꓚꓱꓹ ꓗꓪ The only thing that really brings a relationship back together is when we face the problem and we come to forgive the wrong that's done and we work at restoring the relationship. ꓕꓱ ꓟ ꓔꓯ ꓫꓬꓹ ꓑꓱ ꓠꓹ ꓟ ꓐꓰ ꓗꓽ ꓞꓲꓽ ꓠꓹ ꓟ ꓠꓽ ꓠꓲ ꓕꓲ ꓣꓳ ꓕꓲ ꓣꓳ ꓙ ꓣꓳ ꓠꓲꓹ ꓗꓪ ꓐꓰ ꓠꓲꓹ ꓞ ꓜꓲ ꓡꓯꓽ ꓘꓳ꓾ ꓠꓲꓹ ꓞ ꓖꓶ ꓬꓲꓼ ꓡꓯꓽ ꓘꓳ꓾ ꓠꓴ ꓖꓶ ꓬꓲꓼ ꓠꓲꓹ ꓟꓽ ꓫꓵ ꓖꓶ ꓟꓽ ꓖꓶ ꓬꓲꓼ ꓬꓲꓼ ꓛ ꓦ ꓐꓯ ꓠꓽ ꓠꓲ ꓪ ꓜꓲ ꓪꓴꓽ ꓡ ꓓꓴ ꓥ꓿ ꓠꓴ ꓢꓷꓸ ꓢꓲ ꓠꓲ ꓕꓱ ꓟ ꓠꓲꓹ ꓞ ꓫꓬꓹ ꓑꓱ ꓟꓶ ꓞ ꓕꓽ ꓖꓳ ꓓꓱ ꓡꓰ ꓝꓲ꓿ And if you have a lifestyle of conflict where there's unforgiveness, each one just gets bigger and bigger, more explosive. And why? Well, because our hearts are already divided. ꓮ ꓕꓯ ꓞꓳ ꓤ ꓗꓳ ꓡꓳ ꓗꓪ ꓟꓽ ꓖꓽ ꓖꓶ ꓪ꓿ ꓕꓲ ꓜꓴ ꓟ ꓠꓽ ꓥꓪ ꓖꓽ ꓖꓶ ꓟꓽ ꓒꓵꓽ ꓐꓰ ꓓꓵꓽ ꓙꓽ ꓫꓵꓽ ꓠꓲꓹ ꓟ ꓟ ꓬꓲ ꓚꓰ ꓕꓲ ꓟ ꓠꓴ ꓠꓯꓸꓼ ꓗꓪ ꓥꓪ ꓠꓯꓸꓼ ꓗꓪ ꓙꓳ ꓡꓰ ꓥꓳ ꓐꓯ ꓠꓽ ꓠꓲ ꓕꓲ ꓫꓵꓽ ꓕꓲ ꓟ ꓠꓲ ꓕꓲ ꓫꓵꓽ ꓡ ꓖꓶ ꓟꓽ ꓖꓽ ꓖꓶ꓾ ꓠꓬꓲ ꓟ ꓠꓲ ꓡ ꓖꓶ ꓟꓽ ꓖꓽ ꓖꓶ꓾ ꓖꓳ ꓟ ꓠꓲ ꓡ ꓖꓶ ꓟꓽ ꓖꓽ ꓖꓶ꓿ ꓮ ꓕꓯ ꓟꓲ ꓓꓽ ꓘꓶ ꓔ ꓟ ꓡꓰ ꓗꓷ ꓡꓰ ꓠꓽ ꓠꓲꓹ ꓟ ꓟ ꓗꓪ ꓟꓽ ꓖꓽ ꓖꓶ ꓖꓽ ꓖꓶ ꓟꓽ ꓐ ꓡ ꓗꓪ ꓛꓲ ꓬꓲ ꓝꓴꓲ ꓕꓱ ꓟ ꓕꓲ ꓫꓵꓽ ꓟ ꓠꓲꓹ ꓟ ꓗꓶꓸ ꓟ ꓐꓰ ꓠꓲꓹ ꓟ ꓩꓴ ꓟ ꓓꓳ ꓡ ꓕꓽ ꓮ ꓤ ꓤ ꓠꓽ ꓠꓲ ꓘꓴ ꓜꓲ ꓞꓳ ꓕꓱ ꓟ ꓠꓬ ꓬꓲ ꓗꓪ ꓗꓪ ꓟ ꓖꓶ ꓓꓳ ꓡ ꓕꓲ ꓣꓳ ꓛꓳꓽ ꓕꓲ ꓣꓳ ꓪꓽ ꓘꓴ ꓟꓳꓻ ꓡꓯꓽ ꓘꓳ ꓖꓶ ꓠꓲ ꓗꓹ ꓛꓲ ꓟ ꓕꓲ ꓠꓲꓹ ꓕꓲ ꓪꓽ ꓟ ꓟꓽ ꓟꓳꓻ ꓡ ꓓꓴ ꓟ ꓪꓴꓸ ꓡꓰ ꓓꓳ ꓡꓳ ꓫꓵꓽ ꓒꓬꓱꓼ ꓡ ꓥ꓿ I don't know about your marriage, about your relationships, but I know with mine, there's a lot, often a lot of unresolved conflict. We just let it go. We don't deal with it. ꓠꓴ ꓪꓽ ꓦꓲ ꓢꓲ ꓒꓽ ꓦꓲ ꓢꓲ ꓟ ꓐꓴ ꓗꓳ ꓡꓳ ꓗꓪ ꓮ ꓡꓲ ꓮ ꓡꓲ ꓞꓳ ꓙꓳ ꓠꓬꓲ ꓠꓽ ꓟꓽ ꓢꓷ꓿ ꓖꓳ ꓡꓱ ꓥ ꓟꓲ ꓥꓪ ꓚꓲ ꓛꓬ ꓕꓲ ꓦꓲ ꓢꓴ ꓐꓴ ꓗꓳ ꓡꓳ ꓗꓪ ꓥꓪ ꓦꓲ ꓢꓲ ꓟ ꓐꓰ ꓥꓪ ꓠꓴꓽ ꓠꓬꓲꓽ ꓫꓵꓸ ꓗꓳ ꓡꓳ ꓗꓪ ꓓꓵꓽ ꓙ ꓠꓬꓲ ꓕꓯ ꓕꓱ ꓡꓱ ꓟꓽ ꓫꓬꓻ ꓡꓰ ꓡꓰ ꓛꓬꓻ ꓦꓳ ꓫꓵꓽ ꓮꓽ ꓔꓲꓸ ꓔꓲꓸ ꓤ ꓦꓯꓸ ꓑꓶ ꓜꓰꓼ ꓡꓰ ꓜꓰꓼ ꓟꓳ ꓧꓶ ꓔꓷꓹ ꓟ ꓠꓲ ꓘꓳꓼ ꓪ ꓡꓰ ꓛꓰꓹ ꓠꓲ ꓟꓵ ꓛꓰꓹ ꓠꓲ ꓟꓵ ꓔ ꓢꓲ ꓟꓽ ꓛꓰꓹ ꓛꓰꓹ ꓛꓬꓻ ꓦ ꓓꓳ ꓕꓲ ꓫꓵꓽ ꓟ ꓪꓴꓸ ꓡꓰ ꓔꓱꓹ ꓡꓰ ꓛꓰꓹ ꓠꓲ ꓟꓵ ꓗꓷ ꓟꓽ ꓛꓰꓹ ꓛꓰꓹ ꓛꓬꓻ ꓟꓽ ꓫꓬꓻ ꓡꓰ ꓝꓲ ꓝꓲ ꓕꓱ ꓡꓱ ꓮ ꓜ ꓜ ꓕꓱ ꓡꓱ ꓛꓬꓻ ꓠꓴ ꓟ ꓮꓽ ꓟꓯꓹ ꓫꓵꓽ ꓔꓲ ꓙꓳ ꓠꓽ ꓙꓳ ꓗꓳꓸ ꓡ ꓐꓷˍ ꓐꓰ ꓕꓱ ꓡꓱ ꓮꓽ ꓚꓲꓸ ꓐꓰ ꓓꓵꓽ ꓙꓽ ꓠꓬꓲ ꓕꓽ ꓕꓱ ꓡꓱ ꓔꓲ ꓙꓳˍ ꓚꓰꓼ ꓐꓷ꓿ ꓐꓯ ꓥ ꓚꓲ ꓚꓲ ꓡꓰ ꓕꓲ ꓡꓰ ꓚꓬꓹ ꓪ ꓥ꓿ And why is it still there? ꓮꓸ ꓫꓵ ꓑꓶꓸ ꓓꓴ ꓮ ꓟꓶ ꓗꓪ ꓛꓲ ꓙꓳˍ ꓢꓲ ꓥ꓿ Generally because of pride. ꓬꓲ ꓓꓽ ꓟ ꓐꓯ ꓗꓪ ꓓꓰ ꓙ ꓣꓳ ꓠꓲꓹ ꓟꓽ ꓫꓵ꓾ ꓙ ꓣꓳ ꓠꓲꓹ ꓜꓳꓽ ꓢꓲ ꓢꓴ ꓔꓯ ꓖꓶ ꓬꓲꓼ ꓠꓲꓹ ꓟꓽ ꓫꓵ꓾ ꓥ ꓥꓳꓽ ꓬꓲ ꓪ ꓥ ꓔꓯ ꓖꓽ ꓖꓶ ꓡꓯ ꓐꓯ ꓟꓽ ꓢꓷꓹ ꓫꓵ꓿ ꓘꓶꓽ ꓘꓹ ꓠꓲꓹ ꓘꓹ ꓟ ꓠꓲꓹ ꓟ ꓥ ꓫꓵ ꓕꓱ ꓟ ꓠꓬ꓿ I mean, pride absolutely destroys relationships. ꓜꓲꓽ ꓪꓴꓽˍ ꓟ ꓑꓶꓸ ꓓꓴ ꓥ ꓠꓽ ꓥ ꓧꓶꓸ ꓔꓯ ꓟꓽ ꓖꓶ ꓬꓲꓼ ꓐꓯ ꓕꓽ꓿ ꓕꓱ ꓟ ꓑꓶꓸ ꓓꓴ ꓠꓲ ꓞꓳ ꓤ ꓙ ꓡꓯꓽ ꓘꓳ ꓚꓱꓹ ꓛꓳ ꓒꓯꓹ ꓓꓽ ꓟ ꓠꓬꓲ ꓙꓳˍ ꓖꓶ ꓠꓲ ꓕꓲ ꓡꓱ ꓫꓵꓽ ꓠꓲꓹ ꓟ ꓗꓪ ꓚꓳꓸ ꓠꓲ ꓙꓵꓽ ꓠꓬꓲ ꓥ ꓟꓯꓸ ꓠꓽ ꓠꓲ ꓮꓸ ꓠꓬꓲ ꓕꓽ ꓧꓳꓹ ꓫꓵꓽ ꓞꓳ ꓤ ꓦꓲ ꓢꓲ ꓒꓽ ꓦꓲ ꓢꓲ ꓟ ꓕꓲ ꓠꓬꓲ ꓡ ꓞꓳ ꓕꓱ ꓡꓱ ꓗꓷ ꓡꓰ ꓠꓹ ꓥ ꓐꓯˍ ꓟ ꓕꓱ ꓟ ꓔꓯ ꓣꓳ ꓧꓪꓸ ꓛꓲ ꓠꓽ꓿ You know, so pride stops forgiveness. It stops reconciliation. ꓧꓳꓹ ꓡꓯꓽ ꓘꓳ ꓡꓰ ꓟ ꓔꓯ ꓗꓽ ꓞꓲꓽˍ ꓟ ꓠꓬ ꓘꓶꓽ ꓘꓹ ꓟ ꓠꓲꓹ ꓟ ꓕꓱ ꓟ ꓥꓳ꓿ Hey, did Jesus have any pride? ꓢꓲ ꓒꓽ ꓬꓰ-ꓢꓴ ꓠꓯꓸꓼ ꓗꓪ ꓘꓶꓽ ꓘꓹ ꓠꓲꓹ ꓘꓹ ꓟ ꓠꓲꓹ ꓟ ꓙꓳˍ ꓥ ꓢꓲ꓿ Man, he's got nothing. He just gives everything. ꓢꓲꓽ ꓫꓬ ꓔꓳ ꓮ ꓡꓲ ꓗꓪ ꓮꓸ ꓫꓵ ꓕꓲ ꓟ ꓔꓳꓹ ꓜꓳꓽˍ ꓖꓶ ꓬꓲ ꓘꓶꓽ ꓘꓹ ꓟ ꓠꓲꓹ ꓟ ꓐꓰ ꓜꓲꓽ ꓪꓴꓽ ꓑꓴꓽ ꓗꓷˍ ꓟ ꓠꓲꓹ ꓟ ꓗꓪ ꓚꓳꓸ ꓠꓲ ꓟꓲꓽ ꓬꓲ ꓪꓴꓽ ꓫꓵꓽ ꓕꓲ ꓟ ꓡꓰ ꓟꓽ ꓡꓳꓸ ꓓꓳ ꓡ꓿ ꓮ ꓕꓯ ꓟꓲ ꓢꓴ ꓔꓯ ꓣꓱꓽ ꓛꓰ ꓐꓰ ꓠꓵ ꓠꓲꓹ ꓐꓰ ꓖꓽ ꓖꓶˍ ꓟ ꓟꓳꓸ ꓖꓶˍ ꓟ ꓡꓰ ꓟꓳˍ꓿ There's four things that happen when relationships start to break down. ꓞꓳ ꓤ ꓙ ꓡꓯꓽ ꓘꓳ ꓚꓱꓹ ꓗꓪ ꓕꓱ ꓡꓱ ꓡꓯꓼ ꓫꓵ ꓐꓬ ꓡꓰ ꓪꓴꓸ ꓔꓴˍ ꓕꓯ ꓡꓲ ꓫꓵꓽ ꓓꓳ ꓡ ꓥ꓿ And the first one is that when a conflict comes up, somebody sins, we just pretend it didn't happen. ꓞꓳ ꓤ ꓗꓳ ꓡꓳ ꓗꓪ ꓕꓱ ꓡꓱ ꓠꓲꓹ ꓟ ꓫꓸ ꓥꓳ ꓥ ꓠꓬ ꓢꓴ ꓔꓯ ꓕꓲ ꓫꓵꓽ ꓠꓲꓹ ꓟ ꓗꓸ ꓠꓻ ꓡꓰ ꓝꓲꓳ ꓫꓵꓽ ꓜꓴꓻ ꓗꓪ ꓕꓲ ꓠꓬꓲ ꓡ ꓞꓳ ꓗꓪ ꓥ ꓡꓰ ꓥ ꓕꓱ ꓓꓳ ꓡ ꓕꓽ ꓬꓲ ꓪꓴꓸ ꓫꓵꓽ ꓗꓷ ꓡꓰ ꓐꓯ ꓕꓯ ꓚꓽ ꓚꓽ ꓔꓬ ꓠꓲꓹ ꓟ ꓫꓸ ꓥꓳ ꓠꓽ ꓟꓽ ꓕꓱ ꓦ ꓟꓽ ꓒꓬꓱꓼ ꓡ ꓛꓲ ꓶˍ ꓡꓰ ꓐꓯ ꓕꓲ ꓡꓰ ꓑꓲꓸ ꓔꓳ ꓫꓵꓽ ꓥ꓿ ꓠꓲꓹ ꓟ ꓫꓸ ꓥꓳ ꓟꓽ ꓙꓳˍ ꓙꓳˍ ꓠꓯ ꓪꓴꓸ ꓡꓰ ꓗꓷ ꓟꓽ ꓙꓳˍ ꓐ ꓡꓰ ꓕꓲ ꓡꓰ ꓛꓲ ꓫꓬꓹ ꓡꓯꓽ ꓘꓳ ꓫꓵꓽ ꓑꓲꓸ ꓦ ꓥ꓿ ꓠꓻ ꓐꓽ ꓕꓲ ꓪꓴꓸ ꓟ ꓗꓪ ꓙꓳ ꓪꓴꓸ ꓔꓴˍ ꓥ꓿ Usually somebody is too proud to say that there is a problem. ꓮ ꓕꓯ ꓮ ꓕꓲ ꓡꓰ ꓐꓯ ꓠꓹ ꓟꓽ ꓔ ꓡꓰ ꓪꓴꓸ ꓟ ꓠꓴ ꓮ ꓔꓲ ꓐꓯ ꓠꓬꓽ ꓜꓲ ꓣꓳ ꓐꓯ ꓡꓰ ꓠꓲꓹ ꓞ ꓖꓶ ꓬꓯꓼ ꓐꓯ ꓓꓴ ꓟ ꓪꓴꓸ ꓑ ꓔ ꓛꓲ ꓕꓲ ꓡꓰ ꓪꓴꓸ ꓟ ꓔꓯ ꓣꓳ ꓒꓬꓹ ꓩꓴ ꓗꓷ ꓠꓹ ꓟ ꓐꓱ ꓕꓲ ꓡꓰ ꓗꓷ ꓡꓰ ꓓꓴ ꓟ ꓔꓯ ꓣꓳ ꓜꓲꓼ ꓩꓴ ꓠꓹ ꓟ ꓐꓱ ꓣꓳ ꓬꓲ ꓟꓽ ꓑꓶꓸ ꓬꓲ ꓟꓽ ꓫꓳ ꓟ ꓕꓲ ꓡꓰ ꓫꓵꓽ ꓑꓶꓸ ꓓꓴ ꓖꓶ ꓙꓳˍ꓿ Let me ask you this question. People that have a humble attitude, do they quarrel very much? ꓮꓽ ꓘꓶꓸ ꓙ ꓣꓳ ꓠꓲꓹ ꓙꓳ ꓢꓴ ꓗꓳ ꓡꓳ ꓗꓪ ꓕꓲ ꓣꓳ ꓛꓳ ꓕꓲ ꓮꓽ ꓘꓶꓸ ꓐꓯ ꓡꓯꓽ ꓘꓳ ꓫꓵꓽ ꓙ ꓣꓳ ꓠꓲꓹ ꓙꓳ ꓢꓴ ꓗꓳ ꓡꓳ ꓗꓪ ꓠꓴ ꓪꓽ ꓟꓳꓻ ꓠꓬ ꓟꓽ ꓙꓳˍ ꓟ꓿ The second problem that happens in relationships is the conflict, they just tolerate it. They say, "Okay, this is what this person is like. I'm just going to stick it out." ꓮ ꓕꓯ ꓠꓬꓲ ꓟ ꓕꓲ ꓟ ꓟ ꓮ ꓡꓲ ꓗꓷ ꓡꓰ ꓛꓵꓽ ꓥ ꓐꓯ ꓕꓯ ꓕꓲ ꓣꓳ ꓠꓽ ꓟꓷꓽ ꓠꓷꓹ ꓮꓽ ꓘꓶꓸ ꓟꓬꓽ ꓛꓵ ꓩꓴ ꓥꓳꓽ ꓡꓰ ꓮꓽ ꓘꓶꓸ ꓕꓱ ꓛꓵ ꓮ ꓕꓯ ꓬꓲ ꓕꓱ ꓢꓴ ꓟꓸ ꓡꓰ ꓕꓱ ꓕꓽ ꓓꓽ ꓟꓶ ꓢꓴ ꓠꓸ ꓠꓸ ꓑꓳ ꓗꓪ ꓑ ꓙꓽ ꓢꓴ ꓕꓲ ꓣꓳ ꓟ ꓠꓽ ꓠꓲ ꓮ ꓡꓲ ꓐꓯˍ ꓐꓯ ꓕꓽ ꓬꓲ ꓬꓰ ꓓꓴ ꓟ ꓬꓲ ꓖ ꓟꓽ ꓙꓳˍ ꓐꓯ ꓖꓶ ꓠꓲ ꓐꓯ ꓟꓽ ꓫꓳ꓿ ꓕꓲ ꓣꓳ ꓟ ꓠꓽ ꓬꓲ ꓫꓵꓽ ꓕꓱ ꓡꓱ ꓔꓲ ꓔ ꓚꓰꓼ ꓥꓳ ꓐꓯ ꓢꓲ ꓕꓱ ꓡꓱ ꓜꓲꓽ ꓠꓬꓲ ꓪꓳ ꓫꓵꓽ ꓐꓯ ꓠꓹ ꓔ ꓟ ꓗꓪ ꓖꓶ ꓟꓽ ꓐꓯ ꓠꓴ ꓕꓱ ꓡꓱ ꓐꓯ ꓠꓹ ꓟꓽ ꓔ꓿ ꓠꓴ ꓠꓲꓹ ꓟ ꓡꓶꓸ ꓕꓲ ꓑ ꓐꓯ ꓳ ꓡꓰ ꓐꓯ ꓙꓲꓽ ꓙꓳˍ ꓥ ꓠꓬ ꓛꓳꓽ ꓒꓯꓹ ꓕꓲ ꓣꓳ ꓠꓲ ꓐꓯ ꓠꓹ ꓔ ꓟꓽ ꓐꓯ꓿ ꓬꓲ ꓟꓽ ꓥ ꓖꓶ ꓕꓲ ꓔ ꓪꓳ ꓫꓬ ꓠꓲ ꓐꓯ ꓢꓲ ꓕꓱ ꓡꓱ ꓠꓴ ꓖꓶ ꓜꓲꓽ ꓥꓪ ꓖꓶ ꓜꓲꓽ ꓢꓲ ꓕꓱ ꓡꓱ ꓑꓲꓸ ꓙˍ ꓟ ꓠꓬꓲꓽ ꓕꓳ ꓕꓲ ꓕꓳ ꓟ ꓠꓽ ꓠꓲ ꓬꓲ ꓠꓽ ꓕꓱ ꓡꓱ ꓥꓳ ꓐꓯ ꓪꓳ ꓫꓵꓽ ꓪꓴꓸ ꓟ ꓟꓽ ꓙꓬ꓿ The third thing that then happens as it gets worse ꓪ ꓜꓲ ꓢ ꓟ ꓕꓲ ꓟ ꓟ ꓗꓪ ꓡꓰ ꓕꓲ ꓕꓳ ꓪꓴꓽ ꓡ ꓥ ꓐꓯ ꓕꓽ is they just resign themselves to accept this is how it is. ꓮ ꓕꓯꓽ ꓟꓲ ꓐꓯ ꓪ ꓢꓴ ꓕꓲ ꓣꓳ ꓟ ꓠꓽ ꓠꓲ ꓥ ꓕꓱ ꓡꓱ ꓢꓴ ꓠꓲ ꓐꓯ ꓢꓰꓼ ꓡꓳ ꓫꓬ ꓠꓲ ꓥ ꓥ ꓔꓯ ꓐꓯ ꓡ ꓕꓽ ꓥ ꓪꓴꓸ ꓡꓰ ꓜꓲꓽ ꓟ ꓓꓰꓽ ꓔꓬ ꓠꓯ ꓕꓱ ꓟ ꓖꓶ ꓪꓴ-ꓢ ꓣꓱꓽ ꓛꓰ ꓕꓲ ꓟ ꓔꓲ ꓥꓳ ꓐꓯ ꓢꓲ ꓡꓯꓽ ꓧꓪ ꓦ ꓕꓲ ꓒꓳꓹ ꓗꓪ ꓕꓱ ꓟ ꓮꓽ ꓘꓶꓸ ꓒꓵꓽ ꓫꓵꓽ ꓕꓲ ꓫꓵꓽ ꓥ ꓛꓲ ꓡꓰ ꓟꓽ ꓪꓴꓸ ꓜꓲꓽ ꓠꓬꓲ ꓪꓴꓸ ꓫꓵꓽ ꓮ ꓠꓬꓲ ꓐꓯ ꓡ ꓖꓶ ꓠꓲ ꓟꓽ ꓓꓽ ꓔꓳ ꓕꓱ ꓡꓱ ꓟꓽ ꓓꓵꓹ ꓗꓷ ꓠꓬꓹ ꓓꓴ ꓟ ꓙꓳ ꓐꓯ ꓢꓴ ꓟ ꓠꓽ ꓮ ꓕꓽ ꓟꓲ ꓐꓯ ꓠꓬꓹ ꓕꓲ ꓔꓳ ꓫꓵꓽ꓿ This is what Satan does. ꓕꓱ ꓟ ꓕꓱ ꓟ ꓖꓶ ꓢ-ꓓꓯ ꓚꓴ ꓬꓲ He puts the thoughts in our minds and he says, "Oh, I guess it's just that way in life." ꓢ-ꓓꓯ ꓠꓬ ꓣꓳ ꓣꓳ ꓠꓲꓹ ꓟ ꓗꓪ ꓡꓰ ꓗꓷ ꓡ ꓐꓯ ꓕꓯ ꓢꓴ ꓠꓲꓹ ꓪꓴꓸ ꓡꓰ ꓮꓽ ꓘꓶꓸ ꓮ ꓕꓯ ꓕꓯ ꓐꓯ ꓡ ꓕꓯ ꓮ ꓕꓱ ꓟ ꓠꓽ ꓟꓲ ꓠꓯ ꓜꓶꓻ ꓗꓪ ꓠꓽ ꓣꓳ ꓕꓲ ꓜꓶꓻ ꓟ ꓠꓽ ꓕꓱ ꓡꓱ ꓔꓲ ꓥ ꓕꓲ ꓢꓴ ꓟꓷꓽ ꓠꓷꓹ ꓟꓬꓽ ꓖꓶ ꓟꓽ ꓪꓴꓸ ꓠꓬꓲ ꓠ ꓔ ꓣꓳ ꓠꓽ ꓠꓲ ꓜꓲꓽ ꓠ ꓔ ꓪꓳ ꓫꓬ ꓠꓲ ꓜꓲꓽ ꓘꓴꓻ ꓠꓲꓹ ꓜꓱꓽ ꓠ ꓔ ꓐꓯ ꓢꓲ ꓠꓲ ꓪꓴꓸ ꓡꓰ ꓐꓯ ꓣꓳ꓿ You know, gets us to think that distance is just, in a relationship, is just normal. ꓪꓴꓸ ꓡꓰ ꓠꓲ ꓮꓽ ꓢꓳ ꓐꓯ ꓓꓴ ꓟ ꓕꓲ ꓟꓽ ꓟ ꓮꓽ ꓜ ꓜ ꓕꓱ ꓡꓱ ꓗꓷ ꓡꓯꓽ ꓘꓳ ꓡꓰ ꓓꓴ ꓟ ꓠꓽ ꓠꓲ ꓟꓲ ꓠꓯ ꓗꓪ ꓕꓱ ꓡꓱ ꓔꓲ ꓥꓳ꓿ ꓣꓳ ꓖꓶ ꓠ ꓠꓹ ꓖꓴ ꓟꓽ ꓓ ꓕꓽ ꓖꓳ ꓢꓲ ꓶꓽ ꓤ ꓙꓳ ꓠꓬꓲ ꓓꓴ ꓟ ꓙꓳ ꓪ ꓐꓯ ꓢꓲ ꓠꓲ ꓫꓬꓻ ꓚꓱꓹ ꓠꓽ ꓠꓲ ꓟꓽ ꓬꓰ ꓪꓴꓸ ꓡꓰ ꓶꓽ ꓤ ꓗꓷ ꓡꓯ ꓘꓳ ꓓꓴ ꓟ ꓪꓴꓸ ꓟ ꓢꓲ ꓓꓳ ꓡꓳ ꓫꓵ꓿ Well, it's not normal. ꓖꓳ ꓟ ꓠꓬ ꓕ ꓟ ꓓ ꓟꓽ ꓥ ꓐꓯ ꓫꓵ꓿ That is not what God wants. ꓕꓲ ꓟ ꓪꓴ-ꓢ ꓟꓽ ꓠꓵ꓿ That is what Satan wants. ꓖꓳ ꓟ ꓠꓬ ꓢ-ꓓꓯ ꓢꓲ ꓠꓵ꓿ But God is committed. Listen, if you walk with me, I will help you build the relationship back. ꓪꓴ-ꓢ ꓣꓳ ꓔꓯ ꓐꓯ ꓠꓬꓹ ꓓꓴ ꓟ ꓠꓽ ꓠꓲ ꓠꓴ ꓔꓯ ꓟꓸ ꓔ ꓓꓴ ꓟ ꓠꓴ ꓖꓶ ꓠꓴ ꓬꓰ ꓙꓽ ꓣꓳ ꓠꓲꓹ ꓗꓪ ꓐꓰ ꓢꓴ ꓔꓯ ꓖꓶ ꓠꓲ ꓘꓶꓸ ꓖꓳ ꓕꓲ ꓣꓳ ꓛꓳꓽ ꓕꓲ ꓣꓳ ꓠꓲꓹ ꓟ ꓫꓸ ꓓꓴ ꓙꓳ ꓠꓬ ꓠꓴ ꓬꓲꓼ ꓠꓴ ꓠꓬꓲ ꓔꓯ ꓠꓲꓹ ꓟ ꓗꓷ ꓓꓴ ꓙꓳ ꓠꓬ ꓬꓲ ꓚ ꓖꓰ ꓐꓯ ꓡꓯ ꓖꓰ ꓢꓲ ꓠꓲ ꓠꓴ ꓕꓱ ꓡꓱ ꓐꓯ ꓡ ꓟ ꓑꓶꓸ ꓓꓴ ꓥ ꓠꓲꓹ ꓟ ꓫꓸ ꓣꓳ ꓪ ꓐꓯ ꓓꓴ ꓟ ꓐꓯ ꓟꓸ ꓪꓴꓽ ꓠꓯ ꓙꓽ ꓣꓳ ꓠꓲꓹ ꓗꓪ ꓐꓰ ꓕꓼ ꓟ ꓗꓪ ꓐꓰ ꓚꓴꓽ ꓟ ꓗꓪ ꓐꓰ ꓟꓽ ꓥ ꓟꓽ ꓥ꓿ ꓪꓴꓸ ꓡꓰ ꓬꓰ ꓐꓯ ꓡꓰ ꓣꓳ ꓟꓽ ꓬꓰ ꓕꓽ ꓪꓴ-ꓢ ꓠꓲ ꓖꓶ ꓫꓬꓹ ꓜꓲ ꓟꓽ ꓠ꓿ Satan gives us the thought it won't be better. It's what it is. That is it. It's that way from now until I die. ꓪꓴꓸ ꓡꓰ ꓖꓶ ꓢ-ꓓꓯ ꓠꓬ ꓣꓳ ꓔꓯ ꓡꓰ ꓒ ꓛꓽ ꓡ ꓥ ꓐꓯ ꓕꓯ ꓐꓯ ꓟꓽ ꓐꓯ ꓙꓵ ꓟꓽ ꓙꓳ ꓪ꓿ ꓮ ꓠꓬ ꓐꓯ ꓖꓳ ꓡꓯꓼ ꓔꓲ ꓥꓳ꓿ ꓠꓴ ꓐꓯ ꓟꓲ ꓬꓲ ꓠꓲꓹ ꓟ ꓡꓶꓸ ꓡ ꓓꓴ ꓟꓽ ꓥ ꓐꓰ ꓣꓳ ꓔꓯ ꓠꓲꓹ ꓟ ꓕꓱ ꓡꓱ ꓙꓬ ꓝꓲˍ ꓟ ꓠꓲꓹ ꓟ ꓟꓽ ꓪꓴꓸ ꓠꓬꓹ ꓝꓲˍ ꓟ ꓠꓲꓹ ꓟ ꓙꓳ꓿ But when there is forgiveness, there is understanding, there is acceptance. And with repentance, there is a new life that can come. ꓪꓴꓸ ꓡꓰ ꓟꓲ ꓙꓽ ꓣꓳ ꓠꓲꓹ ꓗꓪ ꓐꓰ ꓕꓲ ꓣꓳ ꓛꓳ ꓕꓲ ꓣꓳ ꓮ ꓥ ꓕꓱ ꓡꓱ ꓠꓲꓹ ꓟ ꓫꓸ ꓠꓴ ꓡꓰ ꓐꓯ ꓡ ꓟ ꓑꓶꓸ ꓓꓴ ꓥ ꓕꓱ ꓡꓱ ꓠꓲꓹ ꓟ ꓘꓶꓻ ꓫꓸ ꓠꓬꓲ ꓟꓽ ꓐꓯ ꓖꓳ ꓕꓽ ꓮ ꓥ ꓪꓽ ꓥ ꓪꓴꓸ ꓡꓰ ꓟꓽ ꓛꓲ ꓫꓬꓹ ꓔ ꓡꓰ ꓠꓴ ꓡꓰ ꓓꓵꓽ ꓙꓽ ꓥ ꓐꓯ ꓠꓴ ꓠꓲꓹ ꓖꓶ ꓔꓯ ꓪꓴꓸ ꓡꓰ ꓮꓽ ꓚꓲ ꓐꓰ ꓒꓶꓻ ꓟꓸ ꓪꓴꓽ ꓬꓲ ꓕꓽ ꓖꓳ ꓟ ꓖꓶ ꓠꓲ ꓙꓽ ꓣꓳ ꓠꓲꓹ ꓗꓪ ꓐꓰ ꓮꓽ ꓧꓪꓹ ꓓꓽ ꓔꓳ ꓡ ꓙꓽ ꓜꓲꓼ ꓠꓲꓹ ꓗꓪ ꓐꓰ ꓠꓴ ꓔꓯ ꓖꓶ ꓠꓲ ꓮ ꓪꓴꓸ ꓐꓯ ꓥ ꓔꓯ ꓖꓽ ꓖꓶ ꓡꓯ ꓟꓽ ꓐꓯ ꓠꓴ ꓡꓰ ꓥ ꓡꓰ ꓕꓱ ꓡꓰ ꓫꓬꓹ ꓑꓱ ꓡꓯꓽ ꓘꓳ ꓟ ꓗꓪ ꓚꓳ ꓠꓲ ꓮꓽ ꓢꓳ ꓐꓬ ꓡꓰ ꓓꓰꓽ ꓗ ꓔ ꓓꓴ ꓟ ꓕꓲ ꓧꓪꓹ ꓫꓬꓹ ꓜꓶ ꓪ ꓡꓰ ꓪ ꓬꓰ ꓟꓳ ꓡꓰ ꓬꓰ ꓟꓳ ꓗꓴꓸ ꓡ ꓢꓲ ꓕꓲ ꓖꓳ ꓑꓳ ꓟ ꓠꓬ꓿ So as you think about relationships that you have that you wish were better, that maybe some disagreements, conflicts, things that have happened over the years has caused a separation, do not think it's that way forever. Do not think you are stuck and that's how it's to be. ꓠꓴ ꓞꓳ ꓙꓳ ꓚꓱꓹ ꓗꓪ ꓠꓴ ꓖꓶ ꓓꓴꓽ ꓙꓽ ꓢꓲ ꓠꓲ ꓗꓳꓸ ꓡ ꓟ ꓗꓪ ꓮ ꓬꓲ ꓪꓴꓸ ꓣꓳ ꓟ ꓔ ꓔꓲ ꓥꓪ ꓠꓴ ꓕꓱ ꓡꓱ ꓔꓲ ꓐꓯ ꓧꓳ ꓢꓲ ꓕꓱ ꓡꓱ ꓗꓸ ꓠꓯꓸ ꓖꓶ ꓟꓽ ꓫꓬꓹ ꓑꓱ ꓧꓳ ꓕꓽ ꓕꓱ ꓡꓱ ꓕꓱ ꓡꓱ ꓟꓲ ꓗ ꓟꓲ ꓟꓲ ꓟꓵꓽ ꓗꓪ ꓕꓱ ꓡꓱ ꓖꓶ ꓬꓲ ꓕꓽ ꓥ ꓠꓬ ꓬꓲ ꓕꓲ ꓖ ꓥ ꓕꓲ ꓖ ꓮꓽ ꓘꓶꓸ ꓖꓶ ꓜꓲꓼ ꓧꓳ ꓑꓶꓸ ꓟꓽ ꓙꓳ ꓗꓸ ꓗꓸ ꓟꓽ ꓘꓳ꓿ ꓕꓱ ꓑꓶꓸ ꓟꓽ ꓙꓳ꓿ ꓖꓳ ꓟ ꓔꓯ ꓔꓲ ꓮ ꓔꓲ ꓠꓴ ꓓꓳꓽˍ ꓐꓷ ꓔ ꓓꓴ ꓟ ꓠꓴ ꓡꓰ ꓓꓵꓽ ꓙꓳ ꓫꓵꓽ ꓙꓳˍ ꓐꓷ ꓠꓬ ꓕꓱ ꓟ ꓠꓬ ꓪꓴ-ꓢ ꓡꓰ ꓕꓲ ꓞꓲꓼ ꓕꓲ ꓟꓳꓼ ꓠꓴ ꓔꓯ ꓕꓱ ꓡꓰ ꓛ ꓦꓴ ꓫꓵꓽ ꓟꓽ ꓥ ꓐꓯ ꓓꓴ ꓟ ꓠꓴ ꓢꓷꓸ ꓠꓽ ꓔ꓿ ꓕꓱ ꓟ ꓔꓯ ꓫꓬꓹ ꓑꓱ ꓠꓸ ꓥ꓿ ꓕꓱ ꓟ ꓔꓯ ꓫꓬꓹ ꓑꓱ ꓬꓲ ꓐꓲꓽ ꓟ ꓔꓯ ꓟꓳꓼ ꓬꓲ ꓐꓲꓽ ꓟ ꓚꓵꓹ ꓓꓳ ꓢꓲ ꓠꓲ ꓫꓬꓹ ꓑꓱ ꓠꓸ ꓥ ꓐꓯ ꓟ ꓠꓴ ꓙꓽ ꓜꓲꓼ ꓠꓽ ꓔ ꓥ꓿ Jesus came to destroy the work of Satan. ꓬꓰ-ꓢꓴ ꓟꓲ ꓠꓯ ꓗꓪ ꓡꓻ ꓟ ꓠꓬ ꓢ-ꓓꓯ ꓟꓲꓽ ꓔꓯ ꓐꓬ ꓡꓰ ꓝꓲ ꓠꓹ ꓟ ꓐꓱ ꓟꓲ ꓠꓯ ꓗꓪ ꓡꓻ ꓐꓯ꓿ ꓢ-ꓓꓯ ꓟꓲꓽ ꓮꓽ ꓢꓳ ꓐꓯ ꓟ ꓮꓽ ꓙꓵ ꓡꓱꓸ ꓠꓬ ꓐꓬ ꓡꓰ ꓓꓻ ꓫꓬꓼ ꓡꓰ ꓥꓳ꓿ Paul writes, it's for freedom that Christ has set us free. So stand firm. Do not submit to the slavery of bad relationships. ꓬꓰ-ꓢꓴ ꓠꓬ ꓣꓳ ꓔꓯ ꓚꓳ ꓪꓴꓸ ꓒꓬꓱꓼ ꓡ ꓝꓲˍ ꓟ ꓡꓰ ꓐꓰ ꓚꓳ ꓪꓴꓸ ꓙ ꓫꓱꓽ ꓚꓱꓹ ꓗꓪ ꓡꓯꓼ ꓫꓵ ꓫꓱꓽ ꓠꓹ ꓟ ꓩꓵꓽ ꓐꓯ ꓕꓽ ꓠꓬ ꓚꓳ ꓪꓴꓸ ꓞꓳ ꓤ ꓥꓳ꓿ ꓣꓳ ꓔꓯ ꓩꓴ ꓗꓷ ꓔ ꓟ ꓞꓳ ꓤ ꓡꓰ ꓟꓽ ꓥ꓿ ꓫꓱꓽˍ ꓟ ꓗꓪ ꓥ ꓟꓲ ꓒꓴ ꓒꓴ ꓡꓯꓽ ꓡꓯ ꓗꓹ ꓗꓹ ꓛꓲ ꓛꓲ ꓕꓱ ꓡꓱ ꓫꓱꓽ ꓐ ꓡ ꓠꓹ ꓟ ꓪꓴ-ꓢ ꓠꓲꓹ ꓡꓶꓽ ꓙꓳˍ꓿ ꓠꓲꓹ ꓟ ꓟꓽ ꓢ ꓡꓯꓽ ꓘꓳˍ ꓕꓯ ꓗꓹ ꓛꓲ ꓟ ꓖꓶ ꓕꓲ ꓐꓱ ꓒꓲꓼ ꓬꓰ ꓥ꓿ ꓪꓴꓸ ꓡꓰ ꓚꓳ ꓪꓴꓸ ꓚꓵ ꓚꓵ ꓟ ꓪꓴꓸ ꓗꓪ ꓕꓲ ꓐꓱ ꓖꓰ ꓪ ꓕꓽ ꓗꓷ ꓡꓰ ꓝꓲ ꓬꓲꓼ ꓡ ꓝꓲ ꓬꓲꓼ ꓡ ꓠꓹ ꓟ ꓪꓴ-ꓢ ꓠꓲꓹ ꓡꓶꓽ ꓥꓳ꓿ ꓢ-ꓓꓯ ꓟꓲꓽ ꓔꓯ ꓐꓬ ꓡꓰ ꓝꓲ ꓠꓹ ꓟ ꓠꓬ ꓢꓲ ꓒꓽ ꓬꓰ-ꓢꓴ ꓟꓲ ꓠꓯ ꓗꓪ ꓡ ꓓꓴ ꓟ ꓥꓳ꓿ Now, the last stage that happens is when people just say, the last stage, if we don't pursue forgiveness, we just, I give up. I'm leaving. I don't love you anymore. I want a divorce. I want to quit my job. ꓮꓽ ꓢꓳ ꓢ ꓘꓶꓽ ꓕꓲ ꓘꓶꓽ ꓟ ꓕꓱ ꓡꓱ ꓞꓳ ꓤ ꓕꓱ ꓡꓱ ꓧꓹ ꓡꓯꓽ ꓘꓳ ꓬꓰ ꓓꓴ ꓟ ꓡꓲ ꓕꓳꓼ ꓙꓳ ꓐꓯ ꓓꓴ ꓟ ꓢ ꓕꓳꓼ ꓟ ꓠꓽ ꓠꓲ ꓕꓱ ꓡꓱ ꓜꓲꓽ ꓢ ꓕꓳꓼ ꓕꓲ ꓕꓳꓼ ꓟ ꓕꓱ ꓡꓱ ꓜꓲꓽ ꓥ꓿ ꓥ ꓖꓶ ꓢꓴ ꓖꓶ ꓐꓯ ꓖꓶ ꓐꓯ ꓒꓵꓽ ꓧꓪ ꓠꓲ ꓐꓯ ꓡ ꓛꓲ ꓪ ꓐꓯ ꓥ ꓖꓶ ꓟꓽ ꓙꓵꓹ ꓫꓵꓽ ꓞꓳ ꓤ ꓔꓬ ꓛꓲ ꓐꓯ ꓬꓲ ꓖꓳ ꓡꓱ ꓓꓽ ꓗꓷ ꓠꓬꓹ ꓓꓴ ꓟ ꓕꓲ ꓗꓹ ꓕꓴ ꓟ ꓜꓲꓽ ꓠꓬ ꓳ ꓟ ꓕꓯ ꓢꓲ ꓕꓲ ꓕꓳꓼ ꓡꓲ ꓕꓳꓼ ꓕꓲ ꓕꓳꓼ ꓟ ꓗꓪ ꓑꓲ ꓬꓰ ꓥ ꓐꓯ ꓕꓯ ꓠꓽ ꓠꓲ ꓮ ꓕꓱ ꓡꓱ ꓥ ꓖꓶ ꓜꓲꓽ ꓟꓽ ꓘꓵ ꓡꓳ ꓐꓯ ꓕꓯ ꓧꓹ ꓡꓯꓽ ꓘꓳ ꓓꓴ ꓟ ꓮ ꓕꓽ ꓡꓰ ꓟꓽ ꓜꓲ ꓧꓳ ꓟ ꓢꓱ ꓦꓲ ꓢꓲ ꓒꓽ ꓦꓲ ꓢꓲ ꓟ ꓡꓰ ꓧꓹ ꓧꓳ ꓟ ꓢꓱ ꓕꓲ ꓦꓲ ꓡ ꓞꓳ ꓬꓲ ꓬꓲ ꓠꓬꓲ ꓤ ꓡꓰ ꓕꓱ ꓡꓱ ꓟꓽ ꓕꓱ ꓧꓳ ꓟꓲ ꓟꓵ ꓟꓲ ꓕꓱ ꓡꓱ ꓖꓰ ꓕꓱ ꓡꓱ ꓗꓷ ꓡꓰ ꓠꓹ ꓓꓴ ꓟ ꓠꓽ ꓠꓲ ꓧꓹ ꓡꓯꓽ ꓘꓳ ꓟ ꓗꓪ ꓑꓲ ꓬꓰ ꓥ꓿ I mean, so many of us, we live our life this way. ꓣꓳ ꓞꓳ ꓤ ꓮ ꓠꓬꓲ ꓣꓳ ꓗꓳ ꓡꓳ ꓗꓪ ꓕꓱ ꓡꓱ ꓫꓵ ꓞꓳ ꓙꓳ ꓠꓬꓹ ꓥ ꓢꓶ ꓠꓬꓲ ꓟꓲ ꓟ ꓦꓬꓼ ꓠꓬꓲ ꓗꓪ We think it's just that way. We can't do anything about it. ꓕꓱ ꓟ ꓫꓬꓹ ꓫꓬꓹ ꓑꓱ ꓟꓽ ꓠꓽ ꓳ꓿ ꓮ ꓡꓲ ꓕꓱ ꓖꓶ ꓠꓲ ꓠ ꓠꓹ ꓡ ꓓꓴ ꓟꓽ ꓥ ꓳ꓾ ꓘꓳ ꓣꓴ ꓡ ꓓꓴ ꓟꓽ ꓥ ꓳ ꓐꓯ ꓢꓲ ꓠꓲ ꓪꓴꓸ ꓡꓰ ꓕꓲ ꓙꓳ give up ꓗꓷ ꓡꓰꓳ ꓫꓵꓽ ꓟꓳ ꓒꓬꓱꓼ ꓡ ꓟꓽ ꓓꓳ ꓐꓯ ꓢꓲ ꓪꓴꓸ ꓗꓪ ꓠꓽ ꓗꓷꓳ ꓫꓵꓽ꓿ ꓮꓽ ꓢꓳ ꓧꓹ ꓡꓯꓽ ꓘꓳ ꓟ ꓗꓪ ꓡꓲ ꓕꓳ ꓕꓲ ꓕꓳ ꓟ ꓪꓴꓸ ꓟ ꓗꓪ ꓑꓲ ꓣꓳ ꓫꓵꓽ ꓫꓬꓹ ꓑꓱ ꓟꓽ ꓠꓳ꓿ And I think just I'm helpless. ꓕꓲ ꓟ ꓠꓲꓹ ꓟ ꓫꓸ ꓥꓳ ꓕꓲ ꓟ ꓥꓳ ꓕꓱ ꓡꓱ ꓗꓷ ꓡꓰ ꓠꓬ꓿ But this is the lie of Satan. ꓖꓳ ꓡꓱ ꓟꓲ ꓠꓬꓲ ꓟꓲ ꓟꓸ ꓟꓲ ꓕꓱ ꓟ ꓐꓯ ꓠꓲꓹ ꓫꓵ ꓟ ꓠꓬ ꓕꓱ ꓟ ꓢ-ꓓꓯ ꓗꓶꓸ ꓘꓶꓽ ꓠꓬ ꓣꓳ ꓔꓯ ꓕꓱ ꓡꓱ ꓕꓲ ꓕꓳ ꓗꓸ ꓠꓯꓸ ꓕꓲ ꓕꓳ ꓕꓱ ꓡꓱ ꓗꓷ ꓡꓰ ꓝꓲˍ ꓟ ꓠꓽ ꓠꓲ ꓢ-ꓓꓯ ꓬꓲ ꓪꓺꓼ ꓗꓪ ꓪꓴꓻ ꓡꓰ ꓕꓯ ꓕꓱ ꓡꓱ ꓗꓷ ꓡꓰ ꓥ ꓐꓯ ꓫꓵ ꓕꓽ ꓪꓴꓻ ꓡꓰ ꓝꓲ ꓖꓽ ꓖꓶ ꓡꓯꓽ ꓘꓳ ꓟ ꓗꓪ ꓐꓰ ꓐꓯ ꓟ ꓕꓱ ꓟ ꓔꓯ Jesus did not set his face to Jerusalem just for our relationships to be falling apart. ꓬꓰ-ꓢꓴ ꓠꓬ ꓙꓱ-ꓣꓴ-ꓢ-ꓡꓱ ꓗꓪ ꓓꓯ ꓣꓳ ꓐꓯ ꓕꓯ ꓟꓲ ꓠꓯ ꓞꓳ ꓤ ꓔꓯ ꓥ ꓠꓲ ꓕꓲ ꓠꓬ ꓙꓲ ꓟ ꓬꓲ ꓚꓱꓹ ꓫꓸ ꓪꓴ ꓢꓲ ꓠꓲ ꓦꓯꓸ ꓑꓸ ꓠꓽ ꓟꓽ ꓧꓳꓹ ꓡꓯꓽ ꓘꓳ ꓟ ꓑꓶꓸ ꓓꓴ ꓕꓱ ꓡꓱ ꓮꓽ ꓙꓵ ꓛꓰꓹ ꓖꓴ ꓐꓬ ꓬꓰ ꓖꓴ ꓠꓹ ꓟ ꓐꓱ ꓬꓰ-ꓢꓴ ꓟꓲ ꓠꓯ ꓗꓪ ꓡ ꓢꓲ ꓫꓵꓻ ꓙ ꓡ ꓟ ꓟꓽ ꓥ ꓡꓰ꓿ So, a couple of things just about forgiveness, and I'm sorry for the time here. ꓝꓮꓲ ꓖꓽ ꓖꓶ ꓟ ꓔꓯ ꓟꓳꓸ ꓗꓴꓸ ꓙꓲꓽ ꓙꓳ ꓢꓲ ꓠꓲ ꓕꓲ ꓠꓬꓲ ꓘꓶꓻ ꓤ ꓬꓲ ꓟꓶ ꓢꓰꓼ ꓠꓲ ꓕꓱ ꓡꓱ ꓕꓲ ꓠꓬꓲ ꓘꓶꓻ ꓐꓯ ꓟꓴ ꓢꓴ ꓥ꓿ Many people, have you heard, many people think that forgiveness means, okay, I'm going to ignore the problem, or I'm going to tolerate this wrong that somebody has done to me. ꓠꓴ ꓪꓽ ꓔꓯ ꓡꓰ ꓕꓲ ꓔꓳꓹ ꓜꓳꓽ ꓠꓬꓲ ꓥ ꓢꓶ ꓣꓳ ꓓꓵꓽ ꓙ ꓚꓱꓹ ꓟ ꓔꓯ ꓕꓲ ꓐꓱ ꓫꓵꓽ ꓔꓯ ꓥꓳ ꓐꓯ ꓢꓴ ꓠꓲ ꓣꓳ ꓔꓯ ꓮꓽ ꓟꓯꓹ ꓫꓵꓽ ꓐꓯ ꓡ ꓕꓽ ꓐꓯ ꓡ ꓖꓶ ꓟꓽ ꓐꓯ ꓡ ꓪ ꓡꓰ ꓫꓸ ꓠꓯ ꓜꓲꓼ ꓧꓪ ꓕꓽ ꓠꓽ ꓕꓱ ꓡꓰ ꓮꓸ ꓫꓵ ꓟꓽ ꓗꓷ ꓡꓰ ꓛꓶꓽ ꓶˍ ꓡꓰ ꓐꓯ ꓠꓲ ꓪꓴꓸ ꓟ ꓔꓯ ꓠꓯ ꓕꓱ ꓡꓱ ꓢꓲ ꓡꓳ ꓪ ꓢꓲ ꓠꓲ ꓕꓲ ꓙ ꓧꓳ ꓗꓹ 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 ꓛꓲ ꓛꓲ ꓪ ꓢꓯꓹ ꓐ ꓜꓰ ꓖꓳ ꓡꓱ ꓟꓲ ꓬꓲ ꓚꓬ ꓟ ꓠꓽ ꓖꓪ ꓶꓻ ꓕꓲ ꓶꓻ ꓟ ꓠꓽ ꓖꓳ ꓡꓱ ꓙꓳ ꓠꓬꓲ ꓠꓯ ꓠꓴ ꓪꓽ ꓔꓯ ꓡꓰ ꓔꓳꓹ ꓜꓳꓽ ꓠꓬꓲ꓿ Many people think that forgiveness means, oh, I just need to excuse, just means excusing it or just overlooking the wrong. ꓮ ꓕꓯ ꓮꓽ ꓢꓳ ꓐꓯ ꓓꓴ ꓕꓲ ꓫꓵꓽ ꓟ ꓕꓲ ꓐꓱ ꓠꓬ ꓪꓴꓸ ꓡꓰ ꓖꓶ ꓪꓴꓸ ꓡꓰ ꓬꓰ ꓫꓵꓽ ꓙ ꓠꓽ ꓙ ꓡꓯꓽ ꓘꓳ ꓗꓷ ꓟꓽ ꓙꓳ ꓛꓲ ꓶ ꓡꓰ ꓪꓴꓸ ꓡꓰ ꓫꓵꓻ ꓠꓽ ꓠꓲ ꓟꓽ ꓫꓵ ꓬꓰ꓿ ꓠꓬꓲ ꓟ ꓕꓲ ꓟ ꓟ ꓠꓽ ꓡꓰ ꓗꓷ ꓡꓰ ꓐꓯ ꓕꓯ ꓢꓴ ꓠꓲ ꓣꓳ ꓔꓯ ꓕꓲ ꓫꓵꓽ ꓫꓵꓽ ꓐꓯ ꓡ ꓥ ꓟꓲ ꓟꓽ ꓪꓴꓸ ꓜꓲꓽ ꓠꓬꓲ ꓫꓵꓽ ꓥ ꓝꓲ ꓬꓲ ꓡꓰ ꓐꓯ ꓡꓰ ꓐꓯ ꓝꓲ ꓪꓴꓸ ꓡꓰ ꓥ ꓕꓲ ꓒꓳꓹ ꓟ ꓠꓽ ꓪꓴꓸ ꓡꓰ ꓔꓲ ꓙ ꓘꓳ ꓠ ꓔ ꓥꓳ ꓐꓯ ꓓꓳ ꓟ ꓜꓲꓽ ꓟ ꓠꓲꓹ ꓟ ꓡꓰ ꓫꓵꓻ ꓡꓰ ꓟ ꓟꓽ ꓬꓰ ꓜꓲꓽ ꓟ ꓡꓰ ꓙꓳ꓿ People think, I just have to tolerate this person and their meanness. ꓮ ꓕꓯ ꓮ ꓕꓯ ꓟꓳꓻ ꓖꓶ ꓠꓲ ꓛꓴ ꓥꓳꓽ ꓗꓸ ꓥꓳꓽ ꓟꓳꓸ ꓟ ꓟꓵ ꓘꓶꓽ ꓠꓴ ꓕꓲ ꓡꓰ ꓔ ꓡꓯꓼ ꓐꓯ ꓠꓲ ꓮ ꓠꓬꓲ ꓐꓯ ꓖꓶ ꓠꓲ ꓔꓲ ꓟꓽ ꓪꓴꓸ ꓜꓲꓽ ꓠꓬꓲ ꓫꓵꓽ ꓬꓰ ꓡꓰ ꓐꓯ ꓐꓯ ꓗ ꓞꓲ ꓔꓳꓹ ꓧꓪ ꓐꓯ ꓢꓲ ꓮꓽ ꓘꓳ ꓓꓳ ꓓꓳ ꓡꓳ ꓫꓬ ꓠꓲ ꓥ ꓠꓲ ꓜꓲꓽ ꓕꓽ ꓬꓲ ꓓꓽ ꓬꓲ ꓫꓬꓹ ꓬꓰ ꓥꓳ ꓐꓯ ꓔꓲ ꓓꓴ ꓙꓳ ꓫꓵꓽ꓿ This is not biblical forgiveness. ꓕꓱ ꓟ ꓠꓬ ꓖꓽ ꓖꓶ ꓫꓵꓽ ꓖꓶ ꓟꓽ ꓥ ꓠꓬ ꓪꓴ-ꓢ ꓠꓲꓹ ꓡꓶꓽ ꓫꓱꓽ ꓔꓬ ꓟ ꓟꓲ ꓟꓽ ꓥ ꓢꓲ꓿ Did God ignore and disregard all the sin against him? ꓪꓴꓸ ꓡꓰ ꓔꓲ ꓥ ꓚꓰꓼ ꓐꓯ ꓠꓽ ꓠꓲ ꓫꓬꓻ ꓠꓹ ꓚꓰꓼ ꓐꓯ ꓪꓴ-ꓢ ꓠꓲ ꓖꓶ ꓣꓳ ꓝꓴꓲ ꓟ ꓟꓽ ꓙꓳ ꓛꓰꓽ ꓠꓲ ꓕꓱ ꓡꓱ ꓢꓲ ꓡꓳ ꓩꓴ ꓟꓽ ꓖꓶ ꓟꓽ ꓖꓽ ꓖꓶ ꓖꓶ ꓠꓲ ꓥ ꓝꓲ ꓟꓲ ꓠꓯ ꓞꓳ ꓤ ꓟꓽ ꓥ ꓖꓶ ꓝꓴꓲ ꓙꓳ ꓫꓬ ꓐꓯ ꓠꓲꓹ ꓟ ꓫꓵꓽ ꓠ ꓡꓳ ꓠꓯ ꓐꓯ ꓠꓲ ꓪꓴ-ꓢ ꓠꓲ ꓖꓶ ꓕꓲ ꓢꓲ ꓡꓳ ꓩꓴ ꓟꓽ ꓖꓶ ꓟꓽ ꓬꓰ ꓡꓰ ꓮꓸ ꓫꓵ ꓑꓶꓸ ꓓꓴ ꓣꓳ ꓡꓰ ꓪꓴ-ꓢ ꓤ ꓠꓲ ꓪꓴꓸ ꓡꓰ ꓬꓰ ꓠꓹ ꓟ ꓐꓱ ꓓꓴꓽ ꓙꓽ ꓞꓷꓹ ꓗꓷ ꓥ꓿ No, God dealt with it. He came right at it and he confronted it and he had to do something about it. ꓝꓴꓲ ꓙꓳ ꓕꓯ ꓠꓬ ꓪꓴ-ꓢ ꓥ ꓟꓲ ꓤ ꓔꓲ ꓝꓲ ꓩꓴ ꓡ ꓢꓲ ꓕꓱ ꓟ ꓔꓯ ꓕꓯ ꓩꓴ ꓠꓹ ꓟ ꓡꓯꓼ ꓐꓴ ꓔꓶꓸ ꓓꓴ ꓗꓪ ꓫꓬꓻ ꓡꓰ ꓝꓲ ꓗꓪ ꓛꓲ ꓟꓲꓽ ꓬꓰ ꓩꓴ ꓡ ꓓꓴ ꓟ ꓕꓱ ꓡꓱ ꓥꓳ ꓡꓰ ꓟꓲꓽ ꓕꓲ ꓟ ꓟꓽ ꓬꓰ ꓟꓽ ꓓ ꓪꓳ ꓫꓵꓽ ꓫꓬꓻ ꓡꓰ ꓠꓹ ꓟ ꓟꓲꓽ ꓬꓰ ꓠ ꓔ ꓥ ꓐꓯ ꓟ ꓬꓰ ꓗꓷ ꓡ ꓪ ꓬꓰ-ꓢꓴ ꓠꓲ꓿ Now, some people think that if I forgive this person, it will give them the right to offend me again. That's not right. ꓝꓮꓲ ꓕꓲ ꓪꓽ ꓞꓳ ꓤ ꓕꓲ ꓐꓱ ꓓꓵꓽ ꓙ ꓟ ꓡꓰ ꓥ ꓐꓯ ꓕꓯ ꓥ ꓠꓲ ꓕꓲ ꓣꓳ ꓟ ꓔꓯ ꓢ ꓢ ꓖꓽ ꓖꓶ ꓗꓷ ꓟꓯꓼ ꓫꓬꓹ ꓠꓲ ꓗꓷ ꓕꓲ ꓪꓽ ꓔꓲ ꓬꓰ ꓡ ꓥꓳ꓿ ꓕꓲ ꓠꓬꓲ ꓔꓲ ꓢ ꓢ ꓖꓽ ꓖꓶ ꓡꓯꓽ ꓘꓳ ꓔ ꓠꓽ ꓮ ꓠꓬꓲ ꓣꓳ ꓔꓯ ꓐꓯ ꓖꓶ ꓠꓲ ꓟꓽ ꓛꓬ ꓟꓸ ꓟ ꓛꓬ ꓠꓬ ꓖꓽ ꓖꓶ ꓡ ꓥꓳ꓿ ꓕꓲ ꓡꓰ ꓓꓵꓽ ꓙ ꓐꓯ ꓠꓽ ꓟꓸ ꓒ ꓒꓲ-ꓡꓲ-ꓟꓷ ꓠꓲ ꓖꓽ ꓖꓶ ꓡ ꓥꓳ ꓐꓯ ꓕꓯ ꓦꓯꓸ ꓑꓸ ꓖꓶ ꓬꓰ ꓡ ꓥꓳ꓾ ꓦꓯꓸ ꓑꓸ ꓖꓶ ꓟꓽ ꓖꓽ ꓖꓶ ꓕꓲ ꓡꓰ ꓔꓵꓽ ꓦ ꓠꓽ ꓔ ꓟꓽ ꓖꓽ ꓖꓶ ꓟ ꓕꓲ ꓡꓰ ꓫꓵꓽ ꓠꓲꓹ ꓟ ꓖꓶ ꓙꓳ꓿ Forgiving somebody does not mean that you have to trust them. It does not mean you necessarily even have to live with them. ꓠꓴ ꓢꓴ ꓔꓯ ꓖꓽ ꓖꓶ ꓟ ꓠꓬ ꓬꓲ ꓔ ꓕꓲ ꓕꓲ ꓓꓶꓽ ꓠꓬꓲ ꓠ ꓔ ꓕꓲ ꓖꓳ ꓑꓳ ꓠꓽ ꓠꓲ ꓐꓱ ꓫꓵꓽ ꓖꓶ ꓟꓽ ꓥ꓿ ꓬꓲ ꓦꓲ ꓒ ꓕꓲ ꓖꓶ ꓠꓴ ꓚꓵꓸ ꓠ ꓔ ꓐꓱ ꓫꓵꓽ ꓖꓶ ꓟꓽ ꓥ꓿ ꓝꓮꓲ ꓕꓲ ꓫꓵꓽ ꓠꓬ ꓪꓴꓸ ꓕꓲ ꓣꓳ ꓟ ꓔꓯ ꓠꓴ ꓦ ꓡꓱ ꓐꓳ ꓠ ꓔ ꓥ꓿ ꓫꓸ ꓠꓯ ꓖꓶ ꓪꓴꓸ ꓡꓰ ꓔꓲ ꓬꓰ ꓡ ꓡꓰ ꓟꓽ ꓢꓲ ꓟꓽ ꓬꓰ ꓡ ꓡꓰ ꓟꓽ ꓢꓲ ꓐꓯ ꓓꓴ ꓠꓴ ꓔꓯ ꓢꓲ ꓮꓸ ꓫꓵ ꓡꓰ ꓬꓲ ꓔꓯ ꓟꓳꓸ ꓗꓪ ꓠꓴ ꓒꓬꓱꓽ ꓟꓳꓸ ꓖꓶ ꓟꓽ ꓛꓵ꓿ ꓠꓴ ꓠꓲꓹ ꓟ ꓗꓪ ꓮ ꓡꓲ ꓐꓰ ꓬꓲ ꓔꓯ ꓘꓳ ꓣꓴ ꓟ ꓐꓰ ꓬꓲ ꓐꓰ ꓙ ꓡꓯꓽ ꓘꓳ ꓚꓱ ꓕꓱ ꓟ ꓡꓰ ꓠꓴ ꓓꓵꓽ ꓙ ꓠꓽ ꓔ꓿ Forgiveness is a gift. Trust, you have to earn it. ꓧꓪ ꓒꓴ ꓥꓳ ꓗꓪ ꓐꓯ ꓢ ꓡꓰ ꓢꓴ ꓪ ꓔꓲ ꓐꓯ ꓫꓸ ꓟ ꓕꓲ ꓘꓶꓽ ꓟ ꓠꓽ ꓠꓲ ꓖꓽ ꓖꓶ ꓟ ꓠꓬ ꓡꓯꓼ ꓫꓴ ꓥ ꓐꓯ ꓫꓵ ꓥ꓿ ꓪꓴꓸ ꓟ ꓠꓬ ꓩꓵ ꓥꓳ꓿ ꓠꓴ ꓪ ꓔꓯ ꓖꓽ ꓖꓶˍ ꓟ ꓘꓳ ꓣꓴ ꓟꓽ ꓒꓵꓽ ꓥ ꓟꓲ ꓥꓪ ꓕꓲ ꓒꓳꓹ ꓗꓪ ꓙꓳ ꓠꓴ ꓔꓯ ꓣꓱꓽ ꓛꓰ ꓗꓪ ꓐꓰ ꓖꓽ ꓖꓶˍ ꓟ ꓣꓱꓽ ꓛꓰ ꓡꓯꓼ ꓫꓴ ꓠꓴ ꓢꓴ ꓔꓯ ꓖꓽ ꓖꓶˍ ꓟ ꓳ ꓟ ꓠꓬ ꓣꓱꓽ ꓛꓰ ꓥ꓿ ꓳ ꓡꓱ ꓟꓲ ꓦ ꓡꓱ ꓐꓳ ꓡꓯꓽ ꓘꓳ ꓓꓴ ꓟ ꓠꓽ ꓠꓴ ꓔꓯ ꓦ ꓡꓱ ꓐꓳ ꓓꓻ ꓐꓯ ꓓꓴ ꓟ ꓠꓴ ꓥ ꓔꓯ ꓬꓲ ꓟꓳꓸ ꓡ ꓠꓹ ꓔ ꓫꓵ꓿ ꓳ ꓟ ꓠꓴ ꓕꓲ ꓒꓳꓹ ꓗꓪ ꓐꓰ ꓟꓲꓽ ꓕꓲ ꓩꓴꓸ ꓬꓰ ꓠꓹ ꓔ꓿ ꓦ ꓡꓱ ꓐꓳ ꓓꓻ ꓕꓲ ꓖꓳ ꓑꓳ ꓟ ꓠꓽ ꓠꓴ ꓞꓳ ꓤ ꓔꓯ ꓒꓴ ꓕꓲ ꓦ ꓒꓯꓼ ꓡꓯꓽ ꓘꓳ ꓢꓲ ꓠꓲ ꓦ ꓡꓱ ꓐꓳ ꓓꓻ ꓐꓯ ꓠꓴ ꓟꓽ ꓢꓷꓸ ꓢ ꓕꓳ ꓔꓳ ꓬꓲ ꓔꓳ ꓬꓲ ꓟꓶ ꓠꓽ ꓟ ꓡꓯꓽ ꓘꓳ ꓡꓰ ꓦ ꓡꓱ ꓐꓳ ꓓꓻ ꓟ ꓢꓷꓸ ꓡꓰ ꓕꓯ ꓢꓲ ꓬꓲ ꓐꓶ ꓬꓲ ꓐꓶ ꓡꓯꓽ ꓘꓳ ꓠꓹ ꓥ꓿ ꓳ ꓡꓱ ꓞꓳ ꓤ ꓗꓳ ꓡꓳ ꓗꓪ ꓦ ꓡꓱ ꓐꓳ ꓡꓯꓽ ꓘꓳ ꓟ ꓖꓶ ꓠꓲ ꓕꓱ ꓟ ꓡꓰ ꓐꓰ ꓢꓲ ꓓꓯ ꓠꓬꓲ ꓠꓹ ꓔ ꓟꓳ ꓒꓬꓱꓽ ꓟꓳꓸ ꓖꓶ ꓠꓹ ꓟ ꓟꓲꓽ ꓬꓰ ꓠꓹ ꓔ ꓥ꓿ So if somebody is abusing you, cheating on you, hitting you, stealing from you, it is okay to separate. ꓞꓳ ꓤ ꓕꓲ ꓣꓳ ꓠꓲ ꓠꓴ ꓔꓯ ꓘꓴꓽ ꓖꓶ ꓘꓴꓽ ꓠꓴ ꓠꓴ ꓔꓯ ꓖꓶ ꓠꓲ ꓟꓽ ꓙꓲ ꓟ ꓬꓰˍ ꓟ ꓥꓶˍ ꓟ ꓕꓲ ꓫꓵꓽ ꓫꓵꓽ ꓡ ꓐꓯ ꓠꓽ ꓠꓲ ꓳ' ꓟ ꓔ ꓔꓲ ꓠꓴ ꓕꓲ ꓓꓶꓽ ꓟꓽ ꓠꓬꓲ ꓓꓴ ꓟ ꓖꓶ ꓳ ꓘꓰ ꓧꓹ ꓡꓯꓽ ꓘꓳ ꓟ ꓖꓶ ꓙꓲˍ ꓥꓳ꓿ ꓝꓴꓲ ꓬꓰ ꓢꓴˍ ꓐꓰ ꓠꓬꓲ ꓟꓳꓻ ꓓꓴ ꓐꓰ ꓠꓯ ꓞꓲ ꓟ ꓠꓬ ꓧꓹ ꓡꓯꓽ ꓘꓳ ꓐꓯ ꓡꓯꓽ ꓟꓳ ꓕꓲ ꓓꓶꓽ ꓕꓽ ꓠꓬꓲ ꓐꓯ ꓡꓯ꓿ ꓖꓶ ꓳ' ꓟ ꓖꓶ ꓳ' ꓟ ꓳ' ꓟ ꓕꓲ ꓔꓱꓹ ꓙꓳˍ ꓢꓲ ꓥ꓿ God never intended anyone to be subject to continual abuse. ꓮ ꓕꓯ ꓕꓲ ꓦꓲ ꓢꓴ ꓗꓳ ꓡꓳ ꓗꓪ ꓥ ꓡꓰ ꓥ ꓠꓱꓸ ꓐꓯ ꓢꓴ ꓠꓲ ꓥ ꓡꓰ ꓥ ꓮ ꓕꓯ ꓡ ꓖꓶ ꓠꓴ ꓔꓯ ꓚꓴ ꓠꓴ ꓔꓯ ꓔꓲ ꓠꓴ ꓔꓯ ꓓꓶꓽ ꓠꓴ ꓔꓯ ꓟꓳꓻ ꓟꓽ ꓟꓵ ꓕꓲ ꓠꓬꓲ ꓕꓲ ꓠꓬꓲ ꓕꓲ ꓡꓰ ꓠꓬꓲ ꓓꓴ ꓠꓴ ꓜꓲꓽ ꓠꓹ ꓟ ꓐꓱ ꓪꓴ-ꓢ ꓠꓲ ꓠꓴ ꓔꓯ ꓖꓶ ꓟꓲꓽ ꓐꓬꓱꓼ ꓘꓶꓽ ꓟꓽ ꓑꓵꓸ ꓦ꓿ ꓮ ꓪꓴꓸ ꓡꓰ ꓐꓯ ꓠꓽ ꓠꓲ ꓟꓲ ꓖ ꓟꓲ ꓠꓬꓹ ꓓꓴ ꓟ ꓖꓶ ꓙꓵꓻ ꓡꓰ ꓟꓽ ꓢꓷ ꓐꓯ ꓓꓴ ꓟ ꓖꓶ ꓓꓵꓽ ꓙꓽ ꓓꓴ ꓬꓲ ꓚꓱꓹ ꓠꓽ ꓠꓲ ꓬꓲ ꓜꓲ ꓓꓵꓽ ꓙꓽ ꓢꓲ ꓠꓲ ꓢꓲ ꓠ ꓗꓷ ꓡꓰ ꓪꓴꓸ ꓫꓵꓽ ꓙꓳˍ ꓥꓳ꓿ 'Cause that person that is doing wrong, you cannot trust them. ꓮ ꓡꓲ ꓐꓯ ꓠꓬ ꓟꓽ ꓠꓽ ꓠ ꓕꓱ ꓡꓱ ꓬꓰ ꓠꓬꓲ ꓢꓲ ꓟ ꓠꓽ ꓠꓲ ꓠꓬꓲꓸ ꓠꓬꓲ ꓖꓶ ꓓꓶꓽ ꓡ꓿ Yeah, they have not earned your trust. ꓫꓸ ꓔꓯ ꓖꓶ ꓓꓶꓽ ꓡ ꓕꓽ ꓠꓽ ꓠꓲ ꓦ ꓪ ꓠꓬꓲ ꓖꓶ ꓓꓶꓽ ꓡ ꓡꓰ ꓟꓽ ꓢꓷꓸ ꓟ ꓐꓯ ꓕꓽ ꓟꓽ ꓓꓶꓽ ꓡ ꓐꓯ ꓢꓲ ꓣꓳ ꓦ ꓡꓱ ꓐꓳ ꓢꓲ ꓠꓬꓲ ꓠꓯ ꓪꓴꓸ ꓡꓰ ꓓꓶꓽ ꓡ ꓪ꓿ ꓪꓴꓸ ꓡꓰ ꓖꓶ ꓕꓲ ꓓꓶꓽ ꓔꓲ ꓠꓬꓲ ꓢꓲ ꓦ ꓐꓯ ꓖꓶ ꓓꓶꓽ ꓡ ꓪ꓿ ꓮ ꓫꓸ ꓔꓯ ꓔꓯ ꓟꓽ ꓓꓶꓽ ꓡ ꓓꓴ ꓐꓯ ꓠꓬꓲ ꓢꓲ ꓠꓳ ꓪꓴꓸ ꓟ ꓠꓽ ꓟꓽ ꓥ ꓐꓯ ꓫꓵ꓿ ꓣꓳ ꓔꓯ ꓟꓽ ꓓꓶꓽ ꓡ ꓠꓹ ꓟ ꓐꓱ ꓬꓲ ꓖꓶ ꓦ ꓡꓱ ꓐꓳ ꓟ ꓣꓳ ꓔꓯ ꓖꓶ ꓟꓳꓸ ꓖꓶ ꓠꓹ ꓔ ꓟꓽ ꓓꓶꓽ ꓓꓶꓽ ꓠꓬꓲ ꓗꓴ ꓠꓽ ꓔ ꓬꓲ ꓪꓴꓸ ꓕꓽ ꓢꓲ ꓣꓳ ꓖꓶ ꓕꓲ ꓓꓶꓽ ꓠꓬꓲ ꓠꓹ ꓟ ꓐꓱ ꓬꓲ ꓔꓯ ꓦ ꓡꓱ ꓐꓳ ꓓꓻ ꓥ ꓐꓯ ꓫꓵ꓿ ꓒꓴ ꓣꓱꓽ ꓚꓱꓹ ꓥ ꓡꓰ ꓥ ꓞꓳ ꓤ ꓕꓲ ꓓꓶꓽ ꓠꓬꓲ ꓟ ꓗꓪ ꓙ ꓡꓯꓽ ꓘꓳ ꓚꓱꓹ ꓗꓪ ꓥ ꓡꓰ ꓥ ꓠꓬꓲ ꓛꓱꓽ ꓡꓱꓸꓼ ꓕꓱ ꓡꓰ ꓠꓲꓹ ꓟ ꓥꓳ ꓡꓯꓽ ꓘꓳ ꓠꓹ ꓟ ꓠꓽ ꓦ ꓡꓱ ꓐꓳ ꓡꓯꓽ ꓘꓳ ꓟ ꓬꓲ ꓟꓳꓸ ꓖꓶ ꓡꓯꓽ ꓘꓳ ꓠꓹ ꓔ ꓥ ꓐꓯ ꓫꓵ꓿ The next point is just that some people think that to forgive means you have to pretend that it never happened. Well, that's not true. It happened. ꓕꓲ ꓪꓽ ꓪ ꓠꓽ ꓠꓲ ꓣꓳ ꓮ ꓡꓲ ꓗꓷ ꓡꓰ ꓥ ꓐꓯ ꓡ ꓣꓳ ꓓꓵꓽ ꓙꓽ ꓓꓴ ꓟ ꓠꓽ ꓠꓲ ꓢꓴ ꓖꓶ ꓣꓳ ꓔꓯ ꓕꓯ ꓫꓵꓽ ꓬꓲꓼ ꓡ ꓖꓶ ꓢꓴ ꓕꓲ ꓧꓪ ꓠꓽ ꓐꓯ ꓗꓳꓸ ꓣꓳ ꓟꓽ ꓥ꓿ ꓟꓽ ꓗꓷ ꓡꓰ ꓛꓶꓽ ꓶˍ ꓡꓰ ꓐꓯ ꓠꓲ ꓮꓽ ꓔꓳ ꓕꓱ ꓡꓰ ꓕ ꓟ ꓓ ꓠꓬꓹ ꓗꓹ ꓠꓲꓹ ꓟ ꓫꓸ ꓥꓪ ꓠꓬꓲ ꓛꓲ ꓗꓸ ꓠ ꓥꓳꓽ ꓐꓯ ꓡ ꓥ ꓟꓲ ꓫꓸ ꓠꓯꓸ ꓑꓲ ꓐꓯ ꓮꓸ ꓫꓵ ꓟꓽ ꓬꓰ ꓦ ꓛꓲ ꓡꓰ ꓣꓳ ꓠꓲꓹ ꓬꓲ ꓔꓯ ꓘꓳ ꓠꓴ ꓖꓶ ꓫꓵꓽ ꓬꓲ ꓔꓯ ꓪꓴꓸ ꓡꓰ ꓣꓱꓽ ꓛꓰ ꓕꓲ ꓩꓴ ꓖꓶ ꓫꓵꓽ ꓫꓬꓹ ꓠꓽ ꓟꓽ ꓫꓬꓹ ꓡꓰ ꓬꓲ ꓖꓶ ꓟꓽ ꓖꓶ ꓬꓲꓼ ꓡ꓿ ꓮ ꓕꓽ ꓣꓳ ꓠꓲꓹ ꓖꓶ ꓬꓲ ꓔꓯ ꓟꓽ ꓖꓽ ꓖꓶ ꓦ ꓪꓴꓸ ꓡꓰ ꓟꓲ ꓣꓳ ꓙꓽ ꓡꓯꓽ ꓘꓳ ꓠ ꓔꓳ ꓫꓬꓹ ꓐꓯ ꓢꓲ ꓟꓽ ꓒꓬꓱꓼ ꓡ ꓛꓲ ꓮꓸ ꓫꓵ ꓟꓽ ꓗꓷ ꓡꓰ ꓛꓲ ꓶˍ ꓡꓰ ꓒꓬꓱꓽ ꓟꓳꓸ ꓡꓯꓽ ꓘꓳ ꓠꓬꓲ ꓟ ꓕꓱ ꓡꓱ ꓫꓵꓽ ꓞꓳ ꓤ ꓟꓯꓸ ꓗꓳ ꓡꓳ ꓗꓪ ꓕꓱ ꓡꓱ ꓫꓵꓽ ꓖꓶ ꓙꓳˍ ꓥ꓿ ꓦꓲ ꓢꓲ ꓒꓽ ꓦꓲ ꓢꓲ ꓟ ꓐꓴ ꓗꓳ ꓡꓳ ꓗꓪ ꓥ ꓟꓲ ꓙꓳ ꓐ ꓡ ꓥꓳ꓿ Well, I'm not saying that forgiveness is easy. I'm not saying that it doesn't cost you anything. For sure, many of us have very painful experiences and memories that we have to deal with. ꓖꓽ ꓖꓶ ꓡꓯꓽ ꓘꓳˍ ꓟ ꓠꓬ ꓬꓲꓻ ꓢꓻ ꓡꓳ ꓖꓶ ꓥꓪ ꓟꓽ ꓐꓯ꓿ ꓮꓽ ꓟꓯꓹ ꓣꓳ ꓔꓲ ꓬꓲꓻ ꓫꓸ ꓔꓳ ꓫꓵꓽ ꓟꓲꓽ ꓕꓲ ꓟ ꓥ꓿ ꓬꓲ ꓒꓵꓽ ꓟꓲ ꓬꓲ ꓒꓵꓽ ꓘꓶꓸ ꓘꓹ ꓥꓳ꓿ ꓬꓲ ꓒꓵꓽ ꓠꓯꓸ ꓥ꓿ ꓖꓽ ꓖꓶ ꓡꓯꓽ ꓘꓳˍ ꓟ ꓟꓲꓽ ꓕꓱ ꓟ ꓬꓰ ꓠꓹ ꓟ ꓐꓱ ꓣꓳ ꓚꓲ ꓛꓬ ꓠꓲꓹ ꓡꓶꓽ ꓔꓯ ꓣꓳ ꓚꓲ ꓛꓬ ꓘꓶꓽ ꓘꓹ ꓟ ꓠꓲꓹ ꓟ ꓐꓯ ꓡꓰ ꓐꓯ ꓟꓴˍ ꓟ ꓠꓲꓹ ꓟ ꓔꓯ ꓣꓳ ꓞꓰꓻ ꓩꓴˍ ꓟ ꓔꓯ ꓟ ꓢ ꓢꓺꓳ ꓫꓵꓽ ꓟꓲꓽ ꓟꓽ ꓥ꓿ ꓖꓳ ꓟ ꓔꓯ ꓣꓳ ꓞꓰꓻ ꓗꓴꓸ ꓠ ꓔ꓾ ꓣꓳ ꓞꓰꓻ ꓠꓹ ꓟ ꓓꓵꓽ ꓙ ꓞꓷꓹ ꓠ ꓔ꓾ ꓟꓽ ꓢꓯꓼ ꓕꓵꓼ ꓖꓳ ꓐꓯ ꓠꓽ ꓠꓲ ꓒꓬꓱꓼ ꓡ ꓟꓽ ꓓ꓿ ꓳ ꓡꓲ ꓥ ꓟꓲ ꓳ ꓡꓲ ꓬꓲ ꓪ ꓡꓰ ꓢꓲ ꓠꓲ ꓢ ꓧꓪꓹ ꓡꓰ ꓧꓪꓹ ꓥꓪ ꓧꓪꓹ ꓬꓲ ꓪ ꓡꓰ ꓟꓯꓼ ꓠꓽ ꓠꓲ ꓮ ꓙ ꓙ ꓠꓽ ꓠꓲ ꓠꓱꓸ ꓐꓯꓼ ꓢꓴ ꓖꓶ ꓠꓲ ꓳ ꓠꓬꓲ ꓔꓲ ꓠꓽ ꓠꓲ ꓣꓳ ꓔꓯ ꓟꓽ ꓬꓲ ꓡ ꓟ ꓣꓳ ꓖꓶ ꓡꓳꓸ ꓓꓳ ꓡ ꓓꓴ ꓙꓳˍ꓿ And this is not something that you really can just do on your own. ꓚꓲ ꓛꓬ ꓢꓯꓼ ꓗꓪ ꓐꓬ ꓡꓰ ꓖꓶ ꓬꓲ ꓧꓪꓸ ꓡꓰ ꓟꓽ ꓐ ꓡ꓿ God doesn't want you to just try to do it on your own. He wants to be the one that enables you to build that relationship. ꓪꓴ-ꓢ ꓔꓯ ꓖꓶ ꓣꓳ ꓖꓶ ꓓꓰꓽ ꓠ ꓔ ꓐꓹ ꓐ ꓥꓪ ꓮꓽ ꓘꓶꓸ ꓖꓶ ꓬꓲꓼ ꓫꓸ ꓔ ꓕꓲ ꓣꓳ ꓟ ꓔꓯ ꓮ ꓕꓯ ꓕꓯ ꓬꓲ ꓛꓵꓽ ꓢꓯ ꓬꓲ ꓢꓲ ꓥ ꓔꓯ ꓖꓶ ꓬꓲꓼ ꓡ ꓠ ꓔ ꓟ ꓗꓪ ꓥ ꓢꓲ ꓔꓯ ꓖꓶ ꓬꓲꓼ ꓥ ꓠꓽ ꓜꓲꓽ ꓟꓽ ꓘꓴ ꓪꓰ ꓐꓯ ꓢꓲ ꓔꓯ ꓐꓹ ꓖꓶ ꓘꓶꓽ ꓘꓹ ꓟ ꓠꓲꓹ ꓟ ꓩꓴ ꓟ ꓕꓲ ꓟ ꓟ ꓣꓳ ꓔꓯ ꓟꓽ ꓩꓴ ꓗꓷ ꓡ ꓟ ꓙꓳ ꓫꓵ꓿ ꓪꓴꓸ ꓡꓰ ꓟꓲ ꓪꓴ-ꓢ ꓠꓲꓹ ꓡꓶꓽ ꓠꓬ ꓣꓳ ꓔꓯ ꓡꓯꓼ ꓫꓵ ꓢꓯꓼ ꓕꓵꓼ ꓢꓲ ꓬꓲ ꓔꓯ ꓖꓶ ꓪꓽ ꓘꓴ ꓢꓲ ꓠꓲ ꓢꓯꓼ ꓕꓵꓼ ꓠꓹ ꓟ ꓪꓴ-ꓢ ꓠꓲꓹ ꓡꓶꓽ ꓥ ꓡꓳ ꓐꓯ ꓟ ꓕꓱ ꓟ ꓔꓯ ꓣꓳ ꓧꓪꓸ ꓛꓲ ꓔ ꓓꓴ ꓬꓲ ꓡꓯ꓿ I mean, Jesus has shown us how to forgive. ꓮ ꓡꓲ ꓐꓰ ꓖꓽ ꓖꓶ ꓠꓹ ꓟ God gives us the Spirit of Christ in us to enable us to forgive. ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓙꓳˍ ꓠꓬ ꓬꓲ ꓖꓽ ꓖꓶ ꓗꓴꓸˍ ꓟ ꓡꓰ ꓐꓰ ꓖꓽ ꓖꓶ ꓐ ꓡ ꓟ ꓡꓰ ꓐꓰ ꓬꓲ ꓠꓲꓹ ꓟ ꓖꓳ ꓟ ꓠꓬ ꓣꓳ ꓠꓯꓸꓼ ꓗꓪ ꓖꓶ ꓙꓳˍ ꓠꓬ ꓣꓳ ꓥ ꓟꓲ ꓢꓴ ꓔꓯ ꓖꓽ ꓖꓶ ꓠꓹ ꓟ ꓐꓱ ꓶ ꓢꓯꓼ ꓪꓽ ꓐꓰ ꓢꓷꓸ ꓠꓲꓹ ꓐꓰ ꓐ ꓡ ꓟ ꓠꓲꓹ ꓟ ꓫꓵˍ ꓟ ꓠꓴꓽ ꓠꓲꓹ ꓬꓲ ꓖꓶ ꓡ ꓥꓳ꓿ You know, when somebody does an offense against you, there's actually two offenses. ꓢꓴ ꓡꓰ ꓠꓴ ꓔꓯ ꓕꓲ ꓫꓵꓽ ꓟꓽ ꓙꓲˍ ꓟ ꓐꓯ ꓡꓳ ꓐꓯ ꓡꓯ ꓥ꓾ ꓠꓴ ꓔꓯ ꓬꓰ ꓡꓳ ꓐꓯ ꓡꓯ꓾ ꓪꓴꓸ ꓗꓪ ꓠꓬꓲ ꓔꓱꓹ ꓝꓴꓲ ꓙꓳˍ ꓥ꓿ First, they have an offense against God. ꓬꓲ ꓪꓴꓸ ꓕꓲ ꓟ ꓟ ꓠꓬ ꓪꓴꓸ ꓡꓰ ꓬꓰ ꓢꓴ ꓕꓲ ꓣꓳ ꓟ ꓠꓬ ꓪꓴ-ꓢ ꓔꓯ ꓖꓶ ꓞꓳꓹ ꓥ꓿ ꓮꓸ ꓫꓵ ꓑꓶꓸ ꓓꓴ ꓪꓴ-ꓢ ꓤ ꓠꓱ ꓔꓯ ꓬꓲ ꓟꓽ ꓙꓲˍ ꓟ ꓬꓰ꓿ And the second one is offense against me. ꓠꓬꓲ ꓟ ꓕꓲ ꓟ ꓠꓽ ꓠꓲ ꓛꓳꓽ ꓒꓯꓹ ꓕꓲ ꓣꓳ ꓟ ꓔꓯ ꓠꓻ ꓡꓰ ꓝꓲˍ ꓟ꓾ ꓪꓴ-ꓢ ꓔꓯ ꓖꓶ ꓠꓻ ꓡꓰ ꓝꓲ꓾ ꓛꓳꓽ ꓒꓯꓹ ꓔꓯ ꓟꓲ ꓠꓻ ꓡꓰ ꓝꓲˍ꓿ The offense against God, I can do nothing about. It's up to that person and God. The offense between the person and me, I can do something about. ꓪꓴꓸ ꓡꓰ ꓥ ꓟꓲ ꓬꓲ ꓠꓲ ꓠꓻ ꓡꓰ ꓝꓲˍ ꓟ ꓪꓴ-ꓢ ꓔꓯ ꓟꓳꓸ ꓬꓲ ꓛꓬ ꓡꓰˍ ꓟ ꓠꓬ ꓪꓴꓸ ꓟ ꓬꓲ ꓐꓰ ꓪꓴ-ꓢ ꓠꓬꓲ ꓗꓴ ꓚ ꓗꓪ ꓥ ꓡꓰ ꓡꓰ ꓬꓰ ꓟꓽ ꓠ꓿ ꓪꓴꓸ ꓡꓰ ꓥ ꓔꓯ ꓕꓲ ꓫꓵꓽ ꓟꓽ ꓙꓲˍ ꓟ ꓬꓰ ꓡ ꓟꓯ ꓠꓽ ꓠꓲ ꓥ ꓮ ꓡꓲ ꓢꓲ ꓪꓴꓸ ꓟ ꓔꓯ ꓢꓯꓼ ꓕꓵꓼ ꓓꓴ ꓥ꓾ ꓮ ꓡꓲ ꓢꓲ ꓫꓬꓻ ꓬꓲ ꓞꓲ ꓓꓴ ꓥ ꓐꓯ ꓓꓴ ꓟ ꓪꓴꓸ ꓟ ꓠꓬ ꓥꓪ ꓓ ꓪꓴꓸ ꓙꓳˍ ꓥ ꓐꓯ ꓫꓵ꓿ So forgiveness is this. ꓪꓴꓸ ꓡꓰ ꓖꓽ ꓖꓶˍ ꓟ ꓕꓱ ꓡꓱ ꓥꓳ꓿ It's my action, what I choose, my action that I choose to remove the guilt of the offender toward me. I choose to remove the guilt of the offender against me. ꓪꓴꓸ ꓡꓰ ꓠꓲ ꓢꓴ ꓠꓲ ꓥꓪ ꓔꓯ ꓕꓲ ꓫꓵꓽ ꓬꓰ ꓡ ꓥꓳ ꓐꓯ ꓠꓽ ꓠꓲ ꓥꓪ ꓮ ꓡꓲ ꓢꓲ ꓠ ꓔ ꓥ ꓐꓯ ꓕꓯ ꓥꓪ ꓢꓲ ꓣꓳ ꓠ ꓔ ꓫꓵꓽ꓾ ꓠꓴ ꓥ ꓟꓲ ꓢꓲ ꓣꓳ ꓠ ꓔ ꓫꓵꓽ꓿ ꓮ ꓡꓲ ꓥ ꓐꓯ ꓕꓯ ꓢꓴ ꓠꓲ ꓬꓰ ꓡ ꓓꓴ ꓟ ꓶꓻ ꓕꓲ ꓟ ꓬꓲ ꓝꓴꓲ ꓕꓲ ꓟ ꓥꓪ ꓔꓯ ꓚꓰꓹ ꓡ ꓪ ꓡꓰ ꓓꓲ ꓖꓴ ꓕꓲ ꓟ ꓧꓪ ꓡ ꓓꓴ ꓟ ꓓꓲ ꓖꓴ ꓬꓲ ꓝꓴꓲ ꓟ ꓠꓴ ꓕꓽ ꓘꓳ ꓣꓴ꓾ ꓥꓪ ꓟꓽ ꓘꓳ ꓣꓴ꓾ ꓠꓴ ꓢꓲ ꓠ ꓔ ꓫꓵꓽ꓿ ꓥꓪ ꓟꓽ ꓘꓳ ꓣꓴ ꓕꓱ ꓟ ꓠꓽ ꓠꓲ ꓘꓶꓸ ꓘꓶꓽ ꓥ ꓟꓯ ꓥꓪ ꓘꓳ ꓣꓴ ꓥ꓿ ꓓꓲ ꓖꓴ ꓧꓪ ꓘꓶꓽ ꓠꓬ ꓥꓪ ꓔꓯ ꓝꓴꓲ ꓐꓯ ꓞꓷꓹ ꓟ ꓡꓰ ꓐꓰ ꓬꓰ ꓡ ꓟ ꓥꓪ ꓟꓽ ꓘꓳ ꓣꓴ ꓐꓯ ꓓꓴ ꓟ ꓠꓴ ꓢꓲ ꓐ ꓡ ꓠ ꓔ꓿ ꓝꓴꓲ ꓪꓽ ꓒꓵꓽ ꓡꓰ ꓐꓰ ꓠꓴ ꓔꓯ ꓕꓱ ꓡꓰ ꓖꓶ ꓡ ꓟ ꓕꓱ ꓡꓰ ꓔꓲ ꓕꓱ ꓡꓰ ꓫꓬꓹ ꓪꓽ ꓡ ꓓꓴ ꓟ ꓔꓯ ꓠꓽ ꓠꓲ ꓗꓽ ꓦ ꓢꓲꓽ ꓢꓲ ꓠꓲ ꓥꓪ ꓕꓱ ꓟ ꓥꓪ ꓠꓲꓹ ꓟ ꓗꓪ ꓬꓲ ꓔꓬ ꓖꓴ ꓟꓽ ꓙꓲ ꓖꓶ ꓠꓴ ꓢꓲ ꓣꓳ ꓠ ꓔ꓿ So no longer do I consider this offender guilty against me, towards me. ꓪꓴꓸ ꓡꓰ ꓠꓲ ꓠꓬꓲ ꓟ ꓕꓲ ꓟ ꓠꓽ ꓠꓲ ꓬꓲ ꓠꓲ ꓥ ꓔꓯ ꓕꓲ ꓠꓬ ꓐꓯ ꓥ ꓟꓲ ꓥꓪ ꓠꓬ ꓬꓲ ꓔꓯ ꓓꓲ ꓖꓴ ꓟꓽ ꓢꓪ꓿ ꓬꓲ ꓔꓯ ꓥꓪ ꓖꓽ ꓖꓶ ꓥꓳ ꓐꓯ ꓒ ꓬꓰ ꓗꓷ ꓟꓶ ꓕꓱ ꓣꓳ ꓠꓲ ꓬꓲ ꓔꓯ ꓬꓲ ꓕꓲ ꓒꓳꓹ ꓔꓯ ꓟꓳꓸ ꓣꓳ ꓠꓽ ꓠꓲ ꓖꓽ ꓖꓶ ꓗꓷꓳ꓿ ꓫꓬꓻ ꓡꓰ ꓝꓲꓳ꓿ ꓬꓲ ꓣꓳ ꓔꓯ ꓟꓽ ꓣꓷꓠꓸ ꓡ ꓠꓯ ꓪꓴꓸ ꓡꓰ ꓖꓶ ꓣꓳ ꓕꓲ ꓒꓳꓹ ꓗꓪ ꓠꓽ ꓠꓲ ꓫꓬꓹ ꓠꓯ ꓪ ꓠꓬꓲ ꓟꓲꓽ ꓬꓰ ꓓꓴ ꓠꓽ ꓙꓳ ꓡ ꓥꓳ꓿ ꓪꓴꓸ ꓡꓰ ꓖꓶ ꓕꓱ ꓕꓲ ꓑ ꓐꓱ ꓠꓬ ꓠꓲꓹ ꓟ ꓗꓪ ꓥꓪ ꓟꓽ ꓗꓷ꓾ ꓥꓪ ꓔꓯ ꓟꓽ ꓠꓷꓼ ꓡꓰ ꓝꓲ꓿ ꓠꓴ ꓪꓽ ꓜꓻ ꓡꓱꓸ ꓕꓽ ꓜꓻ ꓟꓽ ꓠꓷꓼ ꓣꓳ ꓫꓵꓽ ꓮ ꓡꓳ ꓙꓳˍ ꓡꓰ꓿ ꓕꓱ ꓡꓱ ꓡꓱꓻ ꓖꓶ ꓮ ꓖꓸ ꓩꓴ ꓡꓱꓻ ꓖꓶ ꓠꓲ ꓟꓽ ꓠꓷꓼ ꓬꓰˍ ꓡꓰ꓿ ꓣꓳ ꓠꓲꓹ ꓟ ꓔꓯ ꓪꓴꓸ ꓡꓰ ꓫꓵꓽ ꓢꓴ ꓠꓲ ꓬꓰ ꓡ ꓓꓴ ꓟ ꓔꓯ ꓣꓳ ꓠꓲꓹ ꓟ ꓗꓪ ꓜꓻ ꓡ ꓥꓳ ꓟ ꓟꓽ ꓥꓳ ꓡ ꓠꓹ ꓟ꓾ ꓝꓴꓲ ꓡ ꓥꓳ ꓟ ꓟꓽ ꓥꓳ ꓡ ꓠꓹ ꓟ ꓐꓱ ꓟ ꓣꓳ ꓠꓲꓹ ꓟ ꓕꓱ ꓟ ꓔꓯ ꓠꓽ ꓠꓲ ꓟꓽ ꓠꓷꓼ꓾ ꓠꓷꓼ ꓡ ꓝꓲ ꓟꓽ ꓠꓺꓳ ꓫꓵꓽ꓿ ꓠꓲꓹ ꓟ ꓟ ꓓꓴꓽ ꓙꓽ ꓞꓲ ꓢꓲ ꓠꓲ ꓢꓴ ꓔꓯ ꓟꓳꓸ ꓥꓪ ꓠꓲꓹ ꓟ ꓟꓽ ꓗꓷ꓿ ꓬꓲ ꓬꓰ ꓡꓰ ꓬꓰ ꓡꓰ ꓬꓰ ꓥꓪ ꓬꓲ ꓝꓴꓲ ꓥꓳ꓾ ꓪꓴ-ꓢ ꓔꓯ ꓐꓰ ꓬꓲ ꓛ ꓡꓰ ꓬꓲ ꓥꓪ ꓔꓯ ꓛ ꓡꓰ ꓟ ꓬꓲ ꓔꓯ ꓟꓳꓸ ꓥ ꓐꓯ ꓓꓴ ꓟ ꓣꓳ ꓕꓲ ꓒꓳꓹ ꓗꓪ ꓝꓴꓲ ꓕꓽ ꓙꓳ ꓡꓰ ꓝꓲ꓿ ꓕꓱ ꓟ ꓟꓲ ꓣꓳ ꓧꓪꓸ ꓛꓲ ꓠꓽ ꓔ꓿ So if somebody comes into my house, steals my things, and I find out who did it, I hold that person responsible. That person has committed an offense, of course, to God and maybe to the government, but he's also made an offense against me. I can deal with the offense that the person has against me. I can't deal with the offense that that person had with God. ꓔꓯ ꓥꓪ ꓐꓯ ꓥꓪ ꓦꓲ ꓗꓪ ꓞꓳ ꓤ ꓕꓲ ꓣꓳ ꓓꓵꓽ ꓡꓳ ꓐꓯ ꓡꓯ꓿ ꓮ ꓢꓲ ꓥꓪ TV ꓕꓲ ꓟ ꓙꓳ ꓟ ꓘꓴꓽ ꓔꓯꓹ ꓬꓰ ꓪ꓿ ꓳ' ꓣꓳ ꓟ ꓠꓬ ꓪꓴ-ꓢ ꓔꓯ ꓛꓬ ꓟ ꓠꓬ ꓪꓴ-ꓢ ꓕꓽ ꓘꓴꓽ ꓐꓯˍ ꓟ ꓬꓲ ꓘꓴꓽ ꓗꓷ ꓟ ꓪꓴ-ꓢ ꓐꓰ ꓬꓲ ꓠꓬꓲꓽ ꓗꓴ ꓚ ꓗꓪ ꓝꓴꓲ ꓕꓲ ꓔꓱꓹ ꓙꓳˍ ꓥ꓿ ꓠꓬꓲꓽ ꓔꓱꓹ ꓕꓲ ꓔꓱꓹ ꓟ ꓠꓽ ꓠꓲ ꓥꓪ TV ꓟ ꓘꓴꓽ ꓗꓷ ꓟ ꓑꓶꓸ ꓓꓴ ꓥꓪ ꓔꓯ ꓛꓬ ꓡ ꓪ꓿ ꓕꓲ ꓟ ꓟ ꓠꓽ ꓠꓲ ꓥꓪ ꓔꓯ ꓛꓬ ꓡ ꓟ ꓑꓶꓸ ꓓꓴ ꓥꓪ ꓕꓱ ꓟ ꓔꓯ ꓫꓬꓹ ꓔꓱꓹ ꓠꓹ ꓥ꓿ ꓬꓲ ꓔꓯ ꓜꓲ ꓞꓳ ꓓꓴ ꓥ꓾ ꓟꓯꓼ ꓒ ꓔꓯ ꓘꓴ ꓢꓲ ꓞꓳ ꓝꓲ ꓓꓴ ꓥ꓿ ꓥ ꓠꓬ ꓟꓽ ꓓꓵ ꓠꓬꓹ ꓢꓲ ꓠꓲ ꓥ ꓶꓻ ꓤ ꓟ ꓔꓯ ꓡꓲ ꓡꓯ ꓪ ꓐꓯ ꓠꓴ ꓔꓯ ꓥꓪ ꓖꓶ ꓝꓴꓲ ꓟꓽ ꓧꓪ ꓐꓯ ꓮ ꓡꓲ ꓬꓰ ꓠ ꓔ ꓟ ꓕꓱ ꓟ ꓠꓬ ꓥꓪ ꓬꓲ ꓔꓯ ꓖꓽ ꓖꓶ ꓐ ꓡ ꓐꓰ ꓠꓴ ꓮꓽ ꓘꓶꓸ ꓜꓲꓽ ꓜꓲꓽ ꓐꓴ ꓫꓬꓼ ꓠꓲ ꓔꓯ ꓬꓰ ꓐꓯ ꓡꓰ ꓥ ꓔꓯ ꓓꓻ ꓥ ꓐꓯ ꓫꓵ꓿ ꓥꓪ ꓠꓲꓹ ꓟ ꓕꓱ ꓟ ꓥꓪ ꓙ ꓖꓳ ꓟ ꓔꓯ ꓥꓪ ꓗꓪ ꓫꓵ ꓐ ꓡ꓿ ꓪꓴ-ꓢ ꓔꓯ ꓟꓳꓸ ꓟ ꓬꓲ ꓐꓰ ꓪꓴ-ꓢ ꓠꓬ ꓪꓴꓸ ꓟ ꓠꓬ ꓬꓲ ꓔꓯ ꓟꓳꓸ ꓥ ꓪ꓿ ꓥꓪ ꓔꓯ ꓟꓳꓸ ꓟ ꓥꓪ ꓡ ꓑꓲ ꓛꓳꓼ ꓑꓲ ꓠ ꓔ ꓐꓯ ꓫꓵ꓿ ꓥꓪ ꓓꓻ ꓪꓴ ꓠꓬꓲ ꓠ ꓔ ꓥ ꓐꓯ ꓫꓵ꓿ So we don't want to ignore the sin and the offense. ꓪꓴꓸ ꓡꓰ ꓠꓲ ꓝꓴꓲ ꓔꓯ ꓟꓽ ꓙꓳˍ ꓛꓲ ꓙꓳˍ ꓖꓶ ꓟꓽ ꓙꓳˍ ꓛꓲ ꓡꓰ ꓠꓽ ꓠꓲ ꓣꓳ ꓬꓰ ꓟꓽ ꓠ꓿ ꓮ ꓡꓲ ꓐꓰ ꓠꓴ ꓟ ꓔꓯ ꓫꓬꓹ ꓔꓱꓹ ꓩꓴ ꓓꓴ ꓥ ꓐꓯ ꓓꓴ ꓟ ꓓꓴꓽ ꓙ ꓞꓷꓹ ꓠ ꓔ ꓣꓳ ꓢꓲ ꓗꓴꓸ ꓠ ꓔ ꓮ ꓡꓲ ꓐꓰ ꓟꓲꓽ ꓕꓱ ꓟ ꓔꓯ ꓬꓰ ꓠꓹ ꓟ꓿ So just now, I just want to hit a couple key points about how to forgive well. ꓮ ꓡꓲ ꓐꓰ ꓙꓲ ꓙꓲ ꓡꓰ ꓖꓽ ꓖꓶ ꓠꓹ ꓟ ꓐꓱ ꓓꓴꓽ ꓙ ꓠꓬꓲ ꓡꓯꓼ ꓐꓯ ꓔꓲ ꓑ ꓬꓲ ꓟꓶ ꓢꓰꓽ ꓟ ꓗꓪ꓿ First, ꓬꓲ ꓪꓴꓸ ꓠꓬ clearly identify the guilt of the offender. What did that person do to you that offends you? ꓠꓴ ꓔꓯ ꓠꓲꓹ ꓟ ꓫꓸ ꓬꓲ ꓝꓲˍ ꓟ ꓖꓳ ꓕꓲ ꓣꓳ ꓡꓰ ꓝꓴꓲ ꓬꓲ ꓚꓰ ꓟ ꓮ ꓡꓲ ꓕꓲ ꓫꓵꓽ ꓥ꓾ ꓫꓸ ꓪ ꓕꓱ ꓘꓶꓽ ꓥꓪ ꓠꓴ ꓔꓯ ꓠꓲꓹ ꓟ ꓥ꓾ ꓠꓴ ꓶꓻ ꓤ ꓕꓲ ꓫꓵꓽ ꓘꓴꓽ ꓗꓷ ꓥ꓾ ꓬꓲ ꓝꓴꓲ ꓟ ꓮꓸ ꓫꓵ ꓥ ꓓꓴ ꓟ ꓔꓯ ꓮꓽ ꓚꓵ ꓐꓰ ꓢꓲ ꓣꓳ ꓗꓴꓸ ꓝꓲ ꓐꓱ ꓐ ꓡ ꓝꓲ ꓠꓹ ꓐ ꓕꓲ꓿ And what they do to you is not just the problem that they did to you, it will also be the consequences of what happens because of this problem. ꓮ ꓕꓯ ꓠꓴ ꓔꓯ ꓕꓲ ꓫꓵꓽ ꓛ ꓡ ꓟ ꓑꓶꓸ ꓓꓴ ꓠꓲ ꓬꓲ ꓔ ꓔꓲ ꓕꓱ ꓟ ꓜꓳꓽ ꓝꓳꓸ ꓮꓽ ꓚꓵ ꓐꓰ ꓚꓬꓹ ꓪ ꓡꓰ ꓟ ꓡꓰ ꓟꓽ ꓞꓲ ꓝꓴꓲ ꓕꓱ ꓟ ꓗꓪ ꓚꓳ ꓬꓲ ꓢꓶꓽ ꓓꓱꓼ ꓔꓳ ꓡ ꓓꓴ ꓟ ꓬꓲ ꓠꓲ ꓠꓴ ꓔꓯ ꓬꓲ ꓡ ꓓꓴ ꓟ ꓬꓲ ꓝꓴꓲ ꓬꓲ ꓢꓶꓽ ꓓꓱꓼ ꓔꓳ ꓡ ꓓꓴ ꓟ ꓦ ꓛꓳꓽ ꓒꓯꓹ ꓛꓳꓽ ꓤ ꓐꓴ ꓗꓳ ꓡꓳ ꓗꓪ ꓡꓰ ꓬꓲ ꓠꓻ ꓓꓴ ꓡꓰ ꓓꓴ ꓡꓰ ꓠꓹ ꓬꓲ ꓟꓲ ꓓꓳꓽ ꓡꓰ ꓙꓬ ꓡꓰ ꓠꓹ ꓕꓱ ꓡꓱ ꓕꓱ ꓡꓱ ꓛꓱ ꓠꓹ ꓪꓴ ꓫꓵꓽ ꓖꓶ ꓕꓱ ꓟ ꓔꓯ ꓟꓲ ꓓꓴꓽ ꓙꓽ ꓢꓲ ꓠꓲ ꓣꓳ ꓮꓽ ꓚꓵ ꓐꓰ ꓢꓲ ꓜꓳꓽ ꓝꓲ꓿ So, for example, ꓐꓱ ꓜꓳꓽ ꓝꓲ꓿ Somebody steals all my money, the money that I had set aside to buy a house. Not only did they steal the money that I have, now I cannot buy a house. And I may not be able to buy a house for many, many years. So the forgiveness is not just, "Sorry that you stole my money," I also release you of the guilt that now I cannot buy a house for 10 years. ꓝꓴꓲ ꓟ ꓮ ꓡꓲ ꓫꓵꓽ ꓢꓴ ꓔꓯ ꓕꓱ ꓡꓱ ꓒꓬꓱꓼ ꓡ ꓥ ꓐꓯ ꓔ ꓔꓯ ꓥꓪ ꓐꓯ ꓥ ꓒꓴ ꓟ ꓕꓲ ꓢꓯꓹ ꓠꓬꓲ ꓢꓯꓹ ꓠꓸ ꓦ ꓢꓯꓸ ꓦꓲ ꓕꓲ ꓟ ꓪꓴꓻ ꓠꓹ ꓟ ꓓꓴꓽ ꓙꓽ ꓠꓬꓲ ꓟ ꓗꓪ ꓕꓲ ꓣꓳ ꓡ ꓢꓯꓸ ꓥ ꓒꓴ ꓟ ꓘꓴꓽ ꓬꓲ ꓪ꓿ ꓘꓴꓽ ꓝꓴꓲ ꓟ ꓒꓴ ꓕꓱ ꓟ ꓘꓴꓽ ꓓꓴ ꓟ ꓝꓴꓲ ꓟ ꓡꓰ ꓟꓽ ꓞꓲ ꓥ ꓦꓲ ꓕꓲ ꓢꓶꓽ ꓪꓴꓻ ꓠꓹ ꓟ ꓥ ꓦꓲ ꓢꓲ ꓟ ꓪꓴꓻ ꓤ ꓠꓱ ꓪꓴꓻ ꓠꓬꓲ ꓠꓹ ꓔ ꓓꓴ ꓦꓲ ꓟ ꓕꓲ ꓮ ꓟꓶ ꓠꓬꓲ ꓟꓽ ꓪ ꓬꓲ ꓪ꓿ ꓬꓲ ꓪꓽ ꓔꓯ ꓟꓲ ꓛ ꓬꓲ ꓪ꓿ ꓥ ꓔꓯ ꓡꓰ ꓛ ꓟ ꓡꓰ ꓓꓰꓽ ꓖꓶ ꓟꓽ ꓥ꓿ ꓬꓲ ꓡꓯꓼ ꓧꓹ ꓬꓲ ꓡꓯꓼ ꓐꓵ ꓬꓲ ꓡꓯꓼ ꓗꓸ ꓟꓯꓹ ꓕꓱ ꓡꓱ ꓓꓳ ꓡ ꓓꓴ ꓟ ꓑꓶꓸ ꓓꓴ ꓠꓲ ꓥꓪ ꓕꓲ ꓣꓳ ꓟ ꓔꓯ ꓖꓽ ꓖꓶ ꓗꓷ ꓥꓪ ꓠꓯ ꓠꓲ ꓢꓴ ꓔꓯ ꓠꓻ ꓬꓰ ꓓꓴ ꓟ ꓪꓴꓸ ꓠꓬꓲ ꓫꓵꓽ ꓟ ꓔꓯ ꓖꓶ ꓥ ꓖꓽ ꓖꓶ ꓠꓹ ꓟ ꓐꓱ ꓓꓴꓽ ꓙꓽ ꓗꓴꓸ ꓠꓹ ꓔ ꓖꓽ ꓖꓶ ꓥꓪ ꓥ ꓠꓬ ꓮ ꓡꓲ ꓬꓰ ꓓꓴ ꓥ ꓐꓯ ꓓꓴ ꓟ ꓕꓱ ꓟ ꓖꓽ ꓖꓶ ꓟ ꓬꓲ ꓚꓰ ꓕꓱ ꓟ ꓟꓬꓹ ꓬꓲ ꓡꓯꓼ ꓧꓹ ꓕꓱ ꓡꓱ ꓙꓳ ꓡ ꓠꓹ ꓥ ꓐꓯ ꓟ ꓔꓯ ꓣꓳ ꓢꓷꓸ ꓠꓹ ꓔ꓿ So this forgiveness, this absolving a person of guilt, is not just that they right there took something from me. It's what this is going to cost me. For example, cases often, let's say, sexual abuse. It's not just the offense, it's how this is going to hurt me for the rest of my life. ꓮ ꓢꓳ ꓦꓲ ꓕꓲ ꓢꓶꓽ ꓪꓴꓻ ꓓꓴ ꓟ ꓔꓯ ꓐꓯ ꓗꓷ ꓟꓽ ꓥ꓿ ꓳꓸ ꓟ ꓪꓴꓻ ꓗꓷ ꓳꓸ ꓟ ꓔꓯ ꓖꓽ ꓖꓶ ꓗꓷ ꓥ ꓟꓲ ꓥꓪ ꓕꓲ ꓦꓲ ꓢꓴ ꓐꓴ ꓖꓶ ꓠꓬꓹ ꓖꓴ ꓟꓽ ꓙꓳ ꓕꓽ ꓕꓱ ꓡꓱ ꓖꓳ ꓑꓳꓸ ꓮ ꓠꓬꓲ ꓘꓳꓼ ꓕꓽ ꓢꓲ ꓪꓴꓻ ꓪ ꓡ ꓡꓰ ꓟꓽ ꓢꓷ ꓕꓲ ꓑꓹ ꓤ ꓥ ꓔꓯ ꓠꓻ ꓣꓳ ꓫꓵꓽ ꓟꓽ ꓥ꓿ ꓮꓽ ꓟꓯꓹ ꓘꓳꓼ ꓥꓪ ꓐꓱ ꓠꓻ ꓓꓴ ꓓꓴ ꓡꓰ ꓓꓴ ꓮ ꓕꓽ ꓢꓲ ꓒꓳꓹ ꓠꓬꓲ ꓛꓲ ꓠꓸ ꓪ ꓡ ꓡꓰ ꓟꓽ ꓢꓷ꓿ ꓳ ꓡꓱ ꓠꓲ ꓕꓱ ꓟ ꓖꓽ ꓠꓽ ꓖꓽ ꓖꓶ ꓥꓳ꓿ ꓳ ꓡꓱ ꓥ ꓟꓲ ꓮ ꓡꓲ ꓓꓴ ꓥ ꓠꓲꓹ ꓟ ꓗꓶꓸ ꓓꓴ ꓟ ꓖꓶ ꓟꓽ ꓙ ꓖꓽ ꓖꓶ ꓠ ꓔ ꓥꓳ꓿ ꓳ ꓡꓱ ꓟꓲ ꓬꓲ ꓥ ꓟꓲ ꓫꓬꓹ ꓔꓱꓹ ꓠꓹ ꓟ ꓐꓱ ꓬꓲ ꓚꓱꓹ ꓟ ꓮ ꓡꓲ ꓢꓴ ꓫꓬꓹ ꓔꓱꓹ ꓠ ꓔ꓿ ꓳ ꓡꓱ ꓬꓲ ꓡꓯꓼ ꓧꓹ ꓕꓱ ꓡꓱ ꓙꓳ ꓡ ꓥ ꓐꓯ ꓠꓲꓹ ꓫꓵ ꓝꓮꓲ ꓕꓲ ꓟ ꓔꓯ ꓥꓳ ꓐꓯ ꓠꓴ ꓟ ꓔꓯ ꓥꓳ ꓐꓯ ꓞꓳ ꓤ ꓕꓲ ꓣꓳ ꓠꓬ ꓟꓽ ꓢꓲꓽ ꓟꓽ ꓫꓬ ꓟ ꓝꓴꓲ ꓗꓪ ꓚꓳ ꓠꓲ ꓕꓲ ꓣꓳ ꓔꓯ ꓠꓻ ꓓꓴ ꓓꓴ ꓡꓰ ꓪ꓿ ꓤ ꓟꓶ ꓤ ꓖꓳ ꓟ ꓔꓯ ꓬꓲ ꓔꓯ ꓗꓹ ꓬꓲ ꓕꓽ ꓠꓽ ꓠꓲ ꓳ ꓕꓲ ꓑꓹ ꓥꓪ ꓔꓯ ꓕꓲ ꓡꓰ ꓬꓰ ꓡ ꓥ ꓐꓯ ꓢꓲ ꓠꓲ ꓬꓲ ꓔꓯ ꓝꓴꓲ ꓖꓽ ꓖꓶ ꓗꓷ ꓖꓳ ꓣꓳ ꓟ ꓔꓯ ꓖꓽ ꓖꓶ ꓗꓷ ꓐꓯ ꓡꓯ꓿ ꓳ ꓡꓱ ꓟꓲ ꓬꓲ ꓕꓲ ꓜꓶꓻ ꓟ ꓠꓬ ꓫꓵꓽ ꓪꓴꓻ ꓕꓱ ꓟ ꓑꓶꓸ ꓓꓴ ꓬꓲ ꓕꓲ ꓜꓶꓻ ꓟ ꓔꓯ ꓮ ꓠꓬ ꓛꓲ ꓠꓲꓹ ꓟ ꓠꓻ ꓓꓴ ꓠꓲꓹ ꓟ ꓫꓸ ꓓꓴ ꓠꓲꓹ ꓟ ꓟꓲ ꓓꓳꓽ ꓑꓬ ꓡꓰ ꓓꓴ ꓦꓲ ꓕꓴ ꓗꓪ ꓔꓬ ꓟ ꓗꓪ ꓘꓶꓻ ꓡꓶꓽ ꓓꓴ ꓬꓲ ꓤ ꓠꓬꓲꓽ ꓟ ꓮ ꓠꓬ ꓶꓻ ꓛꓲ ꓗꓪ ꓛꓲ ꓝꓴꓲ ꓟ ꓖꓰ ꓬꓰ ꓕꓱ ꓡꓱ ꓫꓵꓽ ꓝꓴꓲ ꓕꓲ ꓑꓹ ꓟ ꓕꓲ ꓖꓶ ꓟꓽ ꓥ ꓐꓯ ꓫꓵꓽ ꓬꓲ ꓤ ꓠꓬꓲꓽ ꓝꓸ ꓩꓴ ꓡ ꓟ ꓡꓰ ꓙꓳ ꓠꓹ ꓟ ꓑꓶꓸ ꓓꓴ ꓠꓲ ꓮꓽ ꓚꓲ ꓐꓲ ꓬꓲ ꓟꓽ ꓜꓳꓽ ꓡꓰ ꓥ ꓐꓯ ꓠꓽ ꓠꓲ ꓮꓽ ꓟꓯꓹ ꓘꓳ ꓐꓱ ꓠꓲꓹ ꓟ ꓠꓻ ꓓꓴ ꓓꓳ ꓡ ꓠꓹ ꓥ ꓐꓯ ꓟ ꓕꓱ ꓟ ꓔꓯ ꓟꓲ ꓣꓳ ꓢꓷꓸ ꓠꓽ ꓔ꓿ The second thing you need to do is to identify the way that you want that person to pay. That is, ꓬꓲ ꓪꓴꓸ ꓕꓲ ꓫꓵꓽ ꓝꓴꓲ ꓟ ꓠꓬ ꓢꓴ ꓥꓪ ꓒꓴ ꓘꓴꓽ ꓗꓷ ꓥ꓾ ꓞꓳ ꓤ ꓔꓯ ꓠꓻ ꓓꓴ ꓡꓰ ꓢꓲ ꓕꓲ ꓫꓵꓽ ꓫꓵꓽ ꓬꓰ ꓗꓷ ꓥ꓿ ꓳ ꓟ ꓐꓯ ꓗꓷ ꓥ꓾ ꓬꓲ ꓝꓴꓲ ꓟ ꓬꓲ ꓚꓰ ꓟ ꓢꓷꓸ ꓡꓰ ꓝꓲ ꓕꓲ ꓘꓶꓽ꓾ ꓠꓬꓲꓽ ꓘꓶꓽ ꓕꓲ ꓘꓶꓽ ꓟ ꓠꓽ ꓠꓲ ꓝꓸ ꓡ ꓟ ꓠꓽ ꓠꓲ ꓳ ꓡꓱ ꓐꓯ ꓥꓪ ꓔꓯ ꓛ ꓡ ꓢꓴ ꓟ ꓔꓯ ꓮ ꓡꓲ ꓐꓰ ꓢꓲ ꓬꓲ ꓕꓲ ꓒꓳꓹ ꓗꓪ ꓚꓳ ꓥꓪ ꓔꓯ ꓫꓬꓹ ꓔꓱꓹ ꓖꓶ ꓝꓲˍ ꓐꓯ꓾ ꓒꓴ ꓡꓲ ꓪꓴꓽ ꓝꓲˍ ꓐꓯ꓿ ꓪꓴꓸ ꓡꓰ ꓐꓯ ꓕꓲ ꓫꓵꓽ ꓫꓵꓽ ꓟꓲ ꓓꓳꓽ ꓐꓯ ꓟꓽ ꓙꓲ ꓟ ꓟꓽ ꓔꓱꓹ ꓟ ꓟꓲ ꓓꓳꓽ ꓛꓬꓹ ꓥꓳꓽ ꓟ ꓲ-ꓓꓽ-ꓠꓯꓸ ꓗꓪ ꓐꓯ ꓗꓷ ꓮ ꓡꓲ ꓢꓲ ꓫꓬꓹ ꓔꓱꓹˍ ꓐꓯ꓿ ꓮ ꓡꓲ ꓢꓲ ꓠꓲ ꓥꓪ ꓔꓯ ꓫꓬꓹ ꓜꓳꓽ ꓡꓰ ꓝꓲ ꓠꓹ ꓟ ꓐꓱ ꓥꓪ ꓕꓲ ꓒꓳꓹ ꓗꓪ ꓚꓳ ꓬꓲ ꓔꓯ ꓮ ꓡꓲ ꓐꓯ ꓢꓲ ꓶꓻ ꓕꓲ ꓟ ꓑꓱꓸ ꓓꓴ ꓥ꓾ ꓝꓴꓲ ꓟ ꓡꓰ ꓑꓸ ꓓꓴ ꓥ ꓬꓲ ꓔꓯ ꓪꓴꓸ ꓟ ꓓꓴꓽ ꓙ ꓮꓽ ꓚꓲ ꓐꓰ ꓓꓴꓽ ꓙ ꓠꓬꓲ ꓠꓽ ꓔ꓿ For example, maybe my father divorced my mother. I am so mad at my father. And my childhood is hurt. The love in the family is gone. Dad, you owe me a new life, new father, new relationship. All of these things I write down. This is what you owe me. ꓮ ꓕꓯ ꓔꓯ ꓥꓪ ꓐꓯ ꓕꓽ ꓤ ꓠꓱ ꓒ ꓬꓲ ꓟ ꓕꓱ ꓡꓱ ꓙꓳˍ ꓐꓯ ꓡꓯ꓿ ꓮꓽ ꓐꓽ ꓐꓯ ꓡꓯ ꓥ꓿ ꓮꓽ ꓐꓽ ꓠꓬ ꓮ ꓟ ꓔꓯ ꓧꓹ ꓗꓷ ꓢꓲ ꓠꓲ ꓮ ꓟꓶ ꓠꓽ ꓠꓲ ꓥꓪ ꓠꓴꓽ ꓕꓲ ꓦꓲ ꓟ ꓠꓽ ꓠꓲ ꓙꓬ ꓓꓶꓽ ꓓꓶꓽ ꓗꓷ ꓡꓰ ꓪ꓿ ꓮ ꓟ ꓟ ꓡꓰ ꓠꓲ ꓒ ꓐꓲ ꓥꓪ ꓔꓯ ꓠꓲꓹ ꓠꓵ ꓟꓽ ꓠ꓾ ꓮꓽ ꓐꓽ ꓡꓰ ꓥꓪ ꓔꓯ ꓒ ꓐꓲ ꓠꓲꓹ ꓠꓵ ꓟꓽ ꓠ꓿ ꓗꓷ ꓕꓽ ꓠꓽ ꓠꓲ ꓥꓪ ꓠꓴꓽ ꓕꓲ ꓦꓲ ꓢꓴ ꓐꓬ ꓡꓰ ꓟ ꓠꓽ ꓠꓲ ꓮꓽ ꓐꓽ ꓠꓴ ꓑꓶꓸ ꓓꓴ ꓐꓯ ꓢꓲ ꓮꓽ ꓐꓽ ꓡꓰ ꓧꓹ ꓩꓴ ꓡꓳ ꓫꓵꓽ ꓠꓲ ꓐꓯ ꓢꓲ ꓠꓲ ꓮꓽ ꓐꓽ ꓔꓯ ꓠꓲꓹ ꓟ ꓗꓷ ꓓꓴ ꓟ ꓮ ꓡꓲ ꓠꓲꓹ ꓟ ꓗꓷ꓿ ꓪꓴꓸ ꓐꓯ ꓮꓽ ꓐꓽ ꓠꓴ ꓥꓪ ꓔꓯ ꓖꓶ ꓬꓲꓼ ꓠꓹ ꓟ ꓠꓽ ꓠꓲ ꓥꓪ ꓔꓯ ꓤꓶꓻ ꓬꓲ ꓫꓵꓽ ꓕꓲ ꓟ ꓫꓸ ꓪꓳ ꓡꓯ꓿ ꓮ ꓡꓲ ꓢꓲ ꓔꓯ ꓓꓴ ꓥ ꓕꓱ ꓟ ꓥꓪ ꓔꓯ ꓬꓲ ꓫꓵꓽ ꓜꓶꓻ ꓕꓲ ꓟ ꓫꓸ ꓑꓱꓼ ꓡꓯ꓿ ꓐꓯ ꓕꓽ ꓠꓽ ꓠꓲ ꓮꓽ ꓐꓽ ꓠꓲ ꓖꓶ ꓫꓸ ꓑꓱꓼ ꓟꓽ ꓠ꓾ ꓫꓸ ꓑꓱꓼ ꓠꓳꓸ ꓫꓵꓽ ꓶꓻ ꓡꓯꓼ ꓕꓲ ꓟ ꓝꓱꓹ ꓟꓽ ꓠ꓿ ꓮꓸ ꓫꓵ ꓑꓶꓸ ꓓꓴ ꓕꓲ ꓗꓪ ꓧꓹ ꓧꓳꓽ ꓕꓽ ꓕꓲ ꓟꓽ ꓟ ꓔꓯ ꓠꓻ ꓬꓰ ꓠ꓾ ꓕꓲ ꓟꓽ ꓟ ꓔꓯ ꓫꓸ ꓑꓱꓼ ꓠꓹ ꓟ ꓕꓱ ꓟ ꓔꓯ ꓫꓬꓹ ꓧꓳꓽ ꓠ ꓔ꓿ ꓪꓴꓸ ꓡꓰ ꓫꓬꓹ ꓧꓳꓽ ꓟꓽ ꓠ ꓥꓪ ꓟ ꓠꓽ ꓠꓲ ꓕꓱ ꓟ ꓫꓬꓹ ꓟꓽ ꓠ ꓬꓲ ꓪꓽ꓿ ꓪꓴꓸ ꓐꓯ ꓤ ꓠꓱ ꓕꓱ ꓟ ꓠꓲ ꓖꓶ ꓬꓲ ꓒ ꓔꓯ ꓕꓱ ꓡꓰ ꓶꓻ ꓡꓯꓼ ꓑꓱꓸ ꓓꓴ ꓟ ꓑꓱꓸ ꓠꓬꓽ ꓜꓲ ꓡꓰ ꓪꓽ꓿ ꓑꓱꓸ ꓟꓽ ꓑꓱꓸ ꓙꓲꓽ ꓟꓽ ꓙꓳ ꓫꓵꓽ ꓗꓪ ꓶꓻ ꓡꓯꓼ ꓔꓯ ꓠꓬꓲ ꓥ꓿ ꓕꓱ ꓟ ꓖꓶ ꓓꓴꓽ ꓙꓽ ꓠꓬꓲ ꓠꓽ ꓔ ꓥ꓿ So you clearly identify what they did wrong. You identify what they owe you. The third is, how do you feel? Tell the Lord, describe to the Lord the pain that you are experiencing because of this offense. ꓪ ꓕꓯ ꓮꓽ ꓢꓳ ꓒꓴ ꓫꓵ ꓔꓯ ꓟꓳꓸ ꓐꓯ ꓠꓽ ꓠꓲ ꓟꓳꓸ ꓖꓪ ꓙꓱ ꓢꓲ ꓠꓲ ꓝꓱꓹ ꓗꓷ ꓝꓱꓹ ꓝꓲ ꓠꓹ ꓟ ꓖꓪ ꓙꓱ ꓠꓹ ꓥ꓿ ꓪꓴꓸ ꓡꓰ ꓗꓷ ꓝꓱꓹ ꓟꓽ ꓠꓸ ꓪꓴ ꓫꓵ ꓕꓲ ꓔꓱꓹ ꓗꓪ ꓙꓳ ꓥ ꓐꓯ ꓠꓽ ꓠꓲ ꓪꓴꓸ ꓠꓬꓲ ꓗꓪ ꓛꓲ ꓢꓴ ꓔꓯ ꓔꓯ ꓟꓽ ꓠ ꓪꓴ-ꓢ ꓔꓯ ꓟꓸ ꓪꓴ ꓢꓲ ꓠꓲ ꓪꓴ-ꓢ ꓠꓯꓸꓼ ꓗꓪ ꓡꓯꓼ ꓙꓱ ꓩꓴ ꓟ ꓓꓰ ꓙꓳ ꓡꓳ ꓫꓵꓽ ꓕꓲ ꓩꓴꓸ ꓙꓳˍ ꓥ ꓐꓯˍ ꓟ ꓕꓱ ꓟ ꓖꓶ ꓕꓽ ꓢꓲ ꓕꓽ ꓟꓲ ꓡꓰ ꓝꓲ꓿ ꓢ ꓟ ꓕꓲ ꓟ ꓟ ꓕꓱ ꓗꓪ ꓣꓳ ꓛꓲ ꓕꓳ ꓕꓲ ꓟ ꓙꓳˍ ꓓꓴ ꓟ ꓠꓽ ꓠꓲ ꓮꓸ ꓫꓵ ꓥ ꓐꓯ ꓕꓯ ꓣꓳ ꓖꓶ ꓠꓲ ꓮ ꓡꓲ ꓓꓴ ꓥ ꓬꓲ ꓟꓽ ꓢꓷ꓾ ꓮ ꓡꓲ ꓢꓲ ꓫꓬꓻ ꓡꓰ ꓝꓲ ꓓꓴ ꓥ ꓬꓲ ꓟꓽ ꓢꓷ ꓐꓯ ꓪꓴ-ꓢ ꓔꓯ ꓖꓶ ꓪꓽ ꓘꓴ ꓢꓲ ꓠꓲ ꓪꓴ-ꓢ ꓖꓶ ꓣꓳ ꓔꓯ ꓣꓱꓽ ꓛꓰ ꓖꓴ ꓡ ꓕꓯ ꓢꓴ ꓔꓯ ꓖꓶ ꓣꓳ ꓣꓱꓽ ꓛꓰ ꓮ ꓠꓬꓲ ꓛꓲ ꓣꓳ ꓟꓳꓸ ꓖꓴ ꓠꓽ ꓔ ꓓꓴ ꓟ ꓗꓪ ꓥ ꓝꓲ ꓬꓲ ꓖꓶ ꓶꓻ ꓡꓯꓼ ꓝꓱꓹ ꓟ ꓠꓽ ꓬꓲ ꓪ ꓐꓯ ꓟꓴ ꓟꓯꓸ ꓠꓽ ꓠꓲ ꓕꓲ ꓙꓳˍ ꓕꓲ ꓡꓳꓸ ꓖꓽ ꓖꓶ ꓩꓴ ꓠ ꓔ ꓡꓰ ꓐꓯ ꓢꓲ ꓒꓴ ꓮ ꓠꓬ ꓢꓯꓹ ꓘꓴ ꓡꓰ ꓘꓴ ꓬꓲ ꓪꓴꓸ ꓡꓰ ꓐꓯ ꓪꓴꓸ ꓡꓰ ꓖꓽ ꓖꓶ ꓩꓴ ꓠ ꓗꓷ ꓡꓳ ꓫꓵꓽ ꓙꓳˍ ꓐꓯ ꓖꓶ ꓠꓲ ꓪꓴ-ꓢ ꓡꓰ ꓣꓳ ꓔꓯ ꓠꓲꓹ ꓟ ꓗꓴꓸ ꓖꓶ ꓢꓲ ꓠꓲ ꓟꓲꓽ ꓬꓲ ꓐ ꓡ ꓠꓹ ꓟ ꓪꓴ-ꓢ ꓔꓯ ꓣꓳ ꓪꓽ ꓪꓴꓽ ꓘꓳ ꓠ ꓔ꓿ So you are not ignoring the sin. You're not excusing it. You are calling what it is. ꓝꓴꓲ ꓔꓯ ꓣꓳ ꓑꓲꓸ ꓠꓬꓲ ꓫꓵꓽ ꓖꓶ ꓟꓽ ꓥ꓾ ꓝꓴꓲ ꓙꓳˍ ꓖꓶ ꓟꓽ ꓙꓳˍ ꓪ ꓡꓰ ꓕꓱ ꓡꓰ ꓮꓽ ꓔꓳ ꓔꓳ ꓡꓰ ꓬꓲ ꓠꓬꓲ ꓫꓵꓽ ꓖꓶ ꓟꓽ ꓥ꓾ ꓙꓳˍ ꓠꓬ ꓙꓳˍ ꓥꓳ ꓡꓰ ꓥ ꓟꓲ ꓮ ꓡꓲ ꓢꓲ ꓫꓬꓻ ꓬꓲ ꓝꓲ ꓠꓹ ꓟ ꓐꓱ ꓬꓲ ꓚꓱꓹ ꓕꓱ ꓟ ꓣꓳ ꓧꓪ ꓠꓹ ꓟ ꓗꓪ ꓢꓯꓼ ꓕꓵꓼ ꓠꓬꓲ ꓟ ꓗꓪ ꓪꓴ-ꓢ ꓡꓰ ꓣꓳ ꓔꓯ ꓬꓲꓻ ꓙ ꓡ ꓟ ꓔꓯ ꓪꓽ ꓪꓴꓽ ꓘꓳ ꓠꓬꓲ ꓟ ꓥꓳ꓿ And after you've done those three things, then tell the Lord that you no longer hold this person guilty. ꓕꓱ ꓟ ꓣꓳ ꓬꓰ ꓠ ꓔ ꓓꓴ ꓟ ꓞꓰꓻ ꓓꓴ ꓗꓪ ꓞꓰꓻ ꓠꓬꓲ ꓶꓻ ꓡꓯꓼ ꓝꓱꓹ ꓠꓹ ꓬꓲ ꓮ ꓡꓲ ꓬꓰ ꓠꓹ ꓬꓲ ꓫꓬꓹ ꓔꓱꓹ ꓠꓹ ꓬꓲ ꓬꓲ ꓖꓶ ꓬꓲ ꓬꓰ ꓠꓹ ꓟ ꓬꓲ ꓔꓯ ꓪꓽ ꓛꓴꓽ ꓝꓱꓹ ꓪ ꓡꓰ ꓟꓽ ꓥ ꓥ ꓡꓰ ꓟꓲ ꓫꓬꓹ ꓑꓱꓸ ꓟ ꓟꓲꓽ ꓗꓪ ꓠꓬ ꓮꓸ ꓠꓬꓲ ꓕꓲ ꓘꓹ ꓘꓴꓽ ꓗꓷ ꓠꓬ ꓮꓸ ꓠꓬꓲ ꓕꓲ ꓘꓹ ꓝꓱꓹ ꓝꓲ ꓪꓴꓸ ꓟ ꓠꓬ ꓬꓲ ꓡꓲꓽ ꓥꓳ꓿ ꓥꓪꓽ ꓘꓹ ꓝꓱꓹ ꓡꓯ ꓐꓯ ꓖꓶ ꓠꓲ ꓮꓽ ꓪ ꓬꓲ ꓔꓯ ꓟꓸ ꓙꓽ ꓟ ꓖꓶ ꓥꓳ꓿ ꓢ ꓞꓲ ꓘꓹ ꓝꓱꓹ ꓡꓯ ꓐꓯ ꓖꓶ ꓟ ꓠꓬꓽ ꓜꓲꓻ ꓬꓰ ꓪ ꓟꓽ ꓥ꓿ ꓬꓲ ꓖ ꓙꓳ ꓙꓳ ꓣꓳ ꓖꓶ ꓫꓬꓹ ꓑꓱꓸ ꓚꓱꓹ ꓫꓬꓹ ꓓꓳ ꓡꓰ ꓗꓸ ꓠꓯ ꓪꓴ-ꓢ ꓔꓯ ꓟꓸ ꓖꓴ ꓢꓲ ꓠꓲ ꓮ ꓡꓲ ꓬꓰ ꓠ ꓔ ꓥ ꓐꓯ ꓕꓽ ꓪꓴ-ꓢ ꓳ꓿ ꓕꓲ ꓣꓳ ꓟ ꓔꓯ ꓕꓲ ꓖꓳ ꓑꓳ ꓥꓪ ꓠꓲꓹ ꓟ ꓟ ꓟꓽ ꓗꓷ ꓪ꓾ ꓥꓪ ꓖꓽ ꓖꓶˍ ꓥꓳ꓿ ꓬꓲ ꓝꓴꓲ ꓟ ꓖꓶ ꓥꓪ ꓕꓲ ꓒꓳꓹ ꓟ ꓖꓶ ꓖꓽ ꓖꓶ ꓠꓬ ꓠꓴ ꓥ ꓟꓲ ꓬꓲ ꓔꓯ ꓖꓽ ꓖꓶ ꓙ ꓖꓳ ꓐꓯ ꓓꓳ ꓟ ꓫꓬꓹ ꓑꓱꓸ ꓓꓳ ꓡꓰ ꓕꓯ ꓠꓬ ꓣꓳ ꓕꓲ ꓒꓳꓹ ꓗꓪ ꓙꓳ ꓩꓴ ꓩꓴ ꓗꓷˍ ꓐꓯ ꓫꓵ ꓡꓯꓼ ꓡꓰ ꓩꓴ ꓗꓷˍ ꓕꓱ ꓡꓰ ꓕꓽ ꓔꓱꓹ ꓔ ꓕꓱ ꓟ ꓘꓶꓸ ꓬꓰ ꓙꓰ ꓓꓴ ꓟ ꓙꓳˍ ꓥ꓿ Now notice, you're talking to the Lord. ꓪꓴ-ꓢ ꓔꓯ ꓫꓸ ꓕꓱ ꓠꓬ ꓟꓽ ꓕꓲ ꓑ ꓢꓴ ꓐꓯ ꓟ ꓠꓽ ꓪꓴ-ꓢ ꓔꓯ ꓢꓯꓸ ꓐꓯ ꓠꓬꓲ ꓪꓴ ꓫꓬ ꓟ꓿ You do not need to go to the person and say that. ꓮꓽ ꓢꓳ ꓐꓯ ꓗꓷ ꓟ ꓐꓯ ꓘꓶ ꓟ ꓥ꓿ ꓕꓱ ꓡꓱ ꓬꓲ ꓔꓯ ꓖꓽ ꓖꓶ ꓗꓷ ꓥꓳ꓾ ꓬꓲ ꓝꓴꓲ ꓖꓽ ꓖꓶ ꓗꓷ ꓐꓯ ꓓꓴ ꓟ ꓪꓴꓸ ꓣꓳ ꓟ ꓚ ꓖꓰ ꓢꓲ ꓠꓴ ꓐꓯ ꓟꓽ ꓛꓵ ꓕꓲ ꓘꓶ ꓟ ꓠꓽ ꓠꓲ ꓪꓴ-ꓢ ꓔꓯ ꓟꓸ ꓪꓴꓽ ꓠꓽ ꓔ ꓓꓴ ꓕꓲ ꓘꓶ ꓟ꓿ The issue is in your heart. Be willing to forgive and to let it go and to give it to God. If you go to that person and try to say all of that, sometimes it leads to even more problems. ꓠꓴ ꓠꓲꓹ ꓟ ꓫꓸ ꓟ ꓔꓯ ꓪꓴ-ꓢ ꓠꓲ ꓠꓻ ꓫꓬꓹ ꓖꓶ ꓡ ꓠꓹ ꓟ ꓐꓰ ꓠꓴ ꓔꓯ ꓟꓲ ꓩꓴ ꓗꓷ ꓡ ꓠꓹ ꓟ ꓐꓱ ꓪꓴ-ꓢ ꓔꓯ ꓚ ꓟꓸ ꓢꓲ ꓪꓴ-ꓢ ꓕꓱ ꓟ ꓔꓯ ꓖꓽ ꓖꓶ ꓥꓪ ꓖꓶ ꓖꓽ ꓖꓶ ꓥꓳ ꓩꓴ ꓩꓴ ꓥꓳ ꓥꓪ ꓠꓲꓹ ꓟ ꓔꓯ ꓖꓶ ꓠꓴ ꓠꓻ ꓫꓬꓹ ꓡꓯ ꓐꓯ ꓪꓴ-ꓢ ꓔꓯ ꓢꓲ ꓕꓱ ꓡꓱ ꓚ ꓟꓸ ꓠꓬꓲ ꓟ ꓗꓪ ꓪꓴꓸ ꓕꓲ ꓘꓶꓽ ꓟ ꓠꓴ ꓕꓱ ꓟ ꓚ ꓖꓰ ꓢꓲ ꓠꓲ ꓠꓴ ꓔꓯ ꓥꓪ ꓕꓱ ꓡꓱ ꓖꓽ ꓖꓶ ꓥꓳ ꓠꓴ ꓥꓪ ꓔꓯ ꓕꓲ ꓠꓬꓲ ꓠꓲꓹ ꓟ ꓠꓹ ꓟ ꓬꓰ ꓡ ꓥ ꓟꓲ ꓥꓪ ꓖꓽ ꓖꓶ ꓗꓴ ꓐꓯ ꓕꓯ ꓦꓯꓸ ꓫꓵꓽ ꓪꓰ ꓐꓶꓹ ꓕꓲ ꓩꓴ ꓓꓳ ꓡ ꓗꓴꓸ ꓢꓲꓽ ꓥ꓿ ꓦꓲ ꓥ ꓠꓴ ꓔꓯ ꓫꓵꓽ ꓬꓰ ꓦ ꓥ ꓐꓯ ꓠꓲ ꓡꓯꓽ ꓘꓳ ꓢꓲ ꓠꓲ ꓑꓮꓲ ꓡ ꓟꓸ ꓝꓴꓸ ꓠꓲ ꓣꓳ ꓔꓯ ꓕꓲ ꓪꓺꓼ ꓬꓲ ꓐꓶꓹ ꓫꓵꓽ ꓪꓴ ꓫꓬꓹ ꓔꓴ ꓡ꓿ ꓳ ꓟꓽ ꓛꓵ ꓠꓴ ꓠꓬ ꓠꓲꓹ ꓟ ꓫꓸ ꓓꓴ ꓬꓲ ꓟꓽ ꓟꓳꓻ ꓪꓴ-ꓢ ꓟꓳꓻ ꓪꓴꓸ ꓡꓰ ꓠꓲ ꓪꓴ-ꓢ ꓖꓽ ꓙꓬ ꓗꓪ ꓬꓲ ꓔꓯ ꓩꓴ ꓗꓷ ꓟ ꓖꓽ ꓖꓶ ꓗꓷ ꓟ ꓠꓬ ꓪꓴ-ꓢ ꓖꓽ ꓙꓬ ꓡꓰ ꓐꓯ ꓟꓸ ꓓꓴ ꓬꓲ ꓞꓳ ꓤ ꓔꓯ ꓪꓴꓸ ꓠꓬꓲ ꓠꓽ ꓠꓲ ꓪꓴꓸ ꓩꓴ ꓟ ꓬꓲ ꓐꓯ ꓟꓽ ꓛꓵ ꓐꓯ ꓫꓵ꓿ But because you have dealt this in your heart before the Lord, next time when you do meet the person, it's all clear. You have now the opportunity to rebuild the relationship. ꓳ ꓟ ꓮꓽ ꓙꓵ ꓬꓲ ꓖꓴ ꓡꓰ ꓕꓯ ꓝꓮꓲ ꓕꓲ ꓪꓺꓼ ꓖꓳ ꓕꓲ ꓣꓳ ꓟ ꓔꓯ ꓠꓴ ꓜꓲ ꓡ ꓕꓯ ꓮꓽ ꓙꓵ ꓫꓬꓻ ꓡꓰ ꓟ ꓑꓶꓸ ꓓꓴ ꓠꓴ ꓠꓲꓹ ꓟ ꓐꓰ ꓪꓴ-ꓢ ꓠꓬꓲ ꓗꓪ ꓛꓲ ꓪꓺꓼ ꓫꓬꓻ ꓡꓰ ꓟ ꓑꓶꓸ ꓓꓴ ꓠꓲ ꓝꓮꓲ ꓕꓲ ꓪꓺꓼ ꓜꓲ ꓕꓯ ꓡꓯꓼ ꓒꓬꓹ ꓗꓹ ꓛꓲ ꓛꓲ ꓧꓪ ꓠꓸ ꓫꓵ ꓡꓯ ꓗꓹ ꓛꓲ ꓛꓲ ꓙ ꓧꓳ ꓠꓸ ꓫꓵ ꓕꓱ ꓡꓱ ꓖꓳ ꓑꓳ ꓙ ꓡꓯꓽ ꓘꓳ ꓚꓱꓹ ꓬꓲ ꓫꓵꓽ ꓕꓲ ꓩꓴ ꓕꓱ ꓡꓱ ꓜꓶꓻ ꓓꓯ ꓠꓻ ꓬꓲ ꓪꓽ ꓬꓲ ꓐꓲꓽ ꓟ ꓠꓽ ꓠꓲ ꓗꓸ ꓔꓯ ꓢ ꓞꓰꓻ ꓦꓲ ꓪꓽ ꓮ ꓟꓶ ꓠꓬ ꓫꓬꓽ ꓫꓬꓹ ꓡꓰ ꓟ ꓗꓪ ꓚꓳ ꓕꓲ ꓧꓪ ꓫꓬꓹ ꓜꓶꓻ ꓠꓹ ꓟ ꓐꓱ ꓙꓳ ꓬꓳ꓿ Last two points. One, now let the Lord heal your heart. Ask through prayer, ask the Lord to now start to heal your heart. You have forgiven the person, you've released the guilt, but now comes the healing that you're asking God to do in your heart. ꓪꓴ-ꓢ ꓟꓲꓽ ꓙꓬ ꓗꓪ ꓐꓰ ꓞꓳ ꓤ ꓟꓲꓽ ꓙꓬ ꓗꓪ ꓫꓬꓹ ꓑꓱ ꓙꓲꓽ ꓙꓳˍ ꓟ ꓗꓪ ꓫꓬꓹ ꓑꓱ ꓢꓲ ꓠꓲ ꓟꓲꓽ ꓬꓲ ꓓꓳ ꓡꓰ ꓥ ꓟꓲ ꓠꓲꓹ ꓟ ꓗꓪ ꓮ ꓕꓽ ꓧꓶꓸ ꓬꓲ ꓪꓺꓼ ꓡꓰ ꓗꓹ ꓬꓲ ꓓꓴ ꓟ ꓠꓽ ꓠꓲ ꓕꓲ ꓑꓹ ꓓꓰꓽ ꓖꓶ ꓟꓽ ꓓ ꓬꓰ꓿ ꓪꓴ-ꓢ ꓠꓲ ꓢꓲ ꓟꓽ ꓥ ꓫꓬꓹ ꓓꓻ ꓡꓰ ꓠꓹ ꓟ ꓘꓶꓸ ꓣꓳ ꓬꓲꓼ ꓫꓸ ꓟ ꓑꓶꓸ ꓓꓴ ꓪꓴ-ꓢ ꓔꓯ ꓓꓰꓽ ꓮ ꓟꓶ ꓬꓲ ꓟꓶ ꓕꓲ ꓘꓶꓽ ꓗꓪ ꓠꓬ ꓕꓱ ꓡꓱ ꓐꓯˍ ꓪꓴ-ꓢ ꓔꓯ ꓓꓰꓽ ꓢꓲ ꓪꓴ-ꓢ ꓥꓪ ꓠꓲꓹ ꓟ ꓫꓸ ꓟ ꓕꓱ ꓟ ꓔꓯ ꓠꓴ ꓬꓲ ꓠꓻ ꓓꓴ ꓕꓱ ꓟ ꓔꓯ ꓖꓶ ꓠꓴ ꓠꓯ ꓞꓲꓼ ꓢꓲꓽ ꓫꓬ ꓟ ꓦ ꓠꓲ ꓠꓯ ꓞꓲꓼ ꓟꓲ ꓢꓲ ꓠꓲ ꓫꓸ ꓠꓯꓸ ꓪ ꓠꓬꓲ ꓠꓽ ꓙꓳˍ ꓠꓽ ꓙꓳˍ ꓖꓶ ꓠꓲ ꓠꓲꓹ ꓟ ꓦꓶ ꓔꓴ ꓡ ꓟ ꓪꓴꓸ ꓕꓲ ꓩꓴ ꓟ ꓟꓽ ꓙꓳˍ ꓬꓰ ꓪ ꓐꓯ ꓓꓴ ꓟ ꓢꓲꓽ ꓫꓬ ꓟ ꓦ ꓠꓲ ꓬꓰ ꓡ ꓠꓹ ꓟ ꓠꓴ ꓪꓴ-ꓢ ꓔꓯ ꓓꓰꓽ. And the last is deal with the stuff that you did wrong. in the relationship. Maybe there's a percentage of something, how you reacted or what you said, the part that you did that was wrong. Deal with that with the Lord. ꓮ ꓕꓯ ꓕꓱ ꓠꓬꓲ ꓘꓶꓽ ꓣꓳ ꓕꓱ ꓩꓴ ꓓꓴ ꓟ ꓠꓯ ꓠꓲ ꓢꓴ ꓠꓲ ꓣꓳ ꓔꓯ ꓬꓰ ꓡ ꓓꓴ ꓕꓲ ꓒꓳꓹ ꓟ ꓔꓯ ꓟꓳꓸ ꓗꓪ ꓐꓯ ꓠꓬ ꓥꓳ ꓟ ꓥ꓿ ꓮ ꓟꓶ ꓬꓲ ꓟꓶˍ ꓟ ꓠꓽ ꓬꓰˍ ꓟ ꓗꓪ ꓕꓱ ꓡꓱ ꓡꓱ ꓬꓰˍ ꓟ ꓗꓪ ꓠꓽ ꓠꓲ ꓚꓲ ꓛꓬ ꓔꓯ ꓟꓲ ꓟꓲ ꓠꓬꓲ ꓢꓲ ꓠꓲ ꓥꓪ ꓚꓲ ꓛꓬ ꓠꓲ ꓡꓲ ꓠꓲ ꓪꓴꓸ ꓣꓳ ꓟ ꓔꓯ ꓟꓳ ꓠꓬꓲ ꓣꓳ ꓟ ꓔꓯ ꓟꓳ ꓖꓳ ꓫꓵꓽ ꓕꓲ ꓫꓵꓽ ꓖꓳ ꓫꓵꓽ ꓫꓵꓽ ꓪꓴ ꓔꓯ ꓟꓳ ꓢꓴ ꓔꓯ ꓟꓳ ꓡꓰ ꓥ ꓮ ꓡꓲ ꓮ ꓡꓲ ꓞꓳ ꓙꓳ ꓠꓬ ꓥ ꓢꓲ ꓥ ꓡꓰ ꓫꓬꓹ ꓔꓱꓹ ꓠ ꓔꓳ ꓫꓵꓽ ꓥ ꓚꓲ ꓛꓬ ꓡꓰ ꓠꓲꓹ ꓟ ꓡꓶꓸ ꓠ ꓔꓳ ꓫꓵꓽ ꓬꓲ ꓐꓶ ꓙ ꓣꓳ ꓠꓲꓹ ꓜꓱꓽ ꓠ ꓔꓳ ꓫꓵꓽ ꓮꓸ ꓫꓵ ꓙꓳˍ ꓥ ꓢꓲ ꓥ ꓕꓲ ꓒꓳꓹ ꓗꓪ ꓖꓶ ꓦ ꓕꓲ ꓔꓲ ꓠꓽ ꓛ ꓡꓰ ꓟꓽ ꓢꓷꓸ ꓐꓯ ꓓꓴ ꓟ ꓖꓶ ꓠꓲ ꓚꓲ ꓛꓬ ꓠꓲꓹ ꓟ ꓔꓯ ꓟꓲ ꓟꓲ ꓢꓲ ꓠꓲ ꓪꓴ-ꓢ ꓟꓲꓽ ꓙꓬ ꓗꓪ ꓙ ꓣꓳ ꓠꓲꓹ ꓗꓪ ꓐꓰ ꓓꓰꓽ ꓪꓴꓽ ꓬꓲꓼ ꓡꓯ ꓐꓰ ꓪꓴꓸ ꓠꓯꓼ ꓫꓸ ꓥ꓿ So at this Christmas season, as we think about how God sent Christ to come to restore our relationship with Him and with one another, He is calling us to give first priority to that relationships with one another that He expects. ꓮ ꓟꓶ ꓕꓱ ꓕꓲ ꓙꓵꓹ ꓢꓲ ꓒꓽ ꓬꓰ-ꓢꓴ ꓟꓲ ꓠꓯ ꓗꓪ ꓡꓻˍ ꓟ ꓔꓯ ꓣꓳ ꓝꓲꓸ ꓟꓶˍ ꓟ ꓦ ꓐ ꓕꓲ ꓟ ꓥꓳ꓿ ꓘꓵꓽ-ꓢꓲ-ꓟꓽ ꓕꓱ ꓟ ꓘꓴꓽ ꓗꓪ ꓡ ꓕꓯ ꓬꓲ ꓤ ꓔꓲ ꓝꓲ ꓩꓴ ꓡ ꓟ ꓠꓬ ꓣꓳ ꓝꓴꓲ ꓟꓯꓻ ꓠꓹ ꓟ ꓐꓱ ꓶ ꓬꓲ ꓚꓰ ꓔꓶ ꓙꓱꓽ ꓟꓳꓸ ꓔ ꓟ ꓪꓴꓸ ꓟ ꓥꓳ꓿ ꓦꓵꓻ ꓡ ꓟ ꓠꓬ ꓮ ꓟꓶ ꓥꓳ꓾ ꓫꓵꓻ ꓟ ꓠꓬ ꓫꓬꓹ ꓖꓶ ꓠꓬꓲ ꓥꓳ꓿ ꓖꓳ ꓡꓱ ꓥ ꓟꓲ ꓬꓲ ꓔꓶ ꓙꓱꓽ ꓡ ꓟ ꓔꓯ ꓟꓽ ꓟꓲ ꓡꓲ ꓡꓲ ꓣꓳ ꓥ ꓟꓲ ꓓꓵꓽ ꓙꓽ ꓢꓲ ꓠꓲ ꓖꓽ ꓖꓶˍ ꓟ ꓐꓰ ꓧꓳꓹ ꓡꓯꓽ ꓘꓳ ꓡꓰ ꓝꓲˍ ꓟ ꓟꓲꓽ ꓬꓰ ꓓꓴ ꓡꓺꓳ ꓫꓵꓽ ꓥ ꓪ꓿ ꓣꓳ ꓗꓳ ꓡꓳ ꓗꓪ ꓥ ꓟꓲ ꓕꓲ ꓣꓳ ꓛꓳꓽ ꓕꓲ ꓣꓳ ꓖꓽ ꓖꓶ ꓡꓯꓽ ꓘꓳˍ ꓟ ꓐꓰ ꓧꓳꓹ ꓡꓯꓽ ꓘꓳˍ ꓟ ꓟꓲꓽ ꓬꓰ ꓟꓽ ꓓꓳ ꓡꓰ ꓟ ꓬꓰ ꓟꓽ ꓖꓴ ꓡꓰ ꓟ ꓙꓳˍ ꓠꓬ ꓡꓯꓼ ꓫꓵ ꓬꓰ ꓠꓹ ꓟ ꓕꓱ ꓕꓲ ꓦ ꓐ ꓠꓯꓸꓼ ꓗꓪ ꓪꓸ ꓜꓲ ꓓꓵꓽ ꓙꓽ ꓓꓴ ꓬꓰ ꓡꓯ꓿ So don't resign yourself to just relationships, broken relationships, and disregard them. Take steps now. Follow these steps. Move towards fixing and making stronger the relationships that God has given you. ꓗꓳ ꓡ ꓟ ꓗꓪ ꓣꓳ ꓜꓲꓽ ꓠ ꓟꓽ ꓔꓳ ꓫꓵꓽ ꓜꓲꓽ ꓟꓽ ꓛꓵ ꓠ ꓔꓳ ꓫꓵꓽ ꓕꓱ ꓡꓱ ꓗꓷ ꓠꓬꓲ ꓫꓵꓽ ꓙꓳˍ ꓐꓯ ꓖꓶ ꓠꓲ ꓕꓱ ꓕꓲ ꓦ ꓐ ꓗꓪ ꓐꓰ ꓓꓵꓽ ꓙꓽ ꓢꓲ ꓠꓲ ꓡꓯꓼ ꓫꓵ ꓫꓬꓹ ꓑꓱ ꓠ ꓔ ꓟ ꓢꓴ ꓚ ꓖꓶ ꓖꓰ ꓢꓲ ꓙ ꓣꓳ ꓠꓲꓹ ꓗꓪ ꓐꓰ ꓫꓬꓹ ꓑꓱˍ ꓟ ꓟꓲꓽ ꓟꓬꓽ ꓠꓬꓲ ꓮ ꓡꓲ ꓬꓰ ꓐ ꓡ ꓓꓴ ꓙꓳˍ ꓟꓽ ꓙꓳˍ ꓠꓬ ꓮꓽ ꓘꓶꓸ ꓙꓵꓽˍ ꓥꓳ꓿ ꓙꓳˍ ꓥꓳ ꓟꓯꓸ ꓠꓽ ꓠꓲ ꓡꓯꓼ ꓫꓵ ꓕꓱ ꓡꓰ ꓕꓲ ꓦꓲ ꓢꓴ ꓗꓳ ꓡꓳ ꓗꓪ ꓥ ꓟꓲ ꓬꓲ ꓐꓽ ꓗꓪ ꓠꓬꓲ ꓢꓴ ꓔ ꓔꓲ ꓥ ꓟꓲ ꓕꓱ ꓡꓰ ꓠꓲꓹ ꓗꓳ ꓕꓵꓼ ꓡꓯꓽ ꓘꓳ ꓐꓯˍ ꓟ ꓕꓱ ꓡꓰ ꓙ ꓡꓯꓽ ꓘꓳ ꓧꓳꓹ ꓡꓯꓽ ꓘꓳˍ ꓟ ꓟꓲꓽ ꓟꓬꓽ ꓠꓬꓲ ꓢꓯꓼ ꓕꓵꓼ ꓓꓴ ꓬꓰ ꓠꓹ ꓟ ꓕꓽ ꓟꓲ ꓡꓰ ꓝꓲ ꓡꓯ꓿ Then, as Mark Twain said, if I had more time, the message would have been shorter. ꓟꓽ-ꓘ ꓕꓴ-ꓪꓰ ꓐꓯˍ ꓟ ꓕꓳ ꓐꓳ ꓒ ꓕꓲ ꓣꓳ ꓐꓯˍ ꓕꓱ ꓐꓯˍ ꓙꓳ꓿ ꓥꓪ ꓬꓲ ꓙꓵꓹ ꓟꓬꓽ ꓠꓬꓲ ꓣꓳ ꓙꓳˍ ꓠꓬ ꓕꓲ ꓟꓶ ꓛꓲ ꓚ ꓟꓽ ꓛꓵ ꓫꓵꓽ ꓐꓯˍ ꓙꓳ꓿ ꓪꓽ ꓢꓯꓸ ꓡꓲ ꓥꓳ꓿ ꓕꓱ ꓡꓱ ꓕꓲ ꓟ ꓙꓳ꓿ ꓮꓽ ꓙꓵ ꓢꓴ ꓔꓯ ꓘꓶꓸ ꓫꓸ ꓟꓳ ꓥ꓿